ꓙꓲ-ꓢꓴ ꓧꓪ ꓧꓪ꓿ ꓠꓬꓲꓸ ꓟꓲ ꓥ ꓟꓲ ꓝꓮꓲ ꓕꓲ ꓧꓪ ꓪꓴ-ꓢ ꓐꓯ ꓘꓶ ꓗꓪ ꓐꓰ ꓙꓻ ꓡꓯꓽ ꓘꓳ ꓙꓲ ꓟꓶ ꓠꓬꓲ ꓪꓴ-ꓢ ꓔꓯ ꓫꓸ ꓟꓳ꓿ ꓮꓽ ꓟꓲ ꓕꓯ ꓣꓳ ꓠꓽ ꓗꓷ ꓔꓲ ꓟ ꓠꓬ ꓡꓯꓼ ꓪ ꓟꓶ ꓟ ꓠꓬ ꓙꓵꓽ ꓗ ꓗꓪ ꓐꓰ ꓟꓽ ꓥ꓾ ꓙꓵꓻ ꓠꓲꓹ ꓗꓪ ꓐꓰ ꓥ ꓡꓳ ꓕꓱ ꓡꓱ ꓐꓯ ꓗꓷ ꓥ꓿ ꓮ-ꓐ-ꓡ-ꓦ ꓟꓲ ꓬꓲ ꓞꓲꓼ ꓤ ꓡꓯꓹ ꓤ ꓐꓴ ꓟꓲ ꓙ ꓟꓳ ꓘꓶꓽ ꓗꓪ ꓐꓯ ꓔ ꓟ ꓡꓯꓼ ꓪ ꓟꓶ ꓟ ꓠꓬ ꓙꓵꓽ ꓗ ꓗꓪ ꓐꓰ ꓟꓽ ꓥ꓿ ꓦꓬꓼ ꓠꓬꓲ ꓖꓳ ꓟ ꓗꓪ ꓠꓬ ꓙꓵꓽ ꓗ ꓟꓲ ꓟꓽ ꓙꓳ ꓢꓰꓽ ꓥ꓿ ꓙꓵꓽ ꓗ ꓡꓰ ꓙꓵꓽ ꓔꓬ ꓟ ꓦꓬꓼ ꓠꓬꓲ ꓟꓲ ꓟꓽ ꓛꓲ ꓢꓰꓽ ꓖꓳ ꓕꓯ ꓟꓲ ꓙꓵꓻ ꓠꓲꓹ ꓗꓪ ꓐꓰ ꓡꓯꓼ ꓪ ꓟꓶ ꓟ ꓙ ꓟꓳ ꓘꓶꓽ ꓪꓴ-ꓢ ꓡꓰ ꓪ ꓔꓯ ꓖꓶ ꓗꓷꓳ꓿ ꓖꓳ ꓡꓱ ꓠꓬ ꓙꓵꓽ ꓗ ꓛꓳ ꓢꓲ ꓠꓬꓲ ꓡꓯꓼ ꓪ ꓟꓶ ꓐꓷ ꓠꓬ ꓙꓵꓻ ꓠꓲꓹ ꓠꓬ ꓬꓲ ꓖꓳꓽ ꓗꓷ ꓡꓯ ꓥ꓾ ꓙ ꓟꓳ ꓘꓶꓽ ꓟꓬꓽ ꓔꓳ ꓔꓳ ꓗꓷ ꓡꓯ ꓥ ꓕꓱ ꓡꓱ ꓐꓯ ꓔ ꓥ꓿ ꓖꓳ ꓡꓱ ꓠꓬꓲ ꓡꓯꓼ ꓪ ꓟꓶ ꓟ ꓠꓬ ꓙꓵꓻ ꓠꓲꓹ ꓐꓰ ꓗꓳꓸ ꓙꓲꓽ ꓙꓳ꓿ ꓙ ꓟꓳ ꓘꓶꓽ ꓟꓶ ꓟ ꓟꓲ ꓙꓵꓻ ꓠꓲꓹ ꓐꓰ ꓗꓳꓸ ꓙꓲꓽ ꓙꓳ ꓥ ꓥ꓿ ꓣꓳ-ꓟ 4 ꓕꓱ 16꓾ ꓮꓽ ꓟꓲ ꓕꓯ ꓣꓳ ꓵ ꓗꓷ ꓟꓽ ꓵ ꓗꓷ ꓟꓽ ꓢꓷꓸ ꓥ꓿ ꓣꓳ-ꓟ 4 ꓕꓱ 16 ꓗꓪ ꓥ ꓟꓲ ꓡꓯꓼ ꓪ ꓟꓶ ꓟ ꓙ ꓟꓳ ꓘꓶꓽ ꓠꓬ ꓣꓱꓽ ꓛꓰ ꓐꓰ ꓙꓵꓻ ꓠꓲꓹ ꓑꓶꓸ ꓓꓴ ꓥ ꓓꓴ꓿ ꓪꓴ-ꓢ ꓬꓲ ꓣꓱꓽ ꓛꓰ ꓥ ꓢꓲ ꓣꓳ ꓙꓲˍ ꓟ ꓑꓶꓸ ꓓꓴ ꓡꓯꓼ ꓪ ꓣꓳ ꓔꓯ ꓖꓶ ꓡ ꓟ ꓥꓳ꓾ ꓣꓳ ꓘꓳ ꓣꓴ ꓟꓶˍ ꓟ ꓥꓳ꓿ ꓖꓳ ꓡꓱ ꓠꓬ ꓒꓵꓽ ꓒ ꓮ-ꓐ-ꓡ-ꓦ ꓥ ꓟꓲ ꓙꓵꓻ ꓠꓲꓹ ꓚꓱꓹ ꓚ ꓢꓲ ꓠꓬꓲ ꓞꓳ ꓙꓳ ꓗꓷꓳ꓿ ꓖꓳ ꓡꓱ ꓠꓬꓲ ꓙꓵꓻ ꓠꓲꓹ ꓚꓱꓹ ꓗꓪ ꓚ ꓢꓴ ꓮꓽ ꓙꓵ ꓐꓱ ꓶ ꓡꓯꓼ ꓪ ꓟꓶˍ ꓟ ꓬꓲ ꓢꓷꓸ ꓡꓰ ꓓꓴˍ ꓟꓲ ꓥꓳ꓿ ꓮ-ꓐ-ꓡ-ꓦ ꓟꓲ ꓙꓵꓻ ꓠꓲꓹ ꓗꓪ ꓐꓰ ꓡꓯꓼ ꓪ ꓟꓶ ꓗꓷ ꓐꓷˍ ꓠꓬ ꓬꓲ ꓡꓰ ꓐꓰ ꓙꓵꓻ ꓠꓲꓹ ꓚꓱꓹ ꓗꓪ ꓚ ꓢꓴ ꓮꓽ ꓟ ꓥ ꓟꓲ ꓙ ꓟꓳ ꓔ ꓟ ꓙ ꓟꓳ ꓘꓶꓽ ꓐꓰ ꓡꓯꓼ ꓪ ꓘꓳ ꓣꓴ ꓟꓶˍ ꓥꓳ ꓕꓱ ꓡꓱ ꓐꓯ ꓫꓵꓽ ꓥꓳ ꓥ꓿ ꓖ-ꓡ-ꓕꓲ-ꓬ 3 ꓕꓱ 18 ꓗꓪ ꓡꓰ ꓐꓯˍ ꓕꓱ ꓡꓱ ꓐꓯ ꓔ ꓥ꓿ ꓡꓯꓼ ꓪ ꓟꓶˍ ꓟ ꓠꓬ ꓙꓵꓽ ꓗ ꓗꓪ ꓐꓰ ꓥ ꓕꓯ ꓠꓽ ꓙ ꓟꓳ ꓘꓶꓽ ꓗꓪ ꓐꓰ ꓟꓽ ꓥ ꓐꓰ ꓗꓷ ꓡꓰˍ ꓥꓳ꓿ ꓖꓳ ꓡꓱ ꓥ ꓟꓲ ꓪꓴ-ꓢ ꓠꓽ ꓬꓲ ꓣꓱꓽ ꓛꓰ ꓑꓶꓸ ꓓꓴ ꓙ ꓟꓳ ꓘꓶꓽ ꓗꓪ ꓐꓰ ꓮ-ꓐ-ꓡ-ꓦ ꓔꓯ ꓡꓯꓼ ꓪ ꓖꓶ ꓗꓷꓳ꓿ ꓮ-ꓐ-ꓡ-ꓦ ꓔꓯ ꓡꓯꓼ ꓪ ꓖꓶˍ ꓟ ꓙ ꓟꓳ ꓘꓶꓽ ꓖꓶˍ ꓟ ꓟꓲ ꓬꓲ ꓣꓱꓽ ꓛꓰ ꓑꓶꓸ ꓓꓴ ꓖꓶˍ ꓟ ꓥꓳ꓿ ꓣꓱꓽ ꓛꓰ ꓔꓯ ꓟ ꓠꓬ ꓙꓵꓻ ꓠꓲꓹ ꓗꓪ ꓐꓰ ꓝꓸ ꓞꓹ ꓟ ꓥ ꓥ꓿ ꓙ ꓟꓳ ꓘꓶꓽˍ ꓟꓲ ꓙꓵꓻ ꓠꓲꓹ ꓔꓯ ꓝꓸ ꓞꓹ꓾ ꓣꓱꓽ ꓛꓰˍ ꓟꓲ ꓙꓵꓻ ꓠꓲꓹ ꓔꓯ ꓝꓸ ꓞꓹ꓿ ꓖꓳ ꓡꓱ ꓟꓲ ꓙꓵꓽ ꓗ ꓔꓯ ꓟ ꓠꓬ ꓙꓵꓻ ꓠꓲꓹ ꓐꓰ ꓣꓱꓽ ꓛꓰ ꓔꓯ ꓟꓽ ꓝꓸ ꓞꓹ꓿ ꓖꓳ ꓡꓱ ꓠꓬꓲ ꓡꓯꓼ ꓪ ꓟꓶˍ ꓟ ꓠꓬ ꓙꓵꓽ ꓗ ꓗꓪ ꓐꓰ ꓠꓬ ꓟꓽ ꓥ꓿ ꓙ ꓟꓳ ꓘꓶꓽ ꓟꓶˍ ꓟ ꓟꓲ ꓙꓵꓽ ꓗ ꓗꓪ ꓐꓰ ꓟꓽ ꓥ꓿ ꓣꓱꓽ ꓛꓰ ꓟꓲ ꓙꓵꓽ ꓗ ꓗꓪ ꓐꓰ ꓟꓽ ꓥ꓿ ꓕꓱ ꓡꓱ ꓐꓯˍ ꓟ ꓥꓳ ꓥ꓿ ꓝꓮꓲ ꓕꓲ ꓟ ꓡꓳꓸ ꓠꓬꓲ ꓥ꓾ ꓖ-ꓡ-ꓕꓲ-ꓬ 2 ꓕꓱ 16 ꓗꓪ ꓕꓱ ꓡꓱ ꓐꓯ ꓔ ꓥ꓿ ꓣꓳ ꓠꓬ ꓙꓵꓽ ꓗ ꓟꓬꓱꓽ ꓬꓰˍ ꓟ ꓗꓪ ꓐꓰ ꓙꓲ ꓫꓬ ꓟ ꓚꓬꓹ ꓟꓶˍ ꓟ ꓟꓽ ꓥ ꓥ꓿ ꓬꓰ-ꓢꓴ ꓙꓲ-ꓢꓴ ꓔꓯ ꓐꓰ ꓡꓰ ꓙꓲ ꓫꓬ ꓟ ꓚꓬꓹ ꓟꓶˍ ꓟ ꓣꓳ ꓢꓷꓸˍ ꓠꓬꓲ꓾ ꓣꓳ ꓥ ꓟꓲ ꓙꓵꓽ ꓗ ꓟꓬꓱꓽ ꓬꓰˍ ꓟ ꓗꓪ ꓐꓰ ꓟꓽ ꓥ ꓥ꓿ ꓬꓰ-ꓢꓴ ꓔꓯ ꓙꓲˍ ꓟ ꓗꓪ ꓐꓰ ꓙꓲ ꓫꓬ ꓟ ꓚꓬꓹ ꓟꓶ ꓠꓹ ꓟ ꓬꓰ-ꓢꓴ ꓙꓲ-ꓢꓴ ꓔꓯ ꓙꓲ ꓗꓷ ꓥ ꓡꓳ꓿ ꓠꓬꓲꓸ ꓠꓬꓲ ꓣꓳ ꓬꓰ-ꓢꓴ ꓔꓯ ꓙꓲˍ ꓟ ꓟꓲ ꓙꓵꓽ ꓗ ꓗꓪ ꓐꓰ ꓡꓯꓼ ꓪ ꓟꓶˍ ꓟ ꓟꓽ ꓥ꓾ ꓙꓲ ꓫꓬ ꓟ ꓟꓶˍ ꓟ ꓟꓽ ꓥ ꓟ ꓑꓶꓸ ꓓꓴ꓾ ꓙꓲ ꓠꓲꓹ ꓗꓪ ꓐꓰ ꓡꓰ ꓙꓲ ꓫꓬ ꓟ ꓚꓬꓹ ꓖꓶˍ ꓟ ꓑꓶꓸ ꓓꓴ꓾ ꓟꓶ ꓓꓻ ꓟ ꓑꓶꓸ ꓓꓴ ꓬꓰ-ꓢꓴ ꓔꓯ ꓙꓲ ꓗꓷ ꓟ ꓥꓳ꓿ ꓙꓲ ꓫꓬ ꓟ ꓒꓬꓱꓼ ꓡ ꓠꓹ ꓟ ꓬꓰ-ꓢꓴ ꓔꓯ ꓙꓲ ꓗꓷ ꓟ ꓥꓳ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓮꓽ ꓟ ꓥ ꓟꓲ ꓙꓵꓽ ꓗ ꓗꓪ ꓐꓰ ꓙꓲ ꓫꓬ ꓟ ꓚꓬꓹ ꓟꓶˍ ꓟ ꓟꓽ ꓥ ꓓꓴ ꓥ꓿ ꓮꓽ ꓠꓱ ꓕꓯˍ ꓟꓲ ꓖꓳ ꓡꓱ ꓥꓳ꓾ ꓠꓬꓲꓸ ꓠꓬꓲˍ ꓟꓲ ꓖꓳ ꓡꓱ ꓥꓳ꓿ ꓙꓲ ꓫꓬ ꓟ ꓒꓬꓱꓼ ꓟ ꓠꓬ ꓒꓬꓱꓼ ꓡ ꓟ ꓥ ꓠꓬ ꓙꓲ ꓫꓬ ꓟ ꓔꓯ ꓙꓲ ꓫꓬ ꓢꓴ ꓥꓳ ꓐꓰ ꓚꓬꓹ ꓖꓶ ꓡ ꓟ ꓠꓬ ꓙꓵꓽ ꓗ ꓛꓳˍ ꓟ ꓗꓪ ꓐꓰ ꓟꓽ ꓥ꓿ ꓙꓲˍ ꓟ ꓗꓪ ꓐꓰ ꓥ꓾ ꓬꓰ-ꓢꓴ ꓔꓯ ꓙꓲˍ ꓟ ꓑꓶꓸ ꓓꓴ ꓥ ꓕꓱ ꓡꓱ ꓐꓯ ꓫꓵꓽ ꓥꓳ ꓥ꓿ 3 ꓕꓱ 10 ꓝꓲꓸ ꓗꓪ ꓡꓯ ꓡꓱ ꓐꓯˍ꓾ ꓖ-ꓡ-ꓕꓲ-ꓬ 3 ꓕꓱ 10 ꓝꓲꓸ ꓗꓪ ꓙꓵꓽ ꓗ ꓟꓬꓱꓽ ꓔꓯ ꓪꓽ ꓪꓴꓽ ꓘꓳ ꓢꓴ ꓥ ꓕ ꓑꓳꓸ ꓠꓬ ꓙꓱꓽ ꓔ ꓟ ꓠꓯꓸꓼ ꓗꓪ ꓔꓬ ꓡꓳ꓿ ꓮ ꓡꓲ ꓐꓯ ꓠꓬ ꓕꓳ ꓶ ꓗꓪ ꓙꓵꓽ ꓗ ꓕꓳ ꓶ ꓗꓪ ꓐꓳ ꓔ ꓟ ꓥ ꓕ ꓑꓳꓸ ꓔꓯ ꓮ ꓕꓯˍ ꓟꓲ ꓬꓲ ꓝꓲ ꓞꓳ ꓔꓬ ꓢꓴ ꓟꓽ ꓥ ꓟ ꓮꓽ ꓙꓵ ꓠꓬ ꓙꓱꓽ ꓔ ꓟ ꓥ ꓡꓳ ꓐꓰ ꓐꓳ ꓔ ꓡꓳ꓿ ꓙꓲ ꓫꓬ ꓟ ꓒꓬꓱꓼ ꓡ ꓠꓹ ꓟ ꓠꓬ ꓣꓳ ꓠꓬ ꓙꓵꓽ ꓗ ꓔꓯ ꓪꓽ ꓪꓴꓽ ꓘꓳ ꓢꓴ ꓟꓽ ꓥ ꓡꓳ꓿ ꓝꓮꓲ ꓠꓬ ꓙꓵꓽ ꓗ ꓠꓯꓸ ꓘꓪ ꓔꓬ ꓢꓴ ꓥ ꓕ ꓑꓳꓸ ꓠꓬ ꓮ ꓡꓲ ꓫꓵꓽ ꓥ ꓐꓯˍ꓾ ꓙꓱꓽ ꓔ ꓟ ꓥ ꓡꓳ ꓠꓴ꓿ ꓮ ꓡꓲ ꓐꓯ ꓠꓬ ꓙꓵꓽ ꓗ ꓕꓱ ꓟ ꓔꓯ ꓣꓳ ꓛꓳ ꓟꓽ ꓐꓲ ꓡꓰ ꓕꓯ ꓠꓬ ꓙꓱꓽ ꓔ ꓟ ꓙꓱꓽ ꓘꓶꓽ ꓟꓶ ꓡ ꓫꓵꓽ꓿ ꓛꓳ ꓐꓲ ꓡꓰ ꓐꓷˍ ꓠꓬ ꓙꓲ ꓫꓬ ꓟ ꓒꓬꓱꓼ ꓡ ꓓꓻ꓿ ꓖꓳ ꓡꓱ ꓟꓲ ꓕꓱ ꓗꓪ ꓐꓯ ꓕꓯ ꓬꓲ ꓜꓲ ꓛꓳ ꓔꓬ ꓢꓴ ꓟꓽ ꓥ ꓟ ꓮꓽ ꓙꓵ ꓠꓬ ꓙꓱꓽ ꓔ ꓟ ꓥ ꓡꓳ ꓕꓱ ꓡꓱ ꓐꓯ ꓫꓵꓽ꓿ ꓮ ꓟꓬ ꓘꓶꓽ ꓙꓳˍ ꓠꓬ ꓖꓳ ꓟꓬ ꓘꓶꓽ ꓬꓲ ꓜꓲ ꓛꓳ ꓠ ꓧꓹ ꓫꓵꓽ꓿ ꓮ ꓟꓲ ꓕꓯ ꓬꓲ ꓧꓶꓸ ꓤ ꓕꓲ ꓟ ꓛꓳ꓾ ꓬꓲ ꓧꓶꓸ ꓤ ꓕꓲ ꓟ ꓟꓽ ꓛꓳ ꓢꓲ ꓠꓬꓲ ꓢꓴ ꓔꓯ ꓟꓸ ꓖꓶ ꓐꓷˍ ꓠꓬ ꓪꓴ-ꓢ ꓗꓴꓷꓼ ꓗꓪ ꓠꓬ ꓣꓳ ꓓꓰˍ ꓟ ꓚꓬꓹ ꓖꓶˍ ꓥꓳ ꓐꓯˍ ꓟ ꓖꓳ ꓟ ꓠꓬ ꓬꓲ ꓧꓶꓸ ꓤ ꓔꓯ ꓟꓽ ꓛꓳ ꓥ ꓟꓲ ꓣꓳ ꓓꓰˍ ꓟ ꓒꓬꓱꓼ ꓡ ꓥ ꓐꓯˍ ꓫꓵꓽ꓿ ꓟꓽ ꓛꓳ ꓐꓷˍ ꓠꓬ ꓡꓰ ꓗꓷ ꓡꓰ ꓟꓸ ꓫꓵꓸ ꓟꓽ ꓙꓳ ꓡꓯ꓿ ꓬꓲ ꓧꓶꓸ ꓤ ꓕꓲ ꓟ ꓔꓯ ꓛꓳ ꓟꓽ ꓪ ꓥ ꓟꓲ ꓣꓳ ꓓꓰ ꓢꓴ ꓒꓬꓱꓼ ꓡ ꓥ꓾ ꓣꓳ ꓓꓰ ꓢꓴ ꓚꓬꓹ ꓖꓶˍ ꓥ꓿ ꓕꓱ ꓡꓱ ꓐꓯˍ ꓟ ꓑꓶꓸ ꓓꓴ ꓙꓵꓽ ꓗ ꓗꓪ ꓐꓰ ꓠꓬ ꓙꓲ ꓫꓬ ꓟ ꓚꓬꓹ ꓟꓶˍ ꓟ ꓟꓽ ꓙꓳ꓿ ꓡꓯꓼ ꓪ ꓟꓶˍ ꓟ ꓟꓲ ꓟꓽ ꓙꓳ꓿ ꓖꓳ ꓡꓱ ꓠꓬꓲ ꓣꓳ ꓠꓬ ꓬꓰ-ꓢꓴ ꓔꓯ ꓙꓵꓽ ꓗꓷꓳ꓿ ꓬꓰ-ꓢꓴ ꓔꓯ ꓙꓵꓻˍ ꓟ ꓗꓪ ꓐꓰˍ ꓡꓰ ꓙꓲ ꓫꓬ ꓟ ꓚꓬꓹ ꓟꓶ ꓓꓽ ꓟ ꓥꓳ꓿ ꓖꓳ ꓡꓱ ꓠꓬꓲ ꓙꓵꓽ ꓗ ꓔꓯ ꓪꓽ ꓪꓴꓽ ꓘꓳˍ ꓟ ꓦꓬꓼ ꓠꓬꓲ ꓠꓬ ꓖꓴ ꓡꓰꓳ꓿ ꓮ ꓡꓲ ꓗꓪ ꓛꓲ ꓙꓵꓽ ꓗ ꓔꓯ ꓪꓽ ꓪꓴꓽ ꓘꓳˍ ꓥ꓿ ꓬꓰ-ꓢꓴ ꓡꓯꓼ ꓐꓳ ꓔꓶꓸ ꓓꓴ ꓗꓪ ꓫꓵꓻˍ ꓟ ꓖꓳ ꓕꓲ ꓠꓬꓲ ꓗꓪ ꓛꓲ ꓠꓬ ꓙꓵꓽ ꓗ ꓠꓯꓸ ꓘꓪ ꓬꓰ-ꓢꓴ ꓦꓵꓻ ꓡ ꓟ ꓫꓵꓽ ꓠꓯꓸ ꓘꓪ ꓦꓵꓻ ꓡ꓿ ꓙꓵꓽ ꓗ ꓠꓯꓸ ꓘꓪ ꓦꓵꓻ ꓡ꓿ ꓬꓰ-ꓢꓴ ꓫꓵꓻˍ ꓟ ꓫꓵꓽ ꓠꓯꓸ ꓘꓪ ꓫꓵꓻ꓿ ꓙꓵꓽ ꓗ ꓠꓯꓸ ꓘꓪ ꓫꓵꓻ ꓫꓵꓽ꓿ ꓢꓲꓹ ꓜꓲ ꓗꓪ ꓥꓳ ꓔ ꓟ ꓠꓬ ꓙꓱꓽ ꓔ ꓟ ꓥ ꓡꓳ ꓕꓱ ꓡꓱ ꓐꓯˍ ꓫꓵꓽ꓿ ꓖꓳ ꓡꓱ ꓠꓬꓲ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓥꓳ ꓔ ꓟ ꓟꓲ ꓙꓵꓽ ꓗ ꓦꓬꓼ ꓠꓬꓲ ꓗꓪ ꓥ ꓫꓵꓽ꓿ ꓙꓵꓽ ꓗ ꓡꓰ ꓙꓲˍ ꓟ ꓦꓬꓼ ꓠꓬꓲ ꓠꓯꓸꓼ ꓗꓪ꓿ ꓖꓳ ꓡꓱ ꓟꓲ ꓢꓲ ꓒꓽ ꓬꓰ-ꓢꓴ ꓫꓵꓻ ꓗꓷ ꓕꓯ ꓙꓵꓽ ꓗ ꓡꓰ ꓙꓲˍ ꓟ ꓦꓬꓼ ꓠꓬꓲ ꓔꓯ ꓡꓳꓹ ꓬꓲ ꓝꓲ ꓟ ꓑꓶꓸ ꓓꓴ ꓢꓯꓸ ꓬꓲꓼ ꓡ ꓕꓯ ꓬꓲ ꓫꓵꓼ ꓕꓲ ꓡꓶꓸ ꓠꓯꓸꓼ ꓗꓪ ꓧꓳꓽ ꓓꓵꓽ ꓡꓰ ꓟ ꓑꓶꓸ ꓓꓴ ꓠꓬꓲꓸ ꓠꓬꓲ ꓣꓳ ꓠꓬ ꓙꓲ ꓫꓬ ꓟ ꓒꓬꓱꓼ ꓡ ꓟ ꓠꓬ ꓙꓵꓽ ꓗ ꓔꓯ ꓪꓽ ꓪꓴꓽ ꓘꓳˍ ꓟ ꓟꓽ ꓥ꓿ ꓬꓰ-ꓢꓴ ꓙꓲ-ꓢꓴ ꓔꓯ ꓙꓲˍ ꓟ ꓕꓱ ꓟ ꓗꓪ ꓐꓰ ꓥ꓿ ꓕꓱ ꓡꓱ ꓐꓯ ꓫꓵꓽ ꓥꓳ ꓥ꓿ ꓖꓳ ꓡꓱ ꓠꓬ ꓠꓬꓲꓸ ꓠꓬꓲˍ ꓟꓲ ꓙꓵꓽ ꓗ ꓔꓯ ꓪꓽ ꓪꓴꓽ ꓘꓳꓹ ꓔꓬ ꓐꓷ ꓠꓬ ꓙꓱꓽ ꓔ ꓟ ꓠꓯꓸ ꓘꓪ ꓔꓬ ꓢꓰꓽ ꓡꓳ꓿ ꓖꓳ ꓡꓱ ꓟꓲ ꓬꓰ-ꓢꓴ ꓔꓯ ꓙꓲˍ ꓟ ꓗꓪ ꓐꓰ ꓙꓲ ꓫꓬ ꓟ ꓚꓱꓹ ꓗꓪ ꓚ ꓔꓬ ꓢꓴ ꓐꓯ ꓠꓬ ꓙꓱꓽ ꓘꓶꓽ ꓗꓪ ꓐꓰ ꓩꓴ ꓗꓷ ꓟꓶ ꓡꓰꓳ꓿ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓠꓬꓲꓸ ꓠꓬꓲ ꓣꓳ ꓐꓴ ꓠꓬ ꓮꓽ ꓟ ꓥ ꓟꓲ ꓬꓰ-ꓢꓴ ꓠꓯꓸꓼ ꓗꓪ ꓔꓬ ꓢꓴ ꓠꓬ ꓙꓵꓽ ꓗ ꓔꓯ ꓪꓽ ꓪꓴꓽ ꓘꓳꓹ ꓢꓲ ꓙꓲ ꓫꓬ ꓟ ꓒꓬꓱꓼ ꓡ ꓠꓹ ꓟ꓾ ꓙꓵꓽ ꓗ ꓔꓯ ꓪꓽ ꓪꓴꓽ ꓘꓳꓹ ꓢꓲ ꓠꓬꓲ ꓡꓯꓼ ꓪ ꓟꓶ ꓠꓹ ꓟ ꓥꓳ ꓡꓳꓸ ꓔꓬ ꓢꓴ ꓟꓽ ꓥ꓿ ꓬꓰ-ꓢꓴ ꓙꓲ-ꓢꓴ ꓔꓯ ꓙꓲˍ ꓟ ꓑꓶꓸ ꓓꓴ ꓬꓰ-ꓢꓴ ꓔꓯ ꓙꓲˍ ꓟ ꓔ ꓟ ꓡꓯꓼ ꓪ ꓣꓳ ꓥ ꓟꓲ ꓑꓯꓹ ꓟꓶ ꓠꓹ ꓟ ꓥꓳ ꓡꓳꓸ ꓔꓬ ꓢꓴˍ ꓡꓰ ꓥꓳ꓿ ꓮ ꓡꓲ ꓐꓯ ꓠꓬ ꓙꓵꓽ ꓗ ꓔꓯ ꓛꓳ ꓐꓲ ꓡꓰ ꓐ ꓡ ꓢꓴ ꓠꓬ ꓬꓰ-ꓢꓴˍ ꓡꓰ ꓥ꓿ ꓠꓬꓲꓸ ꓠꓬꓲ ꓣꓳ ꓐꓴ ꓛꓳ ꓐꓲ ꓡꓰ ꓟꓽ ꓐ ꓡ ꓥ꓿ ꓖꓳ ꓡꓱ ꓠꓬꓲ ꓬꓰ-ꓢꓴ ꓔꓯ ꓪꓽ ꓪꓴꓽ ꓘꓳ ꓠ ꓗꓹ ꓥ ꓥ꓿ ꓠꓬꓲ ꓢꓳ ꓙ ꓡꓯꓽ ꓘꓳ ꓠꓲꓹ ꓫꓵˍ ꓟ ꓠꓬ ꓚꓬꓴ ꓟꓶˍ ꓟ꓾ ꓚꓬꓴ ꓟꓶˍ ꓟ ꓕꓱ ꓟ ꓠꓬ ꓙꓵꓽ ꓗ ꓗꓪ ꓐꓰ ꓟꓽ ꓥ꓿ ꓖꓳ ꓡꓱ ꓠꓬ ꓮꓸ ꓫꓵ ꓗꓪ ꓐꓰ ꓥ꓾ ꓙꓵꓻ ꓠꓲꓹ ꓗꓪ ꓐꓰ ꓥ꓿ ꓕꓱ ꓗꓪ ꓐꓯ ꓕꓯ ꓠꓬ ꓚꓬꓴ ꓟꓶˍ ꓟ ꓠꓬ ꓙꓵꓽ ꓗ ꓗꓪ ꓐꓰ ꓟꓽ ꓥ꓾ ꓙꓵꓻ ꓠꓲꓹ ꓗꓪ ꓐꓰ ꓥ ꓡꓳ꓿ ꓘꓶꓽ ꓫꓵꓽ ꓡꓵ ꓙꓵꓽ ꓗ ꓟꓽ ꓙꓳ ꓦꓬꓼ ꓠꓬꓲ ꓗꓪ ꓐꓰ ꓙꓵꓽ ꓗ ꓙꓳˍ ꓟ ꓦꓬꓼ ꓠꓬꓲ ꓗꓪ ꓐꓰ ꓙꓵꓽ ꓗ ꓡꓳꓹ ꓬꓰˍ ꓟ ꓦꓬꓼ ꓠꓬꓲ ꓗꓪ ꓚꓴꓸ ꓔ ꓑꓳꓸ ꓐꓯ ꓥ ꓟꓲ ꓚꓬꓴ ꓟꓶ ꓢꓴ ꓥ ꓔ ꓑꓳꓸ ꓠꓬ ꓙꓵꓻ ꓠꓲꓹ ꓕꓯ ꓟ ꓐꓰ ꓝꓸ ꓞꓹ ꓫꓬꓼ ꓡꓰ ꓥ ꓥ꓿ ꓖ-ꓡ-ꓕꓲ-ꓬ 3 ꓕꓱ 6 ꓝꓲꓸ ꓥ꓿ ꓕꓱ ꓡꓱ ꓐꓯ ꓔ ꓥ꓿ ꓕꓳ ꓶ ꓗꓪ ꓮ-ꓐ-ꓡ-ꓦ ꓠꓬ ꓪꓴ-ꓢ ꓔꓯ ꓙꓲˍ ꓠꓬꓲ ꓬꓲ ꓔꓯ ꓙꓲ ꓫꓬ ꓟ ꓚꓬꓹ ꓖꓶ ꓗꓷꓳ꓿ ꓙꓲ ꓫꓬ ꓟ ꓚꓬꓹ ꓖꓶˍ ꓟ ꓠꓬ ꓮꓸ ꓫꓵ ꓑꓶꓸ ꓓꓴ ꓥ ꓐꓯˍ꓾ ꓙꓵꓻ ꓠꓲꓹ ꓑꓶꓸ ꓓꓴ ꓥ꓿ ꓪꓴ-ꓢ ꓔꓯ ꓙꓲˍ ꓙꓳ꓿ ꓮ ꓕꓯ ꓮꓸ ꓫꓵ ꓚꓬꓹ ꓖꓶ ꓗꓷꓳ ꓐꓯˍ꓾ ꓙꓲꓻ ꓫꓬꓻ ꓟ ꓚꓬꓹ ꓖꓶ ꓗꓷꓳ꓿ ꓮꓽ ꓟ ꓔꓯ ꓐꓯ ꓔꓯ ꓮ-ꓐ-ꓡ-ꓦ ꓔꓯ ꓐꓯ ꓔꓬ ꓫꓵ꓿ ꓙꓲꓽ ꓗ ꓟꓽ ꓙꓳ ꓟ ꓦꓬꓼ ꓠꓬꓲ ꓙꓲꓽ ꓗ ꓡꓰ ꓟꓽ ꓙꓲꓽ ꓔꓬ ꓟ ꓦꓬꓼ ꓠꓬꓲ ꓗꓪ ꓮ-ꓐ-ꓡ-ꓦ ꓠꓬꓲ ꓪꓴ-ꓢ ꓔꓯ ꓙꓲꓽˍ ꓣꓳ꓿ ꓙꓲꓽˍ ꓥ ꓐꓯˍ ꓟ ꓕꓱ ꓕꓲ ꓘꓶꓽ ꓠꓬ ꓛꓳ ꓫꓵꓽ ꓔꓯ ꓐꓯ ꓫꓵꓽ ꓥ ꓥ꓿ ꓠ ꓠꓹ ꓠ ꓡꓳꓹ ꓢꓲ ꓠꓬ ꓮ ꓡꓲ ꓐꓯ ꓠꓬ ꓮ ꓡꓲ ꓛꓳ ꓬꓰˍ ꓫꓵꓽ꓿ ꓟꓽ ꓛꓳ ꓬꓰˍ ꓕꓯ ꓙꓲ ꓠꓲꓹ ꓟꓽ ꓥ꓿ ꓙꓲꓽˍ ꓡꓳ ꓐꓯ ꓕꓯ ꓛꓳ ꓬꓰˍ ꓡꓳ ꓐꓯ ꓫꓵꓽ꓿ ꓛꓳˍ ꓡꓳ꓿ ꓕꓱ ꓕꓲ ꓘꓶꓽ ꓟ ꓥ ꓥ꓿ ꓢ-ꓓꓯ ꓪꓴ-ꓢ ꓔꓯ ꓙꓲ ꓟꓽ ꓙꓲ꓿ ꓞꓳ ꓤ ꓕꓯꓽ ꓢꓲ ꓙꓲ ꓗꓴˍ ꓙꓳ꓿ ꓬꓰ-ꓢꓴ ꓔꓯ ꓧꓶ ꓙꓲˍ ꓥ꓾ ꓬꓰ-ꓢꓴ ꓠꓬ ꓪꓴ-ꓢ ꓤ ꓔꓲ ꓥꓳ ꓐꓯˍ ꓟ ꓙꓲˍ ꓫꓵꓽ꓿ ꓖꓳ ꓡꓱ ꓟꓲ ꓚꓲꓸ ꓟꓶˍ ꓟꓽ ꓚꓲꓸ ꓟꓶ꓾ ꓙꓲ ꓫꓬꓹ ꓟꓽ ꓒꓬꓱꓼ ꓡ꓾ ꓟꓽ ꓒꓬꓱꓼ ꓡ꓾ ꓡꓯꓼ ꓪ ꓟꓶ ꓢꓴ ꓒꓬꓱꓼ ꓡ꓾ ꓟꓽ ꓒꓬꓱꓼ ꓡ꓿ ꓮꓸ ꓫꓵ ꓑꓶꓸ ꓓꓴ ꓥ꓾ ꓟꓽ ꓛꓳ꓿ ꓙꓲˍ ꓟ ꓔꓯ ꓟꓽ ꓛꓳ ꓫꓵꓽ꓿ ꓠꓬꓲꓸ ꓠꓬꓲ ꓮ-ꓐ-ꓡ-ꓦ ꓔꓯ ꓠꓬ ꓙꓲ ꓫꓬꓹ ꓟ ꓚꓬꓹ ꓖꓶ ꓗꓷ ꓟ ꓠꓬ ꓛꓳˍ ꓟ ꓑꓶꓸ ꓓꓴ ꓥ ꓫꓵꓽ꓿ ꓪꓴ-ꓢ ꓐꓯˍ ꓟ ꓔꓯ ꓙꓲ꓾ ꓙꓲ ꓢꓲ ꓠꓬꓲ ꓛꓳ꓿ ꓕꓱ ꓡꓱ ꓬꓰˍ ꓟ ꓑꓶꓸ ꓓꓴ ꓙꓲ ꓫꓬꓹ ꓟ ꓚꓬꓹ ꓖꓶ ꓗꓷꓳ ꓕꓱ ꓡꓱ ꓐꓯ ꓫꓵꓽ ꓥꓳ꓿ ꓠꓬꓲꓸ ꓠꓬꓲ ꓣꓳ ꓐꓴˍ ꓟꓲ ꓖꓳ ꓟ ꓐꓰ ꓕꓲ ꓡꓰˍ ꓥꓳ ꓥ꓿ 7 ꓝꓲꓸ ꓥ꓾ ꓖ-ꓡ-ꓕꓲ-ꓬ 3 ꓕꓱ 7 ꓝꓲꓸ꓿ ꓖꓳ ꓡꓱ ꓠꓬꓲ ꓙꓲ ꓠꓲꓹ ꓙꓳ ꓢꓴ ꓠꓬ ꓮ-ꓐ-ꓡ-ꓦ ꓬꓲ ꓞꓲꓼ ꓤ ꓡꓯꓹ ꓤ ꓥ ꓟ ꓠꓴ ꓪꓽ ꓢꓷꓸ ꓠ ꓗꓹ ꓡꓳ꓿ ꓖꓳ ꓡꓱ ꓠꓬꓲ ꓮ-ꓐ-ꓡ-ꓦ ꓞꓲꓼ ꓤ ꓡꓯꓹ ꓤ ꓥ꓿ ꓕꓳ ꓶ ꓗꓪ ꓥ ꓞꓲꓼ ꓤ ꓡꓯꓹ ꓤ ꓣꓳ ꓥꓳꓽ ꓗꓪ ꓞꓲꓼ ꓤ ꓡꓯꓹ ꓤ ꓐꓯˍ ꓟ ꓕꓱ ꓕꓲ ꓘꓶꓽ ꓠꓬ ꓬꓲ ꓤ ꓐꓱ ꓫꓵꓽ ꓥ ꓥ꓾ ꓬꓲ ꓤ꓿ ꓮꓽ ꓟ ꓬꓲ ꓤ ꓐꓱ ꓫꓵꓽ ꓥ꓾ ꓮ-ꓐ-ꓡ-ꓦ ꓬꓲ ꓤ ꓥ ꓙꓳ꓿ ꓮ ꓡꓲ ꓕꓲ ꓧꓳꓽ ꓟ ꓥ꓾ ꓙꓲ ꓠꓲꓹ ꓙꓳ ꓢꓴ꓾ ꓙꓲ ꓠꓲꓹ ꓙꓳ ꓢꓴ ꓠꓬ ꓮ-ꓐ-ꓡ-ꓦ ꓞꓲꓼ ꓤ ꓡꓯꓹ ꓤ ꓥ꓿ ꓖꓳ ꓡꓱ ꓠꓬ ꓬꓲ-ꓢꓷ-ꓡꓰ ꓥ ꓢꓲ ꓠꓬꓲ ꓙꓲ ꓠꓲꓹ ꓟꓽ ꓙꓳ ꓠꓬ ꓮ-ꓐ-ꓡ-ꓦ ꓞꓲꓼ ꓤ ꓡꓯꓹ ꓤ ꓥ ꓟꓽ ꓥ꓿ ꓙꓲ ꓠꓲꓹ ꓙꓳ ꓡꓳ ꓐꓯ ꓕꓯ ꓛꓳˍ ꓟꓲ ꓛꓳ ꓠ ꓗꓹ ꓫꓵꓽ꓿ ꓙꓲ ꓕꓲ ꓗ ꓟꓽ ꓥ꓾ ꓙꓲˍ ꓟ ꓔꓯ ꓛꓳ ꓠ ꓗꓹ ꓫꓵꓽ꓿ ꓖꓳ ꓡꓱ ꓠꓬ ꓣꓳ ꓙꓲˍ ꓟ ꓡꓰ ꓐꓰ ꓛꓳ ꓬꓰˍ ꓐꓷˍ ꓠꓬ ꓮ-ꓐ-ꓡ-ꓦ ꓬꓲ ꓤ ꓥꓳ꓾ ꓞꓲꓼ ꓤ ꓡꓯꓹ ꓤ ꓥꓳ ꓕꓱ ꓡꓱ ꓐꓯ ꓫꓵꓽ ꓥ꓿ ꓐꓶꓽ ꓞꓳˍ ꓟꓲ ꓕꓱ ꓡꓱ ꓥꓳ꓾ ꓬꓲ-ꓢꓷ-ꓡꓰ ꓡ ꓞꓳˍ ꓟꓲ ꓕꓱ ꓡꓱ ꓥꓳ꓿ ꓬꓲ-ꓢꓷ-ꓡꓰ ꓡ ꓞꓳ ꓚꓵ ꓠꓬ ꓮ-ꓐ-ꓡ-ꓦ ꓬꓲ ꓞꓲꓼ ꓤ ꓡꓯꓹ ꓤ ꓥꓳ ꓐꓯ ꓠꓬ ꓙꓲ ꓠꓲꓹ ꓞꓲꓼ ꓤ ꓡꓯꓹ ꓤ ꓬꓰ ꓠ ꓗꓹ ꓫꓵꓽ꓿ ꓙꓲ ꓠꓲꓹ ꓙꓳ ꓠ ꓗꓹ ꓫꓵꓽ꓿ ꓙꓳˍ ꓟ ꓡꓰ ꓐꓰ ꓛꓳ ꓬꓰ ꓠ ꓗꓹ ꓫꓵꓽ꓿ ꓖꓳ ꓕꓯ ꓢꓲ ꓠꓬ ꓮ-ꓐ-ꓡ-ꓦ ꓞꓲꓼ ꓤ ꓡꓯꓹ ꓤ ꓕꓱ ꓡꓱ ꓐꓯ ꓫꓵꓽ ꓥꓳ꓿ ꓠꓬꓲꓸ ꓠꓬꓲ ꓣꓳ ꓐꓶꓽ ꓞꓳ ꓥ ꓟꓲ ꓬꓰ-ꓢꓴ ꓔꓯ ꓙꓲ ꓗꓷ ꓕꓯ ꓮ-ꓐ-ꓡ-ꓦ ꓛꓳˍ ꓟ ꓡꓰ ꓐꓰ ꓙꓲˍ ꓟ ꓔꓯ ꓣꓳ ꓛꓳˍ ꓐꓷˍ ꓠꓬ ꓣꓳˍ ꓟꓲ ꓮ-ꓐ-ꓡ-ꓦ ꓞꓲꓼ ꓤ ꓡꓯꓹ ꓤ ꓥ꓿ ꓙꓲ ꓠꓲꓹ ꓐꓹ ꓐ ꓐꓱ ꓫꓵꓽ ꓥ ꓥ꓿ ꓮ-ꓐ-ꓡ-ꓦ ꓔꓯ ꓠꓬ ꓙꓲ ꓠꓲꓹ ꓬꓲ ꓐꓹ ꓐ꓿ ꓖꓳ ꓡꓱ ꓠꓬꓲ ꓬꓲˍ ꓡꓰ ꓐꓰ ꓙꓲ ꓠꓲꓹ ꓙꓳ ꓢꓴ ꓮꓽ ꓟ ꓥ ꓟꓲ ꓬꓲ ꓤ ꓠꓱ ꓬꓲ ꓤ ꓕꓱ ꓡꓱ ꓚꓬꓹ ꓔ ꓟ ꓥꓳ ꓥ꓿ 8 ꓝꓲꓸ ꓗꓪ ꓡꓰ ꓐꓯ ꓖ-ꓡ-ꓕꓲ-ꓬ 3 ꓕꓱ 8 ꓝꓲꓸ ꓗꓪ ꓪꓴ-ꓢ ꓡꓰ ꓐꓶꓽ ꓞꓳ ꓔꓯ ꓙꓵꓻ ꓠꓲꓹ ꓗꓪ ꓐꓰ ꓙꓲ-ꓫꓬ ꓟ ꓚꓬꓹ ꓖꓶˍ ꓥꓳ꓿ ꓐꓯˍ ꓟ ꓶꓼ ꓓꓳ ꓫꓱꓹ ꓓꓳ ꓕꓱ ꓟ ꓠꓬ ꓧꓶꓸ ꓕꓯ ꓡꓰ ꓢꓲꓽ ꓫꓬ ꓕꓳ ꓗꓪ ꓐꓰ ꓮ-ꓐ-ꓦ ꓔꓯ ꓢꓲ ꓡꓰ ꓝꓲ ꓢꓲ ꓞꓳ ꓫꓵꓽ ꓮꓽ ꓙꓵ ꓠꓬ ꓠꓴ ꓗꓪ ꓐꓰ ꓶꓼ ꓞꓳ ꓫꓱꓹ ꓞꓳ ꓥꓳ ꓐꓰ ꓐꓯ ꓗꓷꓳ꓿ ꓮ-ꓐ-ꓡ-ꓦ ꓔꓯ ꓢꓷꓸ ꓝꓲ ꓙꓳ ꓥ꓿ ꓞꓳ ꓫꓵꓽ ꓮꓽ ꓙꓵ ꓮ ꓡꓲ ꓥ ꓐꓯˍ ꓶꓼ ꓙꓳ ꓫꓱꓹ ꓙꓳˍ ꓙꓳ ꓥ꓿ ꓮ-ꓐ-ꓡ-ꓦ ꓗꓪ ꓐꓰ ꓞꓳ ꓫꓵꓽ ꓮꓽ ꓙꓵ ꓶꓼ ꓙꓳ ꓫꓱꓹ ꓙꓳˍ ꓡꓳ꓿ ꓖꓳ ꓡꓱ ꓠꓬ ꓟꓽ ꓶꓼ ꓙꓳˍ ꓟ ꓞꓳ ꓫꓵꓽ ꓙꓳˍ ꓟꓽ ꓙꓳ ꓥ ꓔ ꓑꓳꓸ ꓞꓳ ꓫꓵꓽ ꓥ ꓔ ꓑꓳꓸ ꓠꓬ ꓶꓼ ꓙꓳ ꓫꓱꓹ ꓙꓳˍ ꓙꓳ꓿ ꓔꓯ ꓟ ꓧꓶꓸ ꓕꓯ ꓡꓰ ꓮ-ꓐ-ꓡ-ꓦ ꓔꓯ ꓪꓴ-ꓢ ꓡꓰ ꓐꓯ ꓔ ꓙꓳ꓿ ꓖꓳ ꓡꓱ ꓠꓬ ꓮ ꓡꓲ ꓐꓰ ꓶꓼ ꓙꓳ ꓫꓱꓹ ꓙꓳ ꓫꓵꓽ ꓥ꓿ ꓞꓳ ꓫꓵꓽ ꓮꓽ ꓙꓵ ꓶꓼ ꓙꓳ ꓫꓱꓹ ꓙꓳˍ ꓟ ꓶꓼ ꓓꓳ ꓥ ꓐꓯ ꓫꓵꓽ ꓥ꓿ ꓕꓱ ꓟ ꓠꓬ ꓶꓼ ꓓꓳ ꓐꓶꓽ ꓞꓳˍ ꓟꓲ ꓙꓵꓻ ꓠꓲꓹ ꓗꓪ ꓐꓰ ꓮꓸ ꓫꓵ ꓚꓬꓹ ꓟꓶˍ ꓥ꓾ ꓙꓲ-ꓫꓬ ꓟ ꓚꓬꓹ ꓟꓶˍ ꓥ ꓔꓱ ꓫꓵꓽ ꓥ꓿ ꓐꓶꓽ ꓞꓳˍ ꓟꓲ ꓙꓵꓻ ꓠꓲꓹ ꓗꓪ ꓐꓰ ꓙꓲ-ꓫꓬ ꓟ ꓚꓬꓹ ꓟꓶˍ ꓡꓳ ꓥ꓿ ꓕꓱ ꓟ ꓠꓬ ꓶꓼ ꓓꓳ ꓫꓱꓹ ꓓꓳ ꓐꓯˍ ꓫꓵꓽ ꓥ꓿ ꓶꓼ ꓓꓳ ꓫꓱꓹ ꓓꓳ ꓙꓲˍ ꓟ ꓓꓳ꓾ ꓶꓼ ꓓꓳ ꓫꓱꓹ ꓓꓳ ꓐꓯˍ ꓟ ꓠꓬ ꓙꓲˍ ꓟ ꓓꓳ꓿ ꓮꓸ ꓫꓵ ꓓꓳ ꓥ ꓐꓯˍ ꓕꓯ ꓞꓳ ꓫꓵꓽ ꓥ ꓔ ꓑꓳꓸ ꓶꓼ ꓙꓳ ꓫꓱꓹ ꓙꓳˍ ꓥ ꓐꓯ ꓕꓱ ꓟ ꓠꓬ ꓙꓲˍ ꓟ ꓓꓳ꓿ ꓮ ꓕꓯ ꓞꓳ ꓫꓵꓽ ꓥ ꓔ ꓑꓳꓸ ꓠꓯꓸꓼ ꓗꓪ ꓐꓶꓽ ꓞꓳˍ ꓟꓲ ꓙꓳˍ ꓫꓵꓽ꓿ ꓮ ꓡꓲ ꓐꓰ ꓶꓼ ꓙꓳ ꓫꓱꓹ ꓙꓳˍ ꓥ꓿ ꓙꓵꓻ ꓠꓲꓹ꓾ ꓙꓵꓻ ꓠꓲꓹ ꓗꓪ ꓐꓰ ꓶꓼ ꓙꓳ ꓫꓱꓹ ꓙꓳˍ ꓥ꓿ ꓮ-ꓐ-ꓡ-ꓦ ꓙꓲˍ ꓟ ꓡꓰ ꓐꓰ ꓙꓲ-ꓢꓴ ꓠꓬ ꓶꓼ ꓙꓳ ꓫꓱꓹ ꓙꓳˍ ꓥꓳ ꓐꓯˍ ꓟ ꓧꓶꓸ ꓕꓯ ꓡꓰ ꓮ-ꓐ-ꓡ-ꓦ ꓔꓯ ꓐꓯ ꓔ ꓖꓶˍ ꓥ ꓓꓴ ꓥ꓿ ꓞꓳ ꓫꓵꓽ ꓥ ꓔ ꓑꓳꓸ ꓮ-ꓐ-ꓡ-ꓦ ꓠꓴ ꓗꓪ ꓐꓰ ꓶꓼ ꓙꓳ ꓫꓱꓹ ꓙꓳˍ ꓥꓳ꓿ ꓖꓳ ꓡꓱ ꓠꓬ ꓶꓼ ꓙꓳ ꓫꓱꓹ ꓙꓳˍ ꓟ ꓕꓱ ꓟ ꓠꓬ ꓙꓲ-ꓢꓴ ꓥ ꓔ ꓑꓳꓸ ꓶꓼ ꓙꓳ ꓫꓱꓹ ꓙꓳˍ ꓥ ꓕꓱ ꓡꓱ ꓐꓯ ꓫꓵꓽ ꓥ ꓥ꓿ ꓮ ꓕꓯ ꓙꓲ-ꓢꓴ ꓠꓬ ꓛꓳˍ ꓟꓲ ꓛꓳ ꓠ ꓗꓹ ꓫꓵꓽ꓿ ꓙꓲˍ ꓟ ꓔꓯ ꓛꓳˍ ꓟ ꓑꓶꓸ ꓓꓴ ꓶꓼ ꓙꓳ ꓫꓱꓹ ꓙꓳˍ ꓮ-ꓐ-ꓡ-ꓦˍ ꓟꓲ ꓬꓲ ꓖꓳ ꓡꓱ ꓶꓼ ꓙꓳ ꓫꓱꓹ ꓙꓳ ꓗꓷꓳ꓿ 9 ꓝꓲꓸ ꓗꓪ ꓡꓯꓸ ꓡꓰ ꓐꓯˍ ꓕꓱ ꓟ ꓖꓶ ꓖ-ꓡ-ꓕꓲ-ꓬ 3 ꓕꓱ 9 ꓝꓲꓸ ꓥ꓿ ꓮ ꓡꓲ ꓕꓲ ꓐꓴ ꓟ ꓶꓼ ꓙꓳ ꓫꓱꓹ ꓙꓳˍ꓾ ꓙꓵꓻ ꓠꓲꓹ ꓙꓳ ꓢꓴ ꓐꓴ ꓶꓼ ꓙꓳ ꓫꓱꓹ ꓙꓳˍ ꓠꓴ꓿ ꓮ-ꓐ-ꓡ-ꓦ ꓶꓼ ꓙꓳ ꓫꓱꓹ ꓙꓳˍ ꓟ ꓡꓰ ꓐꓰ ꓙꓵꓻ ꓠꓲꓹ ꓙꓳ ꓢꓴˍ ꓟꓲ ꓶꓼ ꓙꓳ ꓫꓱꓹ ꓙꓳˍ ꓥꓳ꓿ ꓞꓳ ꓫꓵꓽ ꓟꓽ ꓐꓱ ꓥ꓿ ꓮꓸ ꓫꓵ ꓞꓳ ꓫꓵꓽ ꓥ ꓟꓲ ꓙꓵꓻ ꓠꓲꓹ ꓙꓳ ꓐꓷˍ ꓠꓬ ꓶꓼ ꓙꓳ ꓫꓱꓹ ꓙꓳˍ ꓥꓳ꓿ ꓮ ꓕꓯ ꓙꓵꓻ ꓠꓲꓹ ꓠꓬ ꓙꓵꓻ ꓕꓲ ꓖꓼ ꓟꓽ ꓥ ꓥ꓿ ꓙꓲˍ ꓟ ꓔꓯ ꓛꓳˍ ꓟ ꓔꓯ ꓐꓯˍ ꓥ ꓥ꓿ ꓙꓲ ꓗꓷ ꓠꓬ ꓮꓸ ꓫꓵˍ ꓟꓲ ꓬꓰ ꓟꓽ ꓛꓵ ꓐꓯˍ ꓕꓯ ꓠꓬ ꓶꓼ ꓓꓳ ꓫꓱꓹ ꓓꓳ ꓟꓽ ꓥ ꓥ꓿ ꓙꓲˍ ꓟ ꓔꓯ ꓛꓳ ꓠ ꓗꓹ ꓫꓵ꓿ ꓙꓲˍ ꓟ ꓠꓯꓸꓼ ꓗꓪ ꓣꓳ ꓢꓯꓸ ꓔꓬ ꓠ ꓗꓹ ꓫꓵ꓾ ꓛꓳ ꓫꓱꓽ ꓠ ꓗꓹ ꓫꓵ꓿ ꓖꓳ ꓕꓯ ꓢꓲ ꓠꓬꓲ ꓶꓼ ꓙꓳˍ ꓫꓵ꓿ ꓟꓴ ꓖꓶ ꓓꓴ ꓔꓴ ꓕꓲ ꓕꓱ ꓢ ꓝꓲꓸ ꓗꓪ ꓡꓰ ꓐꓯ ꓔ꓿ ꓮ ꓡꓲ ꓫꓵꓽ ꓡ ꓞꓳ ꓶꓼ ꓙꓳˍ ꓥ ꓐꓯ ꓔ꓿ ꓪꓴ-ꓢ ꓐꓯ ꓘꓶ ꓟꓴ ꓖꓶ ꓓꓴ ꓗꓪ ꓥ꓿ ꓟꓴ ꓖꓶ ꓓꓴ ꓕꓲ ꓕꓱ ꓢ ꓝꓲꓸ ꓗꓪ ꓠꓬ ꓱ' ꓢꓴ ꓠ ꓠꓹ ꓢꓴ ꓒꓵꓽ ꓛꓳ ꓢꓴ ꓶꓼ ꓙꓳˍ ꓡꓳ ꓕꓱ ꓡꓱ ꓐꓯˍ ꓥ꓿ ꓱ' ꓔꓲ ꓖꓼ ꓶꓼ ꓙꓳ ꓫꓵꓽ ꓖꓶ ꓟꓽ ꓥ꓾ ꓠ ꓠꓹ ꓔꓲ ꓖꓼ ꓶꓼ ꓙꓳ ꓫꓵꓽ ꓖꓶ ꓟꓽ ꓥ꓿ ꓱ' ꓠꓬꓲ ꓠ ꓠꓹ ꓠꓬꓲ ꓢꓲ ꓠꓬ ꓡꓰ ꓠ ꓗꓹ ꓒꓵꓽ ꓛꓳ ꓠ ꓗꓹ ꓫꓵꓽ꓿ ꓙꓲ ꓠꓲꓹ ꓐꓯˍ ꓟ ꓕꓱ ꓟ ꓔꓯ ꓐꓯˍ ꓫꓵꓽ꓿ ꓣꓳ ꓱ' ꓗꓷꓳ꓾ ꓣꓳ ꓠ ꓠꓹ ꓗꓷꓳ꓾ ꓣꓳ ꓙꓲ ꓗꓷꓳ ꓔꓯ ꓛꓳ꓿ ꓣꓳ ꓙꓲˍ ꓟ ꓡꓰ ꓐꓰ ꓣꓳ ꓛꓳ꓿ ꓖꓳ ꓡꓱ ꓬꓰˍ ꓟ ꓠꓬ ꓶꓼ ꓙꓳˍ ꓥꓳ ꓓꓳ꓿ ꓮ-ꓐ-ꓡ-ꓦ ꓟꓲ ꓬꓲ ꓖꓳ ꓡꓱ ꓶꓼ ꓙꓳ ꓗꓷꓳ꓿ ꓐꓶꓽ ꓞꓳ ꓥ ꓟꓲ ꓬꓲ ꓖꓳ ꓡꓱ ꓶꓼ ꓙꓳˍ ꓥꓳ꓿ ꓠꓬꓲꓸ ꓠꓬꓲ ꓣꓳ ꓐꓴˍ ꓟꓲ ꓬꓲ ꓖꓳ ꓡꓱ ꓥꓳ꓿ ꓮ-ꓐ-ꓡ-ꓦ ꓗꓸ ꓠꓯꓸ ꓘꓶꓽ ꓫꓵꓽ ꓡꓱ ꓗꓪ ꓐꓯ ꓛꓳ ꓥ꓾ ꓙꓵꓽ ꓗ ꓦꓬꓼ ꓠꓬꓲ ꓗꓪ ꓐꓯ ꓛꓳ ꓥ꓿ ꓦ-ꓐ-ꓗꓷ ꓠꓬꓲꓽ ꓕꓱ ꓡꓲ ꓝꓲꓸ ꓗꓪ ꓡꓰ ꓐꓯˍ꓿ ꓦ-ꓐ-ꓗꓷ ꓠꓬꓲꓽ ꓕꓱ ꓡꓲ ꓝꓲꓸ ꓗꓪ ꓙꓲ ꓫꓬꓹ ꓢꓴ ꓠꓬ ꓡꓰ ꓥ ꓐꓯˍ꓿ ꓙꓲ ꓠꓲꓹ ꓗꓪ ꓐꓰ ꓢꓯꓸ ꓔꓬ ꓥꓳ ꓙꓳ꓿ ꓙꓲ ꓫꓬꓹ ꓢꓴ ꓠꓬ ꓙꓲ ꓠꓲꓹ꓿ ꓪꓴꓸ ꓡꓰ ꓟꓲ ꓙꓲ ꓠꓲꓹ ꓗꓪ ꓐꓰ ꓢꓯꓸ ꓔꓬ ꓥꓳ ꓐꓯˍ ꓕꓯ ꓮꓽ ꓟ ꓔꓯ ꓙꓵꓹ ꓫꓵꓽ ꓥ꓿ ꓪꓴ-ꓢ ꓔꓯ ꓙꓵꓽˍ ꓥ ꓥ꓾ ꓪꓴ-ꓢ ꓔꓯ꓿ ꓘꓶꓽ ꓫꓵꓽ ꓡꓱ ꓗꓪ ꓐꓯˍ ꓠꓬ ꓪꓴ-ꓢ ꓔꓯ ꓙꓵꓽˍ ꓟ ꓕꓱ ꓟ ꓔꓯ ꓐꓯ ꓫꓵꓽ ꓥ ꓥ꓿ ꓙꓲ ꓠꓲꓹ ꓗꓪ ꓐꓰ ꓢꓯꓸ ꓔꓬ ꓐꓯˍ ꓕꓯ ꓪꓴ-ꓢ ꓔꓯ ꓙꓵꓽˍ ꓟ ꓙꓲ ꓠꓲꓹ꓾ ꓪꓴ-ꓢ ꓐꓯ ꓘꓶꓽ ꓗꓪ ꓐꓯ ꓔ ꓟ ꓡꓰ ꓐꓰ ꓙꓲ ꓢꓲ ꓠꓬꓲ꓾ ꓪꓴ-ꓢ ꓐꓯˍ ꓟ ꓔꓯ ꓠ ꓡꓳꓸ ꓒꓵꓽ ꓛꓳ ꓢꓲ ꓠꓬꓲ ꓛꓳ ꓫꓱꓽ ꓢꓴ ꓖꓳ ꓟ ꓠꓬ ꓢꓯꓸ ꓔꓬ ꓟꓶˍ ꓥꓳ ꓣꓳ꓿ ꓪꓴ-ꓢ ꓐꓯˍ ꓟ ꓔꓱꓹ ꓕꓲ ꓘꓶꓽ ꓥ꓾ ꓚꓲ ꓥꓳꓽ ꓗꓪ ꓮꓯ-ꓡꓳ-ꓦꓲ ꓕꓱ ꓡꓱ ꓐꓯˍ ꓥ꓿ ꓮ ꓕꓯ ꓲ ꓐꓯˍ ꓟ ꓔꓱꓹ ꓕꓲ ꓘꓶꓽ ꓠꓬ ꓬꓲ ꓜꓴ ꓟꓬꓱ ꓥ ꓥ꓾ ꓜꓴ ꓟꓬꓱ꓿ ꓜꓴ ꓟꓬꓱ ꓐꓯˍ ꓕꓯ ꓐꓹ ꓐ ꓮ ꓐꓲ ꓢꓲꓽ ꓫꓬ ꓟ ꓦ ꓥ꓿ ꓮꓯꓳ ꓐꓯˍ ꓟ ꓠꓬ ꓪꓴ-ꓢ ꓥ ꓥ꓿ ꓲ ꓐꓯˍ ꓕꓯ ꓠꓬ ꓬꓲ ꓜꓴ꓾ ꓕꓲ ꓜꓴ꓾ ꓕꓲ ꓜꓴ ꓐꓯˍ ꓕꓯ ꓢ ꓣꓳ ꓕꓲ ꓗꓳꓹ ꓓꓵ ꓟ ꓕꓲ ꓜꓴ ꓥ ꓥ꓿ ꓐꓹ ꓐ ꓮ ꓐꓲ ꓢꓲꓽ ꓫꓬ ꓟ ꓦ꓿ ꓕꓱ ꓟ ꓔꓯ ꓕꓲ ꓟꓬꓼ ꓗꓪ ꓚꓲ ꓘꓴ ꓕꓯ ꓮꓯ-ꓡꓳ-ꓦꓲ ꓐꓯˍ ꓫꓵ꓿ ꓐꓹ ꓐ ꓔꓯ ꓡꓰ ꓘꓴˍ ꓥꓳ ꓐꓯˍ ꓠꓬ ꓬꓲ ꓧꓳꓽ ꓧꓪꓽ ꓘꓴ ꓔꓬ ꓥ꓿ ꓮ ꓐꓲ ꓔꓯ ꓡꓰ ꓘꓴˍ ꓥꓳ ꓐꓯˍ ꓠꓬ ꓟꓲ-ꓢ-ꓬ꓾ ꓘꓶꓽ ꓫꓵꓽ ꓡꓱ ꓗꓪ ꓐꓯˍ ꓕꓯ ꓥ꓿ ꓘꓶꓽ ꓫꓵꓽ ꓫꓵꓽ ꓗꓪ ꓠꓬ ꓬꓰ-ꓢꓴ ꓙꓲ-ꓢꓴ꓿ ꓢꓲꓽ ꓫꓬ ꓟ ꓦ ꓔꓯ ꓠꓬ ꓘꓶꓽ ꓫꓵꓽ ꓡꓱ ꓗꓪ ꓠꓬ ꓪꓴ-ꓢ ꓦ꓿ ꓮ ꓕꓯ ꓘꓶꓽ ꓫꓵꓽ ꓫꓵꓽ ꓗꓪ ꓠꓬ ꓢꓲꓽ ꓫꓬ ꓟ ꓦ꓿ ꓕꓱ ꓟ ꓮꓽ ꓙꓵ ꓔꓯ ꓕꓲ ꓟꓬꓼ ꓗꓪ ꓙꓳ ꓘꓴ ꓐꓯ ꓠꓬ ꓯ-ꓡꓳ-ꓦꓲ꓿ ꓮ ꓕꓯ ꓕꓱ ꓕꓲ ꓘꓶꓽ ꓟ ꓔꓯ ꓣꓳꓽ ꓥꓳꓽ ꓗꓪ ꓠꓬ ꓪꓴ-ꓢ ꓕꓱ ꓡꓱ ꓡꓶꓸ ꓗꓷ ꓔ ꓬꓲ꓿ ꓪꓴꓸ ꓡꓰ ꓢꓲꓽ ꓫꓬ ꓕꓳ ꓗꓪ ꓘꓶꓽ ꓫꓵꓽ ꓫꓵꓽ ꓗꓪ ꓐꓯˍ ꓟꓲ ꓘꓶꓽ ꓫꓵꓽ ꓡꓱ ꓗꓪ ꓐꓯˍ ꓟꓲ ꓪꓴ-ꓢ ꓵ ꓟꓶˍ ꓐꓷˍ ꓠꓬ ꓮꓸ ꓫꓵ ꓔꓯ ꓐꓯ ꓔꓬ ꓫꓵꓽ ꓥ꓿ ꓐꓹ ꓐ ꓮ ꓐꓲ ꓢꓲꓽ ꓫꓬ ꓟ ꓦ ꓔꓯ ꓐꓯ ꓔꓬ ꓫꓵꓽ꓿ ꓖꓳ ꓕꓲ ꓘꓶꓽ ꓟ ꓘꓴ ꓠꓯꓸꓼ ꓗꓪ ꓙꓳˍ ꓫꓵꓽ꓿ ꓖꓳ ꓡꓱ ꓠꓬ ꓙꓲ ꓫꓬ ꓢꓴ ꓠꓬ ꓙꓲ ꓠꓲꓹ ꓗꓪ ꓐꓰ ꓢꓯꓸ ꓔꓬ꓾ ꓪꓴ-ꓢ ꓔꓯ ꓙꓲˍ ꓟ ꓙꓲ ꓠꓲꓹ ꓗꓪ ꓐꓰ ꓢꓯꓸ ꓔꓬ ꓐꓯ ꓕꓯ ꓮꓽ ꓟ ꓔꓯ ꓙꓲ ꓫꓵꓽ ꓥ꓿ ꓐꓹ ꓐ ꓮ ꓐꓲ ꓢꓲꓽ ꓫꓬ ꓟ ꓦ꓿ ꓢ ꓣꓳ ꓕꓲ ꓗꓳꓹ ꓓꓵꓽ ꓟ ꓪꓴ-ꓢ ꓔꓯ ꓙꓲˍ ꓟ꓾ ꓬꓲ ꓐꓯ ꓘꓶꓽ ꓔꓯ ꓙꓲˍ ꓟ꓾ ꓬꓲ ꓙ ꓟꓳ ꓘꓶꓽ ꓔꓯ ꓙꓲˍ ꓟ꓾ ꓬꓲ ꓕꓵꓼ ꓪ ꓔꓯ ꓙꓲˍ ꓟ ꓛꓳˍ ꓟ ꓕꓱ ꓟ ꓗꓪ ꓐꓰ ꓢꓯꓸ ꓔꓬ ꓟꓶˍ ꓥꓳ꓿ ꓕꓱ ꓡꓱ ꓐꓯˍ ꓥ ꓥ꓿ ꓖꓳ ꓡꓯ ꓟꓲ ꓠꓲꓹ ꓘꓹ ꓢꓴ ꓠꓬ ꓡꓰ ꓥ ꓐꓯˍ ꓟꓶꓽ ꓬꓰˍ ꓥꓳ ꓙꓳ꓿ ꓙꓲ ꓢꓴ ꓠꓬ ꓢꓯꓸ ꓔꓬ ꓫꓵꓽ꓿ ꓠꓲꓹ ꓘꓹ ꓢꓴ ꓠꓬ ꓟꓶꓽ ꓬꓰˍ ꓫꓵꓽ꓿ ꓠꓲꓹ ꓘꓹ ꓢꓴ ꓐꓯ ꓕꓯ ꓚꓲ ꓛꓬ ꓠꓲꓹ ꓡꓶꓽ ꓛꓳ ꓢꓴ ꓥ꓾ ꓚꓲ ꓛꓬ ꓓꓵꓽ ꓙ ꓟ ꓡꓰ ꓐꓰ ꓢꓯꓸ ꓔꓬ ꓢꓴ꓿ ꓕꓱ ꓟ ꓖꓶ ꓦ ꓐ ꓗꓷ ꓕꓳ ꓶ 2 ꓕꓱ 4 ꓝꓲꓸ ꓪ ꓙꓳˍ ꓥꓳ ꓥ꓿ ꓠꓲꓹ ꓘꓹ ꓢꓴ ꓠꓬ ꓟꓶꓽ ꓬꓰˍ ꓥꓳ꓿ ꓙꓲ ꓫꓬ ꓢꓴ ꓠꓽ ꓪꓴ-ꓢ ꓔꓯ ꓙꓲˍ ꓟ ꓙꓲ ꓠꓲꓹ ꓗꓪ ꓐꓰ ꓢꓯꓸ ꓔꓬ ꓥꓳ ꓕꓱ ꓡꓱ ꓐꓯ ꓔ ꓥ ꓥ꓿ ꓕꓱ ꓟ ꓫꓱ ꓫꓱˍ ꓟ ꓒꓳ-ꓡꓳ ꓡꓰ ꓐꓯ ꓔ ꓟ ꓡꓳꓸ ꓠꓬꓲ ꓥ꓿ ꓣꓳ-ꓟ ꓕꓳ ꓶ 1 ꓕꓱ 17 ꓝꓲꓸ ꓪ꓿ ꓮ ꓡꓲ ꓐꓯ ꓠꓬ ꓶꓼ ꓓꓳ ꓫꓱꓹ ꓓꓳ ꓕꓱ ꓟ ꓗꓪ ꓐꓰ ꓪꓴ-ꓢ ꓬꓲ ꓙꓵꓻ ꓫꓬ ꓟ ꓟꓳꓸ ꓓꓵꓽ ꓔ ꓡꓳ꓿ ꓙꓵꓻ ꓫꓬ ꓟ ꓕꓱ ꓟ ꓠꓬ ꓬꓲ ꓜꓴꓸ ꓗꓪ ꓐꓰ ꓡꓳꓹ ꓬꓰ ꓗꓪ ꓛꓲ ꓙꓵꓻ ꓠꓲꓹ ꓗꓪ ꓐꓰ ꓡꓰ ꓟꓽ ꓡꓳ꓿ ꓕꓱ ꓟ ꓠꓬ ꓕꓳ ꓶ ꓗꓪ ꓙꓵꓻ ꓫꓬ ꓢꓴ ꓠꓽ ꓙꓵꓻ ꓠꓲꓹ ꓗꓪ ꓐꓰ ꓢꓯꓸ ꓔꓬ ꓟꓶˍ ꓥꓳ ꓐꓰ ꓐꓳ ꓔ ꓟ ꓡꓰ ꓐꓰ ꓟꓽ ꓡꓳ꓿ ꓪꓴ-ꓢ ꓙꓵꓻ ꓫꓬ ꓟ ꓟꓳꓸ ꓖꓶ ꓔ ꓓꓴ꓿ ꓮꓸ ꓫꓵ ꓗꓪ ꓟꓳꓸ ꓖꓶ ꓔ꓿ ꓶꓼ ꓓꓳ ꓫꓱꓹ ꓓꓳ꓾ ꓶꓼ ꓓꓳ ꓫꓱꓹ ꓓꓳ ꓕꓱ ꓟ ꓗꓪ ꓪꓴ-ꓢ ꓬꓲ ꓙꓵꓻ ꓫꓬ ꓟ ꓟꓳꓸ ꓖꓶ ꓔ ꓓꓴ꓿ ꓪꓴ-ꓢ ꓙꓵꓻ ꓫꓬ ꓟ ꓠꓬ ꓶꓼ ꓓꓳ ꓫꓱꓹ ꓓꓳ ꓗꓪ ꓟꓳꓸ ꓖꓶ ꓔ꓿ ꓙꓲ-ꓢꓴ ꓬꓲ ꓓꓳ ꓔꓯ ꓐꓯˍ ꓥ꓿ ꓶꓼ ꓓꓳ ꓫꓱꓹ ꓓꓳ ꓐꓯˍ ꓟ ꓠꓬ ꓮ-ꓪ-ꓖꓯ-ꓡꓲ-ꓣꓳ ꓐꓯˍ ꓟ ꓥ꓿ ꓬꓰ-ꓢꓴ ꓔꓯ ꓙꓲ-ꓢꓴ ꓚꓬꓴ ꓟꓶˍ ꓟ ꓓꓳ ꓕꓱ ꓟ ꓔꓯ ꓐꓯ ꓔꓬ ꓥ꓿ ꓮ ꓕꓯ ꓓꓳ ꓕꓱ ꓟ ꓠꓯꓸꓼ ꓗꓪ ꓐꓯ ꓔ ꓟ ꓠꓬ ꓙꓵꓻ ꓫꓬ ꓢꓴ ꓠꓬ ꓮꓸ ꓫꓵ ꓗꓪ ꓐꓰ ꓢꓯꓸ ꓔꓬ ꓐꓯˍ꓾ ꓙꓵꓻ ꓠꓲꓹ ꓗꓪ ꓐꓰ ꓢꓯꓸ ꓔꓬ ꓥꓳ ꓙꓳ ꓥ꓿ ꓙꓵꓻ ꓫꓬ ꓢꓴ ꓠꓬ ꓙꓵꓻ ꓠꓲꓹ ꓗꓪ ꓐꓰ ꓢꓯꓸ ꓔꓬ ꓟꓶˍ ꓥꓳ꓾ ꓢꓯꓸ ꓔꓬ ꓥꓳ꓿ ꓖꓳ ꓡꓱ ꓠꓬ ꓙꓵꓻ ꓫꓬ ꓢꓴ ꓕꓱ ꓟ ꓠꓬ ꓙꓵꓻ ꓠꓲꓹ ꓐꓰ ꓧꓹ ꓗꓷ ꓟꓽ ꓠ ꓥ꓿ ꓙꓵꓻ ꓫꓬ ꓢꓴ ꓐꓰ ꓙꓵꓻ ꓠꓲꓹ ꓟ ꓠꓬ ꓕꓱ ꓡꓱ ꓠꓷꓼ ꓞꓹ ꓫꓵꓽ꓾ ꓕꓲ ꓛꓳꓺꓼ ꓔꓲ ꓗꓹ ꓫꓵꓽ꓿ ꓖꓳ ꓡꓱ ꓠꓬ ꓙꓵꓻ ꓫꓬ ꓟ ꓠꓬ ꓙꓵꓻ ꓠꓲꓹ ꓑꓶꓸ ꓓꓴ ꓥ ꓟ ꓑꓶꓸ ꓓꓴ ꓙꓲ ꓫꓬ ꓟ ꓠꓬ ꓙꓲ ꓠꓲꓹ ꓗꓪ ꓐꓰ ꓢꓯꓸ ꓔꓬ ꓠ ꓗꓹ ꓫꓵ꓿ ꓙꓲ ꓠꓲꓹ ꓗꓪ ꓐꓰ ꓢꓯꓸ ꓔꓬ ꓐꓯ ꓕꓯ ꓫꓵ ꓔꓯ ꓐꓯ ꓪꓴꓸ ꓔꓴ ꓧꓶ ꓙꓲ ꓠꓲ ꓡꓳꓹ ꓬꓰ ꓟꓲ ꓙꓲ ꓠꓲ ꓕꓲ ꓕꓲ ꓚꓱꓹ ꓟ ꓗꓪ ꓡꓳꓹ ꓬꓲ ꓝꓲ ꓠ ꓗꓹ ꓫꓵ꓿ ꓙꓲ ꓗꓷ ꓗꓸ ꓠꓯ ꓥꓪ ꓠꓬ ꓚꓬꓴ ꓟꓶ ꓡꓰ ꓫꓵ ꓠꓬꓲ ꓮ ꓡꓲ ꓬꓰ ꓟꓲ ꓓ ꓥꓳ ꓐꓯ ꓕꓯ ꓟꓸ ꓟꓲ ꓕꓱ ꓟ ꓔꓯ ꓧꓪ ꓟꓽ ꓧꓳ꓿ ꓟꓸ ꓟꓲ ꓗꓪ ꓐꓯ ꓟ ꓠꓬ ꓠꓴ ꓙꓲ ꓪꓴꓸ ꓔꓴ ꓟ ꓠꓬ ꓙꓲ ꓫꓬ ꓪꓴꓸ ꓔꓴ ꓟ ꓥꓳ꓿ ꓠꓴ ꓙꓲ ꓗꓷ ꓟ ꓑꓶꓸ ꓓꓴ ꓠꓴ ꓙꓲ ꓫꓬ ꓟ ꓒꓬꓱꓼ ꓡꓳ꓿ ꓖꓳ ꓡꓱ ꓠꓬ ꓙꓲ ꓫꓬ ꓟ ꓕꓱ ꓕꓲ ꓚꓱꓹ ꓗꓪ ꓡꓰ ꓬꓰ ꓠ ꓗꓹ ꓫꓱ ꓡꓳꓹ ꓬꓰ ꓠ ꓗꓹ ꓫꓵ꓿ ꓕꓱ ꓕꓲ ꓚꓱꓹ ꓗꓪ ꓔꓱꓹ ꓔꓱꓹ ꓫꓱ ꓡꓳꓹ ꓬꓰ ꓝꓲ ꓠ ꓗꓹ ꓫꓵ꓿ ꓟ-ꓔꓲ-ꓡꓴ-ꓔ ꓐꓯ ꓟ ꓠꓴ ꓪꓽ ꓢ ꓟ ꓥ꓿ ꓟ-ꓔꓲ-ꓡꓴ-ꓔ ꓕꓲ ꓪꓽ ꓟ ꓬꓲ ꓐꓴ ꓕꓯ ꓠꓬ ꓘ-ꓕꓳ-ꓡꓲ ꓟꓸ ꓒ ꓥ ꓥ꓿ ꓘ-ꓕꓳ-ꓡꓲ ꓟꓸ ꓒ ꓥ ꓕꓯ ꓠꓬ ꓘ-ꓕꓳ-ꓡꓲ ꓬꓲ ꓡꓲꓽ ꓗꓪ ꓥ ꓐꓯ ꓠꓬ ꓙꓲˍ ꓟ ꓟꓬꓽ ꓟꓬꓸ ꓬꓰ ꓠ ꓗꓹ ꓫꓵ꓿ ꓛꓳˍ ꓟ ꓟꓲꓽ ꓙꓲˍ ꓟ ꓟꓬꓽ ꓟꓬꓸ ꓬꓰ ꓕꓯ ꓢꓲ ꓠꓬꓲ ꓚꓲ ꓟꓶˍ ꓥ ꓐꓯ ꓫꓵ꓿ ꓣꓱ ꓫꓵꓻ ꓤ ꓧꓪꓸ ꓤ ꓕꓲ ꓣꓳ ꓣꓳ ꓟꓽ ꓦ ꓡꓱ ꓢꓲ ꓫꓵꓻ ꓥꓳ ꓐꓯ ꓧꓶ ꓛꓬꓼ ꓟꓵꓽ ꓗꓪ ꓚꓬꓴ ꓒꓴ ꓗꓪ ꓚꓬꓴ ꓪꓴꓻ ꓓꓳ ꓡ ꓠꓸ ꓫꓵ꓿ ꓝꓴꓲ ꓞꓲꓽ ꓕꓳ ꓶ ꓪꓴꓻ ꓠ ꓗꓹ ꓫꓵ꓿ ꓮ ꓕꓯ ꓖꓳ ꓟ ꓟꓸ ꓟꓲ ꓔꓯ ꓧꓳꓽˍ ꓟꓽ ꓧꓳꓽˍ ꓐꓯ ꓕꓯ ꓟꓸ ꓟꓲ ꓔꓯ ꓠꓬ ꓟꓽ ꓧꓳꓽ ꓫꓵ꓿ ꓮ ꓕꓯ ꓟ-ꓔꓲ-ꓡꓴ-ꓔ ꓐꓯˍ ꓟ ꓕꓲ ꓕꓲ ꓪꓽ ꓠꓬ ꓟꓸ ꓟꓲ ꓗꓪ ꓙꓳˍ ꓟ ꓡꓰ ꓐꓰ ꓢꓷꓸ ꓠꓽ ꓟ ꓡꓰ ꓠ ꓗꓹ ꓐꓯ ꓕꓯ ꓬꓲ ꓚꓰ ꓥꓳꓽ ꓢꓳ꓾ ꓬꓲ ꓟꓸ ꓒ ꓡꓰ ꓔꓯ ꓕꓱ ꓡꓱ ꓐꓯˍ ꓠꓬꓲ꓿ ꓬꓲ ꓚꓰ ꓥꓳꓽ ꓢꓳ ꓗꓷ ꓠꓬ ꓦꓲ ꓡꓲ ꓥꓳꓽ ꓢꓳ꓾ ꓦꓲ ꓡꓲ ꓥꓳꓽ ꓢꓳ ꓗꓷ ꓗꓸ ꓠꓯ ꓠꓬ ꓟꓸ ꓟꓲ ꓮ ꓡꓲ ꓕꓲ ꓑꓳ ꓟ ꓢꓳ ꓕꓽ ꓙꓲˍ ꓥ ꓐꓯ ꓕꓯ ꓣꓳ ꓟꓸ ꓕꓳ ꓶ ꓢꓳ ꓐꓯ ꓙꓽ ꓕꓯ ꓢꓳ ꓕꓯ ꓕꓲ ꓕꓱ ꓞꓲ ꓫꓵꓽ ꓝꓲ ꓗꓪ ꓢꓳ ꓛꓲ ꓡ ꓕꓯ ꓬꓲ ꓐꓯ ꓠꓬ ꓙꓲ ꓫꓬ ꓟ ꓠꓬ ꓙꓲ ꓠꓲꓹ ꓗꓪ ꓐꓰ ꓥ꓿ ꓙꓲ ꓫꓬ ꓢꓴ ꓠꓬ ꓙꓲ ꓠꓲꓹ ꓗꓪ ꓐꓰ ꓢꓯꓸ ꓔꓬ ꓠ ꓗꓹ ꓥ꓿ ꓪꓴꓸ ꓔꓴˍ ꓟꓲ ꓡꓳꓹ ꓬꓰˍ ꓟꓲ ꓙꓲ ꓠꓲꓹ ꓗꓪ ꓐꓰ ꓥ ꓐꓯ ꓕꓯ ꓮꓳ ꓘ-ꓕꓳ-ꓡꓲ ꓬꓰ ꓔꓯ ꓟ ꓠꓬ ꓟꓽ ꓜꓳ꓿ ꓙꓲˍ ꓟ ꓟꓲꓽ ꓗꓪ ꓐꓰ ꓪꓴ-ꓢ ꓔꓯ ꓕꓲ ꓙꓰˍ ꓟ ꓫꓵꓻ ꓘꓪ ꓡꓰ ꓢꓴ ꓔꓯˍ ꓟꓲ ꓒꓴ ꓗꓪ ꓚꓬꓴ ꓛꓬꓼ ꓟꓵꓽ ꓗꓪ ꓚꓬꓴ ꓪꓴꓻ ꓓꓳ ꓓꓻˍ ꓟ ꓕꓱ ꓟ ꓠꓬ ꓟꓸ ꓟꓲꓽ ꓗꓪ ꓟꓽ ꓙꓳ꓿ ꓕꓱ ꓡꓱ ꓐꓯ ꓢꓲ ꓠꓬꓲ ꓑꓱ-ꓕꓷ-ꓢꓷ-ꓔꓯ ꓐꓯˍ ꓟ ꓥ꓿ ꓖꓳ ꓗꓪ ꓚꓬꓴ ꓓꓳ ꓡ ꓫꓵꓽ ꓥ ꓥ꓿ ꓮ ꓓ 1500 ꓖ ꓡꓯꓼ ꓖ ꓙꓲ ꓕꓯ ꓖꓳ ꓟ ꓗꓪ ꓚꓬꓴ ꓠꓬꓲꓸ ꓠꓬꓲ ꓗꓪ ꓛꓲ ꓗ-ꓕꓳ-ꓡꓲ ꓗꓪ ꓐꓰ ꓧꓹ ꓓꓳ ꓡ ꓟ ꓘꓴ ꓜꓲ ꓞꓳ ꓬꓲ ꓫꓵꓼ ꓬꓲ ꓙꓲꓽ ꓐꓯ ꓖꓴ ꓟꓽ ꓓ ꓮꓽ ꓙꓵ ꓔꓯ ꓠꓬ ꓑꓱ-ꓕꓷ-ꓢꓷ-ꓔꓯ ꓕꓱ ꓡꓱ ꓐꓯ ꓔ ꓥ ꓥ꓿ ꓠꓬꓲꓸ ꓠꓬꓲ ꓣꓳ ꓥ ꓟꓲ ꓖꓳ ꓟ ꓘꓴꓽ ꓠꓯꓸꓼ ꓗꓪ ꓟ ꓡ ꓞꓳ ꓥꓳ꓿ ꓣꓳ ꓐꓴ ꓪꓴ-ꓢ ꓟꓲꓽ ꓙꓬ ꓗꓪ ꓙꓲ ꓫꓬ ꓟ ꓒꓬꓱꓼ ꓡ ꓟ ꓠꓬ ꓶꓼ ꓓꓳ ꓫꓱꓹ ꓓꓳ ꓣꓳ ꓑ ꓙꓽ ꓟꓶ ꓟ ꓑꓶꓸ ꓓꓴ ꓥ꓿ ꓶꓼ ꓓꓳ ꓫꓱꓹ ꓓꓳ ꓔꓯ ꓑ ꓙꓽ ꓟꓶ ꓢꓲ ꓠꓬꓲ ꓣꓳ ꓠꓬ ꓪꓴ-ꓢ ꓔꓯ ꓙꓲ ꓗꓷꓳ꓿ ꓙꓲ ꓗꓷ ꓟ ꓑꓶꓸ ꓓꓴ ꓣꓳ ꓔꓯ ꓙꓲ ꓫꓬ ꓟ ꓒꓬꓱꓼ ꓡ ꓕꓯ ꓣꓳ ꓠꓬ ꓙꓲ ꓠꓲꓹ ꓚꓱꓹ ꓗꓪ ꓛꓳ ꓕꓯ ꓙꓲ ꓠꓲꓹ ꓗꓪ ꓐꓰ ꓢꓯꓸ ꓔꓬ ꓐꓯ ꓕꓯ ꓠꓬ ꓪꓴꓸ ꓔꓴˍ ꓟꓲ ꓡꓳꓹ ꓬꓰˍ ꓟꓲ ꓢꓯꓸ ꓔꓬ ꓔ ꓑꓳꓸ ꓮꓸ ꓫꓵ ꓗꓪ ꓔꓬ ꓠ ꓔ꓿ ꓙꓵꓻ ꓠꓲꓹ ꓠꓯꓸꓼ ꓗꓪ ꓔꓬ ꓠ ꓗꓹ ꓫꓵ꓿ ꓙꓵꓻ ꓠꓲꓹ ꓐꓯ ꓕꓯ ꓠꓬ ꓛꓳ ꓠ ꓗꓹ ꓫꓵ꓿ ꓣꓳ ꓙꓲˍ ꓟ ꓪꓴ-ꓢ ꓐꓯ ꓘꓶꓽ ꓗꓪ ꓙꓳˍ ꓟ ꓕꓱ ꓟ ꓔꓯ ꓛꓳ ꓬꓰˍ ꓟ ꓖꓳ ꓟ ꓔꓯ ꓙꓵꓻ ꓠꓲꓹ ꓕꓱ ꓡꓱ ꓐꓯ ꓫꓵꓽ ꓥ ꓥ꓿ ꓙꓵꓻ ꓢꓲ ꓠꓬꓲ ꓟꓽ ꓬꓰ ꓬꓰ ꓔꓬ ꓐ ꓠꓬ ꓠꓲꓽ ꓢ-ꓓꓯ ꓕꓲ ꓡꓰˍ ꓥ ꓫꓵꓽ꓿ ꓞꓳ ꓤ ꓠꓬ ꓪꓴ-ꓢ ꓔꓯ ꓟꓽ ꓙꓵꓻ ꓢ ꓗꓷ ꓙꓳˍ꓿ ꓠꓲꓽ ꓠꓬ ꓪꓴ-ꓢ ꓔꓯ ꓟꓽ ꓙꓵꓻ ꓫꓵꓽ ꓕꓲ ꓟꓬꓲ ꓟꓽ ꓙꓳ꓿ ꓮꓽ ꓙꓵ ꓢꓷꓸ ꓫꓵꓽ ꓪꓴ-ꓢ ꓔꓯ ꓠꓲꓽ ꓖꓼ ꓟ ꓗꓷ ꓬꓰ-ꓢꓴ ꓟꓬ ꓚꓴˍ ꓡꓰ ꓖꓼ ꓠꓸ ꓫꓵꓽ ꓥ ꓥ꓿ ꓬꓰ-ꓢꓴ ꓟꓬ ꓗꓪ ꓚꓳ ꓠꓲꓽ ꓖꓼ ꓠꓬ ꓡꓲ ꓕꓲ ꓟ ꓟ ꓟꓲ ꓢꓷꓸ ꓫꓵꓽ ꓙꓳ ꓫꓵꓽ ꓘꓰꓻ ꓬꓰ ꓫꓵꓽ꓿ ꓖꓳ ꓡꓱ ꓟꓲ ꓟꓽ ꓛꓳ ꓬꓰ꓿ ꓪꓴ-ꓢ ꓔꓯ ꓪꓴꓸ ꓓꓵ ꓟꓽ ꓕꓱ꓾ ꓪꓴ-ꓢ ꓠꓲꓹ ꓡꓶꓽ ꓟꓽ ꓛꓳ꓿ ꓘꓶꓽ ꓘꓹ ꓟ ꓚꓲ ꓛꓬ ꓠꓲꓹ ꓡꓶꓽ ꓛꓳˍ ꓟ ꓗꓪ ꓐꓰ ꓬꓲ ꓪꓽ ꓠꓬ ꓟꓶꓽ ꓬꓰ ꓖꓴ ꓗꓪ ꓓꓵꓽ ꓙꓰ ꓢꓴ ꓥ ꓫꓵꓽ꓿ ꓠꓬꓲꓸ ꓠꓬꓲ ꓣꓳ ꓐꓴˍ ꓟꓲ ꓚꓲ ꓛꓬ ꓠꓲꓹ ꓡꓶꓽ ꓗꓪ ꓐꓰ ꓢꓯꓸ ꓔꓬ ꓐꓷˍ ꓠꓬ ꓥꓪ ꓠꓬ ꓙꓲ ꓫꓬꓹ ꓢꓴ ꓒꓬꓱꓼ ꓡꓳ꓿ ꓥꓪ ꓠꓬ ꓙꓵꓻ ꓠꓲꓹ ꓗꓪ ꓐꓰ ꓚꓲꓸ ꓟꓶ ꓡꓰꓳ ꓐꓯ ꓢꓲ ꓚꓲ ꓛꓬ ꓠꓲꓹ ꓡꓶꓽ ꓠꓯꓸꓼ ꓗꓪ ꓞꓳ ꓙꓳ ꓢꓲ ꓢꓯꓸ ꓔꓬ ꓐꓷˍ ꓠꓬ ꓟꓶꓽ ꓬꓰˍ ꓥꓳ꓿ ꓟꓸ ꓟꓲ ꓗꓪ ꓕꓱ ꓡꓱ ꓐꓯ ꓔ ꓥ ꓥ꓿ ꓖ-ꓡ-ꓕꓲ-ꓬ 3 ꓕꓱ 11꓾ 3 ꓕꓱ 11 ꓗꓪ ꓡꓰ ꓐꓯ ꓔ꓿ ꓕꓱ ꓡꓱ ꓐꓯ ꓔ ꓥ꓿ ꓖꓳ ꓡꓱ ꓠꓬꓲ ꓙꓵꓽ ꓗ ꓗꓪ ꓐꓰ ꓪꓴ-ꓢ ꓟꓲꓽ ꓙꓬ ꓗꓪ ꓮꓽ ꓟ ꓔꓯˍ ꓟꓲ ꓙꓲ ꓫꓬꓹ ꓟ ꓚꓬꓹ ꓖꓶ ꓟꓽ ꓟꓶ ꓟ ꓠꓬ ꓢꓲˍ ꓡꓰ ꓟꓳꓻ ꓞꓹ ꓡꓳ꓿ ꓮ ꓡꓲꓳ ꓐꓯ ꓠꓬ ꓪꓴ-ꓢ ꓡꓰ ꓕꓳ ꓶ ꓗꓪ ꓙꓲ ꓫꓬꓹ ꓢꓴ ꓠꓽ ꓙꓵꓻ ꓠꓲꓹ ꓗꓪ ꓐꓰ ꓢꓯꓸ ꓔꓬ ꓟꓶˍ ꓥꓳ ꓐꓰ ꓐꓳ ꓔ ꓡꓳ꓿ ꓮꓸ ꓫꓵ ꓗꓪ ꓐꓰ ꓢꓯꓸ ꓔꓬ ꓠ ꓗꓹ ꓙꓲ ꓫꓬꓹ ꓢꓴ ꓠꓬ ꓙꓵꓻ ꓠꓲꓹ ꓗꓪ ꓐꓰ ꓢꓯꓸ ꓔꓬ ꓠ ꓗꓹ ꓥ꓿ ꓖ-ꓡ-ꓕꓲ-ꓬ ꓗꓪ ꓟꓲ ꓕꓱ ꓡꓱ ꓐꓯˍ ꓥꓳ꓿ ꓙꓲ ꓫꓬꓹ ꓢꓴ ꓠꓬ ꓙꓵꓻ ꓠꓲꓹ ꓗꓪ ꓐꓰ ꓢꓯꓸ ꓔꓬ ꓠ ꓗꓹ ꓥ ꓐꓯˍ ꓟ ꓠꓬ ꓫꓬꓻ ꓫꓬꓻ ꓡꓰ ꓐꓳ ꓔ ꓥ ꓙꓳ꓿ ꓖꓳ ꓡꓱ ꓠꓬꓲ ꓮꓽ ꓟ ꓥ ꓟꓲ ꓙꓵꓽ ꓗ ꓗꓪ ꓐꓰ ꓪꓴ-ꓢ ꓟꓲꓽ ꓙꓬ ꓗꓪ ꓙꓲ ꓫꓬꓹ ꓟ ꓒꓬꓱꓼ ꓡ ꓟꓽ ꓐ ꓡ꓿ ꓮꓽ ꓟ ꓥ ꓟꓲ ꓐꓯ ꓕꓯ ꓗꓴꓸ ꓗꓷ ꓟ ꓡ ꓟꓲ ꓥꓳ꓾ ꓮ ꓟꓶ ꓟ ꓡ ꓞꓳ ꓟꓲ ꓥꓳ꓾ ꓟꓲ ꓕꓯ ꓢꓲ ꓗꓪ ꓟ ꓡ ꓞꓳ ꓟꓲ ꓥꓳ꓾ ꓙꓵꓽ ꓗ ꓗꓪ ꓐꓰ ꓠꓬ ꓚꓲ ꓛꓬ ꓔꓯ ꓙꓲ ꓫꓬꓹ ꓟ ꓒꓬꓱꓼ ꓡ ꓟꓽ ꓐ ꓡ ꓟ ꓑꓶꓸ ꓓꓴ ꓪꓴ-ꓢ ꓡꓰ ꓬꓲ ꓤ ꓔꓲ ꓬꓰ-ꓢꓴ ꓙꓲ-ꓢꓴ ꓙꓲ ꓫꓬꓹ ꓟ ꓢꓲ ꓒꓽ ꓣꓳ ꓔꓯ ꓖꓶ ꓡ ꓢꓲ ꓠꓬꓲ ꓬꓲ ꓔꓯ ꓙꓲˍ ꓟ ꓗꓪ ꓐꓰ ꓣꓳ ꓔꓯ ꓙꓲ ꓫꓬꓹ ꓟ ꓠꓯꓸꓼ ꓗꓪ ꓢꓯꓸ ꓔꓬ ꓝꓲˍ ꓟ ꓥ ꓡꓳ ꓥ꓿ ꓦꓲ-ꓐꓬꓱ 10 ꓕꓱ 38 ꓗꓪ ꓡꓯ ꓡꓰ ꓐꓯˍ꓿ ꓙꓲ ꓫꓬꓹ ꓟ ꓡ ꓞꓳ ꓠꓽ ꓙꓵꓻ ꓠꓲꓹ ꓗꓪ ꓐꓰ ꓢꓯꓸ ꓔꓬ ꓟ ꓥꓳ꓿ ꓔꓲ ꓒꓳꓹ ꓢꓲ ꓡ ꓕꓲ ꓢꓴ ꓔꓯ ꓠꓬ ꓥꓪ ꓟꓽ ꓠꓲꓹ ꓒꓴ ꓐꓰ ꓐꓳ ꓔ ꓡꓳ꓿ ꓕꓳ ꓗꓪ ꓦꓲ-ꓐꓬꓱ ꓕꓳ ꓗꓪ ꓫꓬꓼ ꓫꓬꓼ ꓡꓰ ꓐꓯ ꓖꓶ ꓔ ꓥ꓿ ꓙꓲ ꓫꓬꓹ ꓟ ꓡ ꓞꓳ ꓠꓬ ꓙꓵꓻ ꓠꓲꓹ ꓗꓪ ꓐꓰ ꓢꓯꓸ ꓔꓬ ꓥ ꓣꓳ꓿ ꓙꓲ ꓗꓷ ꓕꓲ ꓠꓬꓲ ꓗꓪ ꓐꓰ ꓢꓯꓸ ꓔꓬ ꓔ ꓑꓳꓸ ꓮꓸ ꓫꓵ ꓗꓪ ꓚꓳ ꓢꓯꓸ ꓔꓬ ꓥ꓿ ꓙꓵꓻ ꓠꓲꓹ ꓗꓪ ꓐꓰ ꓢꓯꓸ ꓔꓬ ꓥ ꓣꓳ꓿ ꓙꓵꓻ ꓠꓲꓹ ꓗꓪ ꓐꓰ ꓡꓽ ꓙꓰ ꓢꓴ ꓖꓳ ꓕꓲ ꓣꓳ꓾ ꓔꓲ ꓒꓳꓹ ꓙꓰ ꓢꓴ ꓖꓳ ꓕꓲ ꓣꓳ꓿ ꓮ ꓡꓲ ꓗꓷ ꓡꓰ ꓥꓳ ꓐꓯˍ꓿ ꓪꓴ-ꓢ ꓟꓽ ꓠꓲꓹ ꓒꓴ ꓣꓳ꓿ ꓙꓵꓻ ꓠꓲꓹ ꓚꓱꓹ ꓗꓪ ꓟꓽ ꓚ ꓐꓷˍ ꓠꓬ ꓙꓵꓻ ꓫꓬꓹ ꓢꓴ ꓔꓲ ꓣꓳ ꓙꓵꓻ ꓠꓲꓹ ꓚꓱꓹ ꓗꓪ ꓟꓽ ꓚ ꓐꓷˍ ꓠꓬ ꓪꓴ-ꓢ ꓟꓽ ꓠꓲꓹ ꓒꓴ꓿ ꓥꓪ ꓠꓬ ꓙꓵꓻ ꓫꓬꓹ ꓢꓴ ꓥ꓾ ꓙꓵꓻ ꓫꓬꓹ ꓢꓴ ꓠꓬ ꓙꓵꓻ ꓠꓲꓹ ꓗꓪ ꓐꓰ ꓢꓯꓸ ꓔꓬ ꓕꓱ ꓟ ꓔꓯ ꓥꓳ ꓥ꓾ ꓙꓵꓻ ꓠꓲꓹ ꓗꓪ ꓐꓰ ꓢꓯꓸ ꓔꓬ ꓔꓲ ꓒꓳꓹ ꓙꓰ ꓐꓷˍ ꓠꓬ ꓥ꓾ ꓙꓵꓻ ꓫꓬꓹ ꓢꓴ ꓕꓱ ꓕꓲ ꓪꓽ ꓔꓲ ꓒꓳꓹ ꓙꓰ ꓠꓬ ꓪꓴ-ꓢ ꓟꓽ ꓠꓲꓹ ꓒꓴ ꓙꓳ ꓥ꓿ ꓔꓲ ꓒꓳꓹ ꓙꓰ ꓐꓯˍ ꓟ ꓫꓵꓽ ꓔꓯ ꓐꓯˍ ꓔꓯ ꓙꓵꓻ ꓠꓲꓹ ꓗꓪ ꓐꓰ ꓧꓹ ꓙꓰˍ ꓟ꓾ ꓪꓴ-ꓢ ꓔꓯ ꓐꓰ ꓧꓹ ꓙꓰˍ ꓟ ꓔꓯ ꓥꓪ ꓐꓯ ꓕꓯ ꓥꓪ ꓠꓬ ꓚꓲꓸ ꓟꓶ ꓡꓰ ꓖꓴ꓾ ꓥꓪ ꓝꓴꓲ ꓖ ꓚꓲ ꓖ ꓖꓶ ꓖꓴ ꓡꓰꓳ꓾ ꓮ ꓡꓲ ꓬꓰˍ ꓟꓲ ꓓꓻ ꓥꓳ ꓐꓯ ꓕꓯ ꓪꓴ-ꓢ ꓟꓸ ꓘꓶꓽ ꓗꓪ ꓐꓰ ꓧꓹ ꓙꓰˍ ꓟꓽ ꓧꓹ ꓙꓰˍ꓾ ꓧꓹ ꓙꓰˍ ꓫꓵꓽ꓿ ꓔꓲ ꓒꓳꓹ ꓙꓰˍ ꓐꓯ ꓕꓯ ꓖꓳ ꓡꓱ ꓗꓹ ꓟ ꓔꓯ ꓐꓯ ꓫꓵꓽ꓿ ꓥꓪ ꓠꓬ ꓟꓶ ꓡꓰ ꓖꓴ꓾ ꓕꓲ ꓐꓱ ꓠꓬ ꓡꓰ ꓐꓯ ꓐꓯ ꓕꓯ ꓠꓲꓽ ꓞꓳꓹ ꓚ ꓞꓳꓹ ꓗꓷ ꓒꓳꓹ ꓬꓲꓼ ꓙꓰ ꓢꓲ ꓠꓲꓽ ꓞꓳꓹ ꓚ ꓞꓳꓹ ꓗꓷ ꓥ ꓟꓲ ꓮꓸ ꓫꓵ ꓟꓽ ꓛꓵꓳ ꓙꓳ꓿ ꓝꓮꓲ ꓟꓬ ꓟ ꓒꓲꓹ ꓟꓽ ꓓꓳ ꓕꓱ ꓐꓯ ꓫꓵꓽ꓿ ꓕꓱ ꓗꓪ ꓟꓸ ꓟꓲ ꓗꓪ ꓠꓬ ꓟꓽ ꓓꓳ ꓟꓽ ꓐꓯ ꓔ ꓫꓵꓽ꓾ ꓔꓲ ꓒꓳꓹ ꓙꓰ ꓠꓸ ꓫꓵꓽ꓾ ꓒꓳꓹ ꓙꓰ ꓠꓸ ꓫꓵꓽ꓾ ꓧꓹ ꓙꓰ ꓠꓸ ꓫꓵꓽ꓾ ꓙꓵꓻ ꓫꓬꓹ ꓢꓴ ꓔꓲ ꓣꓳ ꓧꓹ ꓙꓰ ꯅ ꓫꓵ꓿ ꓔꓯ ꓥꓳ ꓐꓯ ꓕꓯ ꓕꓱ ꓟ ꓬꓲ ꓪꓴꓸ ꓕꓯ ꓙꓵꓻ ꓫꓬꓹ ꓢꓴ ꓥ ꓟꓽ ꓥ꓿ ꓮꓽ ꓘꓶꓸ ꓙꓵꓻ ꓫꓬꓹ ꓢꓴ ꓥ ꓫꓵ꓿ ꓪꓴ-ꓢ ꓟꓲꓽ ꓙꓬ ꓗꓪ ꓔꓬ ꓢꓴ ꓖꓳ ꓡꓱ ꓟꓲ ꓘꓶꓽ ꓘꓹ ꓔꓴ ꓡ ꓕꓯ ꓬꓲ ꓚꓲ ꓛꓬ ꓠꓲꓹ ꓟ ꓗꓪ ꓢꓯꓼ ꓔꓴ ꓡ ꓕꓯ ꓪꓴ-ꓢ ꓡꓰ ꓬꓲ ꓔꓯ ꓡꓲ ꓩꓴ ꓗꓷ ꓖꓼ ꓩꓴ ꓗꓷꓳ꓿ ꓪꓴ-ꓢ ꓟꓲꓽ ꓙꓬ ꓗꓪ ꓬꓲ ꓔꓬ ꓖꓳ ꓬꓲ ꓔꓶ ꓖꓳ ꓟ ꓔꓯ ꓬꓲ ꓡꓳꓼ ꓔ ꓠ ꓗꓷ ꓬꓳ꓿ ꓝꓮꓲ ꓕꓲ ꓧꓪꓸ ꓖꓳ ꓗꓪ ꓚꓱꓹ ꓬꓲꓼ ꓙꓰ ꓟꓽ ꓠꓳ꓿ ꓖꓳ ꓟ ꓐꓰ ꓕꓲ ꓡꓰ ꓥꓳ ꓠꓬꓲꓸ ꓠꓬꓲ ꓣꓳ ꓐꓴ ꓠꓬ ꓪꓴ-ꓢ ꓟꓲꓽ ꓙꓬ ꓗꓪ ꓟꓽ ꓛꓵ ꓢꓰꓽ ꓛꓲ ꓠꓹ ꓟ ꓢꓲ ꓣꓳ ꓠꓬ ꓙꓰ ꓔꓬ ꓫꓵ꓾ ꓙꓵꓻ ꓠꓲꓹ ꓗꓪ ꓐꓰ ꓙꓰ ꓠ ꓗꓹ ꓫꓵ꓾ ꓙꓵꓻ ꓫꓬꓹ ꓟ ꓚꓱꓹ ꓔꓯ ꓟ ꓗꓪ ꓫꓱꓽ ꓡꓳꓹ ꓝꓲ ꓠ ꓗꓹ ꓫꓵ꓿ ꓟꓽ ꓡꓳꓹ ꓬꓰ ꓕꓯ ꓡꓰ ꓐꓰ ꓔꓲ ꓒꓳꓹ ꓙꓰ ꓐꓷˍ ꓠꓬ ꓪꓴ-ꓢ ꓟꓽ ꓠꓲꓹ ꓒꓴ ꓙꓳ꓿ ꓮꓸ ꓫꓵ ꓑꓶꓸ ꓓꓴ ꓟꓽ ꓠꓲꓹ ꓒꓴ꓿ ꓟꓶꓽ ꓬꓲ ꓚꓱꓹ ꓥ ꓫꓵ ꓕꓲ ꓕꓲ ꓚꓱꓹ ꓟ ꓠꓬ ꓪꓴ-ꓢ ꓔꓬ ꓗꓪ ꓟꓽ ꓛꓵˍ ꓟ ꓕꓲ ꓚꓱꓹ꓿ ꓮ ꓡꓲ ꓐꓯ ꓠꓬ ꓖꓳ ꓕꓲ ꓚꓱꓹ ꓗꓪ ꓐꓰ ꓧꓹ ꓙꓰ ꓟ ꓑꓶꓸ ꓓꓴ ꓮ ꓟꓲ ꓕꓯ ꓟꓲ ꓐꓯ ꓖꓶ ꓗꓷꓳ꓾ ꓮ ꓟꓲ ꓕꓯ ꓥꓪ ꓕꓲ ꓧꓪꓹ ꓐꓯ ꓖꓶ ꓗꓷꓳ ꓥ꓿ ꓠꓽ ꓮ ꓒꓴ ꓑꓮꓲ ꓗꓪ ꓡꓲꓽ ꓜꓴ ꓫꓬꓹ ꓠꓹ ꓟ ꓙꓲ-ꓢꓴ ꓟꓽ ꓦ ꓡꓱ ꓢꓴ ꓕꓲ ꓣꓳ ꓥ꓿ ꓡꓲꓽ ꓜꓴ ꓫꓬꓹ ꓠꓹ ꓟ ꓮꓽ ꓚꓲ ꓪꓴꓻ ꓖꓴ ꓡꓰꓳ ꓓꓴ꓿ ꓪꓴꓻ ꓔ ꓢꓲ ꓡꓲꓽ ꓜꓴ ꓫꓬꓹ ꓠꓹ ꓟ ꓕꓲ ꓙꓰ ꓢꓲ ꓡꓲꓽ ꓜꓴ ꓗꓪ ꓕꓲ ꓕꓲ ꓢꓲ ꓔꓬ ꓕꓯ ꓮꓸ ꓟꓬ ꓢꓲꓽ ꓒꓴ ꓡ ꓢꓲ ꓪꓽ ꓖꓳ ꓗꓪ ꓡꓲꓽ ꓜꓴ ꓗꓪ ꓗꓶ ꓔ ꓟ ꓔꓱꓸ ꓗꓷ ꓟ ꓖꓳ ꓕꓲ ꓣꓳ ꓟ ꓠꓬ ꓙ ꓖꓴ ꓓꓽ ꓟ ꓕꓲ ꓚꓱꓹ ꓙꓳ ꓪꓴꓸ ꓔꓲꓸ ꓬꓯꓼ ꓬꓰ ꓟ ꓗꓪ ꓙꓰ ꓢꓲ ꓠꓬ ꓚꓱꓸ ꓟꓶ ꓡꓱꓸ ꓡꓱ ꓗꓪ ꓠꓬ ꓮꓸ ꓔꓳ ꓛꓳ ꓖꓴ ꓗꓪ ꓔꓬ ꓟ ꓟꓳꓻ ꓡꓱ ꓓꓴ꓿ ꓮ ꓕꓯ ꓖꓳ ꓟ ꓑ ꓕꓲ ꓗꓪ ꓠꓱꓸ ꓐꓯ ꓕꓲ ꓣꓳ ꓦ ꓡꓱ ꓢꓲ ꓫꓵꓻ ꓫꓵꓽ ꓞꓳ ꓟꓳ ꓕꓲ ꓣꓳ ꓠꓬ ꓙ ꓖꓴ ꓠꓱꓸ ꓐꓯꓼ ꓕꓲ ꓚꓱꓹ ꓙꓳˍ ꓕꓲ ꓔ ꓔ ꓢꓴ ꓓꓯ ꓖꓶ ꓕꓲ ꓚꓱꓹ꓿ ꓖꓳ ꓟ ꓠꓬ ꓙ ꓖꓴ ꓜꓽ ꓜꓽ ꓕꓲ ꓚꓱꓹ ꓥ ꓫꓵ꓿ ꓶꓻ ꓖꓳ ꓟ ꓬꓲ ꓑꓶꓸ ꓓꓴ ꓗꓪ ꓥꓳ ꓐꓯ ꓠꓬ ꓗꓹ ꓛꓲˍ ꓟ ꓢꓲ ꓡꓲ ꓟ ꓪꓴꓽ ꓧꓶ ꓠꓽ ꓔꓶꓸ ꓗꓪ ꓔꓬ ꓟ ꓔꓯ ꓟꓳꓻˍ ꓓꓴ꓿ ꓮ ꓕꓯ ꓖꓳ ꓟ ꓠꓬꓲꓽ ꓗꓳꓸ ꓚ ꓗꓪ ꓠꓬ ꓢꓲꓹ ꓜꓲ ꓕꓲ ꓜꓲ ꓟꓳꓻ ꓢꓲꓹ ꓜꓲ ꓠꓲꓹ ꓛꓲ ꓟꓳꓻ ꓢꓲꓹ ꓜꓲ ꓠꓲꓹ ꓛꓲ ꓪꓴꓸ ꓓꓵ ꓗꓪ ꓠꓬ ꓒꓴ ꓫꓵꓽ ꓕꓲ ꓪꓽ ꓔꓬ ꓢꓲ ꓠꓬꓲ ꓠꓬꓲ ꓕꓲ ꓚꓰꓹ ꓗꓪ ꓙꓰ ꓢꓴ ꓠꓬ ꓥꓪ ꓔꓯ ꓙꓰ ꓢꓴ ꓥ꓿ ꓕꓱ ꓡꓱ ꓬꓲ ꓔꓯ ꓐꓯ ꓖꓶ ꓡ ꓠꓴ꓿ ꓮ ꓕꓯ ꓪꓴ-ꓢ ꓔꓯ ꓙꓰ ꓢꓴ ꓟ ꓡꓰ ꓗꓪ ꓙꓰ ꓗꓷ ꓥ꓿ ꓡꓳꓹ ꓬꓲ ꓗꓪ ꓛꓲ ꓪꓴ-ꓢ ꓚꓱꓹ ꓗꓪ ꓫꓱꓽ ꓢ ꓡꓰ ꓗꓪ ꓙꓰ ꓥ ꓐꓯˍ ꓟ ꓬꓲ ꓢꓷꓸ ꓡꓰ ꓟ ꓑꓶꓸ ꓓꓴ ꓡꓲ ꓜꓴ ꓫꓬꓹ ꓠꓹ ꓟ ꓚꓵ ꓪꓴꓻ ꓔ ꓟ ꓡꓰ ꓠꓽ ꓗꓷ ꓖꓴ꓿ ꓖꓳ ꓡꓱ ꓢꓲ ꓠꓬꓲ ꓪꓽ ꓘꓹ ꓗꓪ ꓟ ꓘꓴ ꓞꓳ ꓟꓸ ꓒ ꓠꓬ ꓟ-ꓡꓯ-ꓫꓬ ꓟꓵꓽ ꓗꓪ ꓙꓰ ꓗꓷ ꓟ ꓑꓶꓸ ꓓꓴ ꓖꓳ ꓟ ꓬꓲꓼ ꓡ ꓟ ꓔꓯ ꓡꓳꓸ ꓠꓬ ꓠꓬꓹ ꓓꓴ꓿ ꓬꓲꓼ ꓡ ꓠꓬ ꓦ ꓡꓱ ꓥꓳ ꓕꓲ ꓐꓯ ꓓꓴ꓿ ꓡꓲ ꓜꓴ ꓫꓬꓹ ꓟ ꓡꓰ ꓠꓽ ꓗꓷꓳ꓿ ꓖꓪ ꓪꓴꓽ ꓟ ꓚꓱꓹ ꓔꓲꓸ ꓬꓰ ꓟ ꓕꓲ ꓚꓱꓹ ꓗꓪ ꓥꓪ ꓟꓲ ꓙꓳ꓿ ꓪꓽ ꓠꓴ ꓔ ꓔ ꓕꓲ ꓚꓱꓹ ꓟ ꓔꓯ ꓙꓬ ꓥꓳ꓿ ꓬꓲ ꓠꓬ ꓕꓱ ꓡꓱ ꓓꓵꓽ ꓙ ꓞꓷꓹ ꓗꓷ ꓫꓵ꓿ ꓠꓬꓲꓸ ꓠꓬꓲ ꓪꓴ-ꓢ ꓐꓯ ꓘꓶꓽ ꓗꓪ ꓟꓲ ꓔꓲꓸ ꓒꓳꓹ ꓙꓰ ꓐ ꓠꓬ ꓮꓽ ꓢꓳ ꓡꓲ ꓜꓴ ꓗꓪ ꓟꓽ ꓦ ꓡꓱ ꓢꓲ ꓫꓬꓹ ꓟ ꓬꓲ ꓙꓰ ꓖꓴ ꓖꓳ ꓕꓲ ꓚꓱꓹ ꓥ ꓫꓵ ꓠꓬꓲ ꓚꓱꓹ ꓥ ꓟ ꓑꓶꓸ ꓓꓴ ꓪꓴꓽ ꓟ ꓕꓲ ꓚꓱꓹ ꓗꓪ ꓙꓰ ꓟ ꓠꓬ ꓔꓲꓸ ꓒꓳꓹ ꓙꓰ ꓢꓴ ꓥ ꓫꓵ꓿ ꓖꓳ ꓡꓱ ꓠꓬꓲ ꓪꓴ-ꓢ ꓟꓽ ꓠꓲꓹ ꓒꓴ ꓐꓯ ꓫꓵ꓿ ꓖꓳ ꓡꓱ ꓠꓬꓲ ꓪꓴ-ꓢ ꓠꓲꓹ ꓒꓴ ꓟ ꓠꓬ ꓙꓲ ꓫꓬꓹ ꓢꓴ ꓠꓬ ꓙꓲ ꓠꓲꓹ ꓚꓱꓹ ꓗꓪ ꓫꓱꓽ ꓟ ꓕꓲ ꓟ ꓔꓯ ꓪꓴ-ꓢ ꓠꓲꓹ ꓒꓴ ꓥ ꓥ꓿ ꓘꓶꓽ ꓫꓵꓽ ꓡꓱ ꓗꓪ ꓡꓳꓸ ꓠꓬꓲ ꓕꓯ ꓙꓲ ꓠꓲꓹ ꓗꓪ ꓐꓰ ꓪꓴ-ꓢ ꓔꓯ ꓠꓲꓹ ꓒꓴ ꓡꓰ ꓢꓴ ꓔꓯ ꓠꓬ ꓡꓯꓼ ꓫꓴ ꓖꓶ ꓥ ꓥ꓿ ꓙꓲ ꓠꓲꓹ ꓗꓪ ꓐꓰ ꓪꓴ-ꓢ ꓔꓯ ꓠꓲꓹ ꓒꓴ ꓡꓰ ꓝꓲ ꓢꓴ ꓔꓯ ꓡꓯꓼ ꓫꓴ ꓖꓶ ꓡꓳ ꓥ꓿ ꓮꓽ ꓢꓳ ꓟ ꓗꓪ ꓣꓳ ꓐꓯ ꓗꓷ ꓟ ꓠꓬ ꓔꓲꓸ ꓒꓳꓹ ꓖꓶ ꓐ ꓠꓬ ꓪꓴ-ꓢ ꓟꓽ ꓠꓲꓹ ꓒꓴ꓾ ꓟꓽ ꓠꓲꓹ ꓒꓴ ꓠꓬ ꓟꓽ ꓖꓶ ꓡꓳ ꓥ꓿ ꓖꓳ ꓡꓱ ꓟꓲ ꓙꓲ ꓠꓲꓹ ꓚꓱꓹ ꓗꓪ ꓫꓱꓽ ꓢꓴ ꓔꓯ ꓠꓬ ꓪꓴ-ꓢ ꓠꓲꓹ ꓒꓴ ꓟ ꓑꓶꓸ ꓓꓴ ꓡꓯꓼ ꓫꓴ ꓖꓶ ꓥ ꓕꓲ ꓐꓯ ꓫꓵꓽ ꓥꓳ ꓥ꓿ ꓦꓲ ꓐꓬꓱ 11 ꓕꓱ 6 ꓝꓲ ꓣꓱꓽ ꓡꓯ ꓥ꓿ ꓙꓲ ꓠꓲꓹ ꓟꓽ ꓜꓴ ꓓꓴ ꓪꓴ-ꓢ ꓔꓯ ꓠꓲꓹ ꓒꓴ ꓡꓰ ꓝꓲ ꓡꓳ ꓟꓽ ꓐ꓿ ꓮ ꓡꓲ ꓐꓯ ꓠꓬ ꓪꓴ-ꓢ ꓔꓯ ꓙꓲ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓡꓯꓼ ꓫꓴ ꓡꓰ ꓝꓲ ꓡ ꓟ ꓙꓵꓻ ꓠ ꓗꓹ ꓡꓳ꓿ ꓕꓯ ꓙꓵꓻ ꓠꓲꓹ ꓟꓽ ꓙꓳ ꓠꓬ ꓪꓴ-ꓢ ꓟꓽ ꓠꓲꓹ ꓒꓴ ꓙꓳ ꓥ꓿ ꓙꓵꓻ ꓠꓲꓹ ꓟꓽ ꓙꓳ ꓠꓬ ꓐꓯ ꓡ ꓥ꓿ ꓪꓴ-ꓢ ꓟꓽ ꓠꓲꓹ ꓒꓴ꓿ ꓖꓳ ꓡꓱ ꓠꓬ ꓪꓴ-ꓢ ꓠꓲꓹ ꓒꓴ ꓟ ꓮꓸ ꓫꓵ ꓮꓸ ꓫꓵ ꓔꓯ ꓠꓲꓹ ꓒꓴ꓿ ꓙꓵꓻ ꓠꓲꓹ ꓠꓯꓸꓼ ꓗꓪ ꓢꓯꓸ ꓔꓬ ꓟ ꓙꓵꓻ ꓠꓲꓹ ꓗꓪ ꓐꓰ ꓪꓴ-ꓢ ꓔꓯ ꓧꓪ ꓟ ꓕꓱ ꓟ ꓔꓯ ꓪꓴ-ꓢ ꓠꓲꓹ ꓒꓴ ꓥ ꓥ꓿ ꓖꓳ ꓡꓱ ꓠꓬ ꓙꓵꓻ ꓠꓲꓹ ꓗꓪ ꓐꓰ ꓪꓴ-ꓢ ꓔꓯ ꓡꓰ ꓠ ꓗꓹ ꓪꓴ-ꓢ ꓔꓯ ꓕꓲ ꓙꓰ ꓠ ꓗꓹ ꓓꓴ ꓥ꓿ ꓙꓵꓻ ꓠꓲꓹ ꓗꓪ ꓐꓰ ꓪꓴ-ꓢ ꓔꓯ ꓕꓲ ꓙꓰ ꓠ ꓗꓹ꓾ ꓪꓴ-ꓢ ꓔꓯ ꓧꓪ ꓢꓴ ꓠꓬ ꓙꓵꓻ ꓠꓲꓹ ꓗꓪ ꓐꓰ ꓧꓪ ꓠ ꓗꓹ꓾ ꓪꓴ-ꓢ ꓟꓲꓽ ꓙꓬ ꓗꓪ ꓙꓰ ꓢꓴˍ ꓟꓲ ꓙꓵꓻ ꓠꓲꓹ ꓗꓪ ꓐꓰ ꓙꓰ ꓠ ꓗꓹ꓿ ꓖꓳ ꓡꓱ ꓠꓬ ꓪꓴ-ꓢ ꓙꓳ ꓔꓬ ꓟ ꓔꓯ ꓙꓵꓻ꓾ ꓪꓴ-ꓢ ꓠꓬ ꓡꓯꓼ ꓫꓴ ꓖꓶ ꓢꓴ ꓥ ꓟ ꓔꓯˍ ꓟꓲ ꓙꓵꓻ ꓠ ꓗꓹ ꓓꓴ꓿ ꓮꓽ ꓟ ꓔꓯ ꓡꓯꓼ ꓫꓴ ꓖꓶˍ꓿ ꓙꓵꓻ ꓠꓲꓹ ꓙꓳ ꓢꓴ ꓔꓯ ꓡꓯꓼ ꓫꓴ ꓖꓶˍ ꓡꓳ꓿ ꓡꓯꓼ ꓫꓴ ꓕꓱ ꓟ ꓠꓯꓸꓼ ꓗꓪ ꓠꓬ ꓢꓯꓼ ꓟꓬˍ ꓟꓲ ꓕꓱ ꓞꓹ ꓥꓳ꓿ ꓙꓵꓻ ꓠꓲꓹ ꓗꓪ ꓐꓰ ꓣꓳ ꓪꓴ-ꓢ ꓔꓯ ꓣꓱꓽ ꓙ ꓗꓷ ꓟ ꓗꓪ ꓐꓰ ꓟꓶˍ ꓟ ꓶꓼ ꓤ ꓫꓱꓹ ꓤ ꓟꓲ ꓕꓱ ꓞꓹ ꓥꓳ꓿ ꓬꓰ-ꓢꓴ ꓟꓬꓱ ꓗꓪ ꓐꓰ ꓬꓲꓻ ꓙꓬ ꓕꓲ ꓗꓶꓸ ꓖꓶ ꓗꓷ ꓟꓲ ꓟꓽ ꓒꓲꓼ ꓬꓰ ꓣꓳ ꓥ꓿ ꓪꓴ-ꓢ ꓟꓬꓱꓽ ꓬꓰ ꓢꓴ ꓔꓯ ꓠꓴ ꓣꓱꓽ ꓙ ꓗꓷ ꓐꓷˍ ꓠꓬ ꓪꓴ-ꓢ ꓟꓬꓱꓽ ꓬꓰ ꓢꓴ ꓖꓳ ꓕꓲ ꓣꓳ ꓬꓲ ꓡꓯꓼ ꓫꓴ ꓠꓴˍ ꓟꓲ ꓑꓯꓹ ꓟꓶˍ ꓥꓳ꓿ ꓟꓷꓽ ꓠꓷꓹ ꓝꓸ ꓒ ꓔꓯ ꓣꓱꓽ ꓙ ꓗꓷ ꓐꓷˍ ꓠꓬ ꓟꓷꓽ ꓠꓷꓹ ꓝꓸ ꓒ ꓬꓲ ꓡꓯꓼ ꓫꓴˍ ꓟꓲ ꓑꓯꓹ ꓟꓶˍ ꓥꓳ ꓐꓯˍ ꓟ ꓫꓱ ꓫꓱˍ ꓟ ꓪꓴ-ꓢ ꓠꓬ ꓙꓵꓻ ꓠꓲꓹ ꓚꓱꓹ ꓗꓪ ꓚ ꓢꓴ ꓙꓵꓻ ꓠꓲꓹ ꓙꓳ ꓢꓴ ꓔꓯ ꓡꓯꓼ ꓫꓴ ꓖꓶ ꓢꓴ ꓥ꓿ ꓡꓯꓼ ꓫꓴ ꓮ ꓡꓲ ꓫꓵꓽ ꓡꓯꓼ ꓫꓴ ꓣꓳ ꓟꓶˍ ꓟ ꓠꓬ ꓣꓳ ꓟꓽ ꓛꓲ ꓢꓰꓽ ꓟ ꓑꓶꓸ ꓓꓴ ꓣꓳ ꓟꓽ ꓟꓳꓻ ꓥ꓿ ꓖꓳ ꓡꓱ ꓟꓲ ꓮꓽ ꓟ ꓟꓲ ꓟꓶ ꓠ ꓗꓹ ꓟ ꓠꓬ ꓡꓯꓼ ꓫꓴ ꓕꓱ ꓟ ꓠꓯꓸꓼ ꓗꓪ ꓢꓯꓼ ꓟꓬ ꓕꓱ ꓞꓹ ꓥ ꓥ꓿ ꓢꓯꓼ ꓟꓬ ꓕꓱ ꓟ ꓗꓷ ꓡꓯꓼ ꓫꓴ ꓥ ꓫꓵꓽ꓿ ꓣꓳ ꓢꓯꓼ ꓕꓵꓼ ꓟ ꓢꓯꓼ ꓟꓬ ꓟꓶ ꓔꓳ ꓫꓵꓽ ꓟꓽ ꓥ꓿ ꓬꓲ ꓔꓯ ꓙꓲ ꓢꓲ ꓠꓬꓲ ꓙꓲ ꓫꓬ ꓟ ꓠꓯꓸꓼ ꓗꓪ ꓞꓳ ꓙꓳ ꓢꓯꓸ ꓔꓬ ꓠꓬꓲ ꓣꓳ ꓔꓯ ꓖꓶ ꓠꓹ ꓟ ꓙ ꓟꓳ ꓔ ꓫꓵꓽ꓿ ꓖꓳ ꓟ ꓠꓬ ꓮꓽ ꓟ ꓧꓶ ꓟꓶˍ ꓫꓵꓽ꓿ ꓖꓳ ꓡꓱ ꓥ ꓟꓲ ꓢꓯꓼ ꓕꓵꓼ ꓔ ꓢꓲ ꓟꓶˍ ꓟ ꓠꓬ ꓟꓽ ꓫꓱꓸ ꓡꓯꓽ ꓘꓳ꓿ ꓙꓵꓻ ꓠꓲꓹ ꓚꓱꓹ ꓗꓪ ꓚ ꓢꓲ ꓠꓬꓲ ꓠꓴ ꓮ ꓡꓲ ꓢꓯꓼ ꓕꓵꓼ ꓗꓷ ꓐꓷˍ ꓠꓬ ꓢꓯꓼ ꓕꓵꓼ ꓔ ꓟ ꓔꓯ ꓛꓳ ꓢꓲ ꓠꓬꓲ ꓪꓴ-ꓢ ꓡꓰ ꓡꓯꓼ ꓫꓴ ꓖꓶˍ ꓥꓳ ꓐꓯˍ ꓟ ꓠꓬ ꓟꓽ ꓫꓱꓸ ꓡꓯꓽ ꓘꓳ꓿ ꓖꓳ ꓡꓱ ꓟꓲ ꓙꓵꓻ ꓠꓲꓹ ꓚꓱꓹ ꓗꓪ ꓚ ꓢꓴ ꓥ ꓔ ꓑꓳꓸ ꓔꓯ ꓖꓶˍ ꓥꓳ꓿ ꓙꓲ ꓫꓬ ꓟ ꓚꓱꓹ ꓠꓯꓸꓼ ꓗꓪ ꓫꓱꓽ ꓢꓴ ꓥ ꓔ ꓑꓳꓸ ꓔꓯ ꓖꓶˍ ꓥꓳ꓿ ꓔꓲ ꓒꓳꓹ ꓢꓲ ꓠꓬꓲ ꓬꓲꓻ ꓢꓴ ꓔꓯ ꓠꓬ ꓪꓴ-ꓢ ꓟꓽ ꓠꓲꓹ ꓒꓴ ꓟ ꓑꓶꓸ ꓓꓴ ꓟꓽ ꓖꓶ ꓥ꓿ ꓪꓴ-ꓢ ꓠꓲꓹ ꓒꓴ ꓢꓴ ꓔꓯ ꓖꓶˍ ꓥ ꓕꓱ ꓐꓯ ꓔ ꓫꓵꓽ꓿ ꓡꓲ ꓝꓲꓸ ꓗꓪ ꓡꓰ ꓐꓯˍ 11 ꓕꓱ 4 ꓝꓲꓸ ꓗꓪ ꓮ ꓐꓲ ꓠꓬ ꓙꓵꓻ ꓠꓲꓹ ꓗꓪ ꓐꓰ ꓶꓻ ꓬꓲꓼ ꓔꓲ ꓓꓴ ꓢꓲ ꓠꓽ ꓢꓲ ꓙꓲˍ ꓟ ꓔꓲ ꓓꓴ ꓪꓴ-ꓢ ꓔꓯ ꓔꓲ ꓖꓶˍ ꓡꓳ꓿ ꓙꓵꓻ ꓠꓲꓹ ꓡꓰ ꓔꓲ ꓖꓶˍ ꓟ ꓡꓯꓼ ꓫꓴ ꓔꓯ ꓪꓴ-ꓢ ꓖꓴ ꓡꓴˍ ꓠꓬꓲ ꓬꓲ ꓔꓯ ꓙꓵꓻ ꓫꓬ ꓟ ꓔꓬ ꓖꓶˍ ꓡꓳ꓿ ꓮ ꓐꓲ ꓠꓬ ꓫꓵꓻ ꓗꓷ ꓠꓽ ꓦꓲ ꓙꓵꓻ ꓠꓲꓹ ꓕꓱ ꓟ ꓗꓪ ꓐꓰ ꓫꓸ ꓕꓱ ꓔꓬ ꓢꓴ꓿ ꓕꓯ ꓮ ꓐꓲ ꓪꓴ-ꓢ ꓔꓯ ꓔꓲ ꓖꓶˍ ꓟ ꓫꓵꓽ ꓗꓪ ꓚꓴ ꓔꓲ ꓖꓶˍ ꓐꓯˍ꓾ ꓙꓵꓻ ꓠꓲꓹ ꓗꓪ ꓚꓴ ꓔꓲ ꓖꓶˍ ꓠꓬꓲ꓿ ꓮ ꓐꓲ ꓪꓴ-ꓢ ꓔꓯ ꓔꓲ ꓖꓶˍ ꓟ ꓬꓲ ꓡꓰ ꓔꓲ ꓖꓶˍ ꓟ ꓠꓬ ꓙꓵꓻ ꓠꓲꓹ ꓗꓪ ꓐꓰ ꓔꓲ ꓖꓶˍ ꓠꓬꓲ ꓗꓷ ꓬꓲꓼ ꓢꓲ ꓟꓽ ꓞꓲ ꓙꓲˍ ꓟ ꓔꓲ ꓓꓴ ꓪꓴ-ꓢ ꓔꓯ ꓔꓲ ꓖꓶˍ ꓥ ꓙꓳ ꓥ꓿ ꓮ ꓕꓯ ꓪꓴ-ꓢ ꓠꓬ ꓮꓸ ꓫꓵ ꓡꓰ ꓔꓲ ꓟ ꓔꓯ ꓠꓵˍ ꓐꓯˍ꓾ ꓙꓵꓻ ꓠꓲꓹ ꓡꓰ ꓔꓲ ꓖꓶ ꓡ ꓟ ꓔꓯ ꓠꓵˍ ꓙꓳ꓿ ꓪꓴ-ꓢ ꓘꓴ ꓣꓴˍ ꓥ ꓙꓳ꓿ ꓙꓲ ꓢꓲ ꓔꓲ ꓖꓶ ꓡ ꓟ ꓔꓯ ꓪꓴ-ꓢ ꓘꓴ ꓣꓴˍ ꓡꓳ꓿ ꓖꓳ ꓡꓱ ꓠꓬꓲ ꓮ ꓐꓬꓱꓽ ꓔꓯ ꓫꓵꓽ ꓚꓬꓹ ꓖꓶ ꓗꓷ꓿ ꓙꓲ ꓫꓬꓹ ꓟ ꓥ꓾ ꓙꓲ ꓫꓬꓹ ꓢꓴ ꓥ ꓠꓬ ꓙꓲ ꓫꓬꓹ ꓟ ꓕꓱ ꓡꓱ ꓚꓬꓹ ꓖꓶ ꓗꓷ ꓪ ꓣꓳ꓿ ꓙꓲ ꓠꓲꓹ ꓗꓪ ꓐꓰ ꓪꓴ-ꓢ ꓔꓯ ꓔꓲ ꓖꓶ ꓟ ꓑꓶꓸ ꓓꓴ ꓙꓲ ꓫꓬꓹ ꓟ ꓚꓬꓹ ꓖꓶ ꓗꓷꓳ꓿ ꓖꓳ ꓡꓱ ꓥ ꓐꓷˍ ꓠꓬ ꓬꓲ ꓫꓵꓻ ꓗꓷˍ ꓟꓲ ꓫꓸ ꓕꓱ ꓔꓬ ꓣꓳ꓿ ꓮꓸ ꓫꓵ ꓗꓪ ꓚꓬꓴ ꓫꓸ ꓕꓱˍ ꓥ꓿ ꓬꓲ ꓫꓵꓽ ꓫꓸ ꓕꓱˍ ꓟ ꓮꓸ ꓫꓵ ꓑꓶꓸ ꓓꓴ ꓫꓸ ꓕꓱˍ ꓥ꓿ ꓬꓲ ꓙꓲ ꓠꓲꓹ ꓑꓶꓸ ꓓꓴ ꓫꓸ ꓕꓱ ꓔꓬ ꓫꓵꓽ ꓥ ꓣꓳ꓿ ꓬꓲ ꓙꓲ ꓢꓲ ꓪꓴ-ꓢ ꓔꓯ ꓔꓲ ꓖꓶ꓿ ꓖꓳ ꓡꓱ ꓠꓬꓲ ꓔꓯ ꓙꓲ ꓫꓬꓹ ꓟ ꓚꓬꓹ ꓖꓶ ꓟ ꓑꓶꓸ ꓓꓴ ꓬꓲ ꓫꓵꓻ ꓥ ꓟꓲ ꓬꓲ ꓫꓵꓽ ꓖꓳ ꓟ ꓠꓬ ꓪꓴ-ꓢ ꓟꓲꓽ ꓙꓬ ꓗꓪ ꓫꓸ ꓕꓱ ꓔꓬ ꓣꓳ꓿ ꓙꓲ ꓠꓲꓹ ꓬꓲ ꓙꓲ ꓠꓲꓹ ꓑꓶꓸ ꓓꓴ ꓫꓸ ꓕꓱˍ ꓥ ꓣꓳ ꓥ꓿ ꓔꓱ ꓗꓪ ꓬꓲ ꓟꓶ ꓡꓱꓻ ꓡꓱ ꓗꓪ ꓐꓯ ꓔ ꓥꓳ ꓥ꓿ ꓮ ꓐꓬꓱꓽ ꓠꓬ ꓫꓵꓻ ꓗꓷ ꓥ ꓟꓲ ꓙꓲ ꓠꓲꓹ ꓕꓱ ꓟ ꓗꓪ ꓐꓰ ꓫꓸ ꓕꓱ ꓔꓬ ꓢꓰꓽ ꓡꓳ ꓕꓱ ꓡꓱ ꓐꓯˍ ꓫꓵ꓿ ꓪꓴ-ꓢ ꓔꓯ ꓙꓻ ꓡꓯꓽ ꓘꓳˍ ꓟ ꓟꓲ ꓙꓲ ꓠꓲꓹ ꓥ ꓐꓯ ꓕꓲ ꓘꓶꓽ ꓟ ꓥꓳ ꓠꓽ ꓥ꓿ ꓶꓼ ꓓꓰꓽˍ ꓟꓲ ꓙꓲ ꓠꓲꓹ ꓗꓪ ꓚꓬꓴ ꓶꓼ ꓓꓰꓽ꓾ ꓪꓴ-ꓢ ꓐꓰ ꓙꓻ ꓡꓯꓽ ꓘꓳˍ ꓟꓲ ꓙꓲ ꓠꓲꓹ ꓗꓪ ꓐꓰ ꓙꓻ ꓡꓯꓽ ꓘꓳ꓿ ꓖꓳ ꓡꓱ ꓬꓰ ꓠꓬ ꓪꓴ-ꓢ ꓠꓬ ꓘꓴ ꓣꓴ ꓠꓲꓹ ꓒꓴˍ ꓥꓳ ꓕꓱ ꓡꓱ ꓐꓯˍ ꓫꓵꓽ ꓥꓳ ꓥ꓿ ꓬꓲ ꓚꓰ ꓪꓴꓸ 5 ꓕꓱ 24 ꓝꓲꓸ ꓗꓪ ꓮꓽ ꓟ ꓟꓸ ꓟꓲ ꓙꓳˍ꓿ ꓬꓲ ꓠꓽ ꓠꓬ ꓕꓲ ꓜꓶ ꓡꓱꓸꓼ ꓪꓴ-ꓢ ꓠꓲꓹ ꓡꓶꓽ ꓗꓪ ꓡꓳ꓿ ꓖꓳ ꓡꓱ ꓢꓲ ꓪꓴ-ꓢ ꓡꓰ ꓬꓲ ꓔꓯ ꓪꓴꓽ ꓔꓯꓹ ꓬꓰ ꓠꓬꓲ ꓗꓪ ꓟꓽ ꓗꓳ ꓗꓷ ꓡꓳ꓿ ꓬꓲ ꓠꓽ ꓟꓸ ꓟꓲ ꓙꓳˍ ꓥ꓿ ꓦꓲ-ꓐꓱ-ꓣꓴ ꓕꓳ 11 ꓕꓱ 5 ꓝꓲ꓿ ꓙꓵꓻ ꓠꓲꓹ ꓑꓶꓸ ꓓꓴ ꓬꓲ ꓠꓽ ꓔꓯ ꓠꓬ ꓟꓽ ꓫꓵꓻ ꓫꓵꓻ ꓛꓵꓽ ꓔꓯ ꓙꓳ꓿ ꓪꓴꓽ ꓗꓪ ꓪꓴ-ꓢ ꓡꓰ ꓬꓲ ꓔꓯ ꓔꓯꓹ ꓬꓰ ꓠꓬꓲ ꓢꓴ ꓬꓲ ꓔꓯ ꓧꓪ ꓟꓽ ꓟꓳꓻ ꓐꓰ ꓐꓳ ꓔ ꓡꓳ꓿ ꓮ ꓡꓲꓳ ꓐꓯ ꓠꓬ ꓬꓲ ꓔꓯ ꓟꓽ ꓔꓯꓹ ꓓꓯ ꓬꓰ ꓧꓶꓸ ꓕꓯ ꓡꓰ ꓬꓲ ꓙꓵꓻ ꓠꓲꓹ ꓡꓰ ꓪꓴ-ꓢ ꓔꓯ ꓠꓲꓹ ꓗꓴ ꓡꓰ ꓝꓲˍ ꓟ ꓢꓲ ꓙ ꓟꓳ ꓙ ꓓꓴ ꓬꓲ ꓟꓶ ꓗꓷꓳ꓿ ꓔꓯ ꓬꓲ ꓠꓽ ꓕꓱ ꓕꓲ ꓪꓽ ꓠꓬ ꓟꓽ ꓫꓵꓻ ꓫꓵꓻ ꓟꓴꓽ ꓗꓪ ꓓꓯ ꓙꓰ ꓫꓵꓽ ꓥ ꓥ꓿ ꓟꓽ ꓫꓵꓻ ꓫꓵꓻ ꓟꓴꓽ ꓗꓪ ꓓꓯ ꓙꓰ ꓟ ꓮꓸ ꓫꓵ ꓑꓶꓸ ꓓꓴ ꓓꓯ ꓙꓰ ꓥ꓿ ꓙꓵꓻ ꓠꓲꓹ ꓑꓶꓸ ꓓꓴ ꓥ ꓙꓳ ꓥ꓿ ꓙꓵꓻ ꓠꓲꓹ ꓑꓶꓸ ꓓꓴ ꓛꓵꓽ ꓓꓯ ꓙꓰ ꓐꓯ ꓫꓵꓽ ꓥꓳ ꓥ꓿ ꓬꓲ ꓠꓽ ꓔꓯ ꓙꓵꓻ ꓠꓲꓹ ꓑꓶꓸ ꓓꓴ ꓟꓽ ꓫꓵꓻ ꓫꓵꓻ ꓔꓱꓹ ꓛꓵꓽ ꓓꓯ ꓙꓰ ꓐꓷ ꓠꓬ ꓠꓬꓲꓸ ꓠꓬꓲ ꓣꓳ ꓔꓯ ꓟꓬꓹ ꓫꓵ ꓑꓶꓸ ꓓꓴ ꓛꓵꓽ ꓓꓯ ꓙꓰ ꓥꓳ꓿ ꓙꓵꓻ ꓠꓲꓹ ꓑꓶꓸ ꓓꓴ ꓛꓵꓽ ꓓꓯ ꓙꓰ ꓥꓳ ꓥ꓿ ꓮ ꓕꓯ ꓬꓲ ꓠꓽ ꓪꓴ-ꓢ ꓔꓯ ꓠꓲꓹ ꓒꓴ ꓡꓰ ꓝꓲ ꓟ ꓠꓬ ꓮꓸ ꓫꓵ ꓑꓶꓸ ꓓꓴ ꓥ꓿ ꓙꓵꓻ ꓠꓲꓹ ꓑꓶꓸ ꓓꓴ ꓪꓴ-ꓢ ꓔꓯ ꓠꓲꓹ ꓒꓴ ꓡꓰ ꓝꓲ ꓠꓬꓲ ꓬꓲ ꓔꓯ ꓠꓬ ꓟꓽ ꓫꓵꓻ ꓫꓵꓻ ꓛꓵꓽ ꓓꓯ ꓙꓰꓳ ꓕꓱ ꓡꓱ ꓐꓯˍ ꓥ꓿ ꓮ ꓢꓲ ꓬꓲ ꓚꓰ ꓪꓴꓸ 5 ꓕꓱ 24 ꓝꓲꓸ ꓗꓪ ꓐꓯˍ ꓟ ꓠꓬ ꓕꓲ ꓜꓶꓻ ꓡꓱꓸꓼ ꓮ ꓡꓲ ꓬꓰˍ ꓐꓯˍ꓾ ꓪꓴ-ꓢ ꓠꓲꓹ ꓡꓶꓽ ꓛꓳˍ ꓙꓳ꓿ ꓪꓴ-ꓢ ꓐꓰ ꓫꓱꓽˍ ꓡꓳ ꓐꓯˍ ꓟ ꓠꓬ ꓪꓴ-ꓢ ꓠꓲꓹ ꓡꓶꓽ ꓛꓳˍ ꓡꓳ ꓥ꓿ ꓪꓴ-ꓢ ꓠꓲꓹ ꓡꓶꓽ ꓛꓳˍ ꓟ ꓔꓯ ꓪꓴ-ꓢ ꓐꓰ ꓕꓲ ꓪꓺꓼ ꓫꓱꓽˍ ꓡꓳ꓿ ꓙꓲꓻ ꓫꓬꓻ ꓟ ꓠꓯꓸꓼ ꓗꓪ ꓔꓱꓹ ꓜꓳꓽˍ ꓟ ꓠꓯꓸꓼ ꓗꓪ ꓞꓳ ꓙꓳ ꓢꓯꓸ ꓔꓬ ꓟ ꓪꓴ-ꓢ ꓔꓯ ꓧꓪˍ ꓟ ꓕꓱ ꓟ ꓔꓯ ꓠꓬ ꓪꓴ-ꓢ ꓐꓰ ꓙ ꓫꓱꓽˍ ꓡꓳ꓿ ꓥ ꓠꓬ ꓪꓴ-ꓢ ꓠꓲꓹ ꓡꓶꓽ ꓛꓳˍ ꓡꓳ꓿ ꓕꓱ ꓡꓱ ꓐꓯ ꓫꓵꓽ ꓥ꓿ ꓬꓲ ꓕꓲ ꓜꓶ 350 ꓘꓳꓼ ꓕꓲ ꓜꓶ ꓠꓯꓸꓼ ꓗꓪ ꓪꓴ-ꓢ ꓔꓯ ꓧꓪ ꓗꓷ ꓟ ꓑꓶꓸ ꓓꓴ ꓟꓽ ꓫꓵ ꓫꓵ 350 ꓘꓳꓼ ꓕꓯ ꓠꓬ ꓛꓵꓽ ꓓꓯꓼ ꓙꓳ ꓣꓳ ꓥ ꓟꓴꓽ ꓗꓪ ꓕꓲ ꓢꓲ ꓗꓪ 7 ꓝꓲꓸ ꓗꓪ ꓡꓰ ꓐꓯˍ ꓦꓲ-ꓐꓬꓱ 11 ꓕꓱ 7 ꓝꓲꓸ ꓪ꓿ ꓟꓽ ꓟꓳꓻ ꓠꓬꓲ ꓟ ꓐꓰ ꓟꓽ ꓛꓵ ꓡ ꓢꓰꓽ ꓟ ꓫꓵꓽ ꓪꓴ ꓔꓯ ꓖꓴ ꓢꓲ ꓪꓴ-ꓢ ꓡꓰ ꓠꓴ ꓪꓽ ꓔꓯ ꓚꓳ ꓗꓽ ꓖꓶˍ ꓕꓯ ꓬꓲ ꓠꓬ ꓙꓵꓻ ꓠꓲꓹ ꓡꓰ ꓪꓴ-ꓢ ꓐꓯ ꓘꓶ ꓔꓯ ꓒꓵꓽ ꓛꓳ ꓢꓲ ꓬꓲ ꓕꓲ ꓠꓬꓲ ꓢꓴ ꓤꓲꓹ ꓗꓷ ꓟꓶ ꓠꓹ ꓟ ꓠꓲꓹ ꓡꓲ ꓓꓽ ꓟ ꓙꓽ ꓖꓶˍ ꓡꓳ꓿ ꓕꓱ ꓟ ꓗꓪ ꓐꓰ ꓟꓲ ꓠꓯ ꓞꓳ ꓤ ꓠꓬ ꓝꓴꓲ ꓐꓯ ꓞꓷꓹ ꓟꓶ ꓢꓲ ꓠꓴ ꓪꓽ ꓠꓬ ꓙꓵꓻ ꓠꓲꓹ ꓗꓪ ꓐꓰ ꓙꓵꓻ ꓫꓬ ꓟ ꓙꓬ ꓟꓶ ꓠꓹ ꓟ ꓡꓯꓼ ꓪ ꓟꓶ ꓢꓴ ꓒꓵꓽ ꓡ ꓡꓳ꓿ ꓠꓴ ꓪꓽ ꓕꓱ ꓕꓲ ꓪꓽ ꓬꓲ ꓐꓰ ꓬꓲ ꓕꓲ ꓦꓲ ꓢꓴ ꓚꓲꓸ ꓟꓶˍ ꓟ ꓫꓵꓽ ꓑꓶꓸ ꓓꓴ ꓥ ꓐꓯˍ꓾ ꓙꓵꓻ ꓠꓲꓹ ꓑꓶꓸ ꓓꓴ ꓥ꓿ ꓙꓵꓻ ꓠꓲꓹ ꓕꓲ ꓟ ꓠꓬ ꓪꓴ-ꓢ ꓡꓰ ꓐꓯˍ ꓟ ꓡꓰ ꓐꓰ ꓛꓳ ꓬꓰˍ ꓟꓽ ꓛꓳ ꓬꓰˍ꓾ ꓪꓴ-ꓢ ꓐꓯˍ ꓟ ꓡꓰ ꓐꓰ ꓛꓳ ꓬꓰˍ ꓥ꓿ ꓪꓴ-ꓢ ꓡꓰ ꓦꓲ ꓡꓰ ꓫꓬꓹ ꓐꓯˍ ꓕꓯ ꓥꓪ ꓙꓲˍ ꓥꓳ ꓕꓱ ꓡꓱ ꓐꓯ ꓢꓲ ꓠꓬꓲ ꓦꓲ ꓡꓰ ꓟꓽ ꓫꓬꓹ ꓫꓬꓹ ꓔꓬ ꓐꓷˍ ꓠꓬ ꓮ ꓙꓵ ꓙꓲꓽ ꓡ ꓕꓯ ꓚꓲꓸ ꓟꓶˍ ꓟꓽ ꓚꓲꓸ ꓟꓶˍ꓾ ꓚꓲꓸ ꓟꓽ ꓟꓶ꓿ ꓙ ꓟꓳ ꓘꓶꓽ ꓠꓬ ꓟꓶ ꓡꓰ ꓫꓵꓽ꓿ ꓦꓲ ꓡꓰ ꓗꓪ ꓐꓰ ꓠꓴ ꓔꓯ ꓚꓲꓸ ꓥꓳ ꓐꓯˍ ꓠꓬ ꓟꓶ ꓡꓰˍ ꓟꓲ ꓦꓲ ꓡꓰ ꓟ ꓟꓽ ꓫꓬꓹ ꓔꓬ ꓐꓷˍ ꓠꓬ ꓪꓴ-ꓢ ꓐꓯˍ ꓟ ꓡꓰ ꓐꓰ ꓟꓽ ꓫꓬꓹ ꓔꓬ ꓐꓷˍ ꓠꓬ ꓚꓲꓸ ꓟꓶ ꓟꓽ ꓓ꓿ ꓫꓬꓹ ꓗꓷ ꓐꓷˍ ꓟꓲ ꓪꓴ-ꓢ ꓐꓯˍ ꓟ ꓫꓱ ꓫꓱ ꓟꓽ ꓫꓬꓹ ꓮ ꓙꓵ ꓓꓵꓽ ꓡ ꓠ ꓫꓬꓹ ꓔ ꓐꓷˍ ꓟꓲ ꓚꓲꓸ ꓟꓶ ꓟꓽ ꓓ꓿ ꓪꓴ-ꓢ ꓡꓰ ꓮ ꓡꓲ ꓫꓬꓹ ꓐꓯˍ ꓠꓬ ꓖꓳ ꓟ ꓡꓰ ꓐꓰ ꓫꓬꓹ꓿ ꓖꓳ ꓡꓱ ꓢꓲ ꓠꓬꓲ ꓪꓴ-ꓢ ꓐꓯ ꓘꓶ ꓔꓯ ꓠ ꓡꓳꓸ ꓒꓵꓽ ꓛꓳ ꓗꓷ ꓟ ꓑꓶꓸ ꓓꓴ ꓬꓲ ꓙꓵꓻ ꓠꓲꓹ ꓗꓪ ꓐꓰ ꓒꓵꓽ ꓛꓳ ꓟ ꓑꓶꓸ ꓓꓴ ꓬꓲ ꓕꓲ ꓦꓲ ꓢꓴ ꓚꓲꓸ ꓟꓶ ꓡꓰꓳ꓿ ꓖꓳ ꓡꓱ ꓠꓬꓲ ꓙꓵꓻ ꓠꓲꓹ ꓗꓪ ꓐꓰ ꓚꓲꓸ ꓟꓶˍ ꓙꓲ ꓫꓬꓹ ꓟ ꓚꓬꓹ ꓟꓶˍ ꓟ ꓟꓲ ꓡꓯꓼ ꓪ ꓟꓶ ꓢꓴ ꓒꓬꓱꓼ ꓡꓳ ꓙꓳ ꓥ꓿ ꓠꓴ ꓪꓽ ꓔꓲ ꓔꓴ ꓪ ꓙꓵꓻ ꓠꓲꓹ ꓗꓪ ꓐꓰ ꓙꓲ ꓫꓬꓹ ꓟ ꓒꓬꓱꓼ ꓡ ꓢꓲ ꓠꓬꓲ ꓡꓯꓼ ꓪ ꓟꓶ ꓢꓴ ꓕꓲ ꓣꓳ ꓒꓬꓱꓼ ꓡꓳ꓿ ꓮꓽ ꓠꓱ ꓕꓯˍ ꓟꓲ ꓕꓱ ꓡꓱ ꓥꓳ꓾ ꓠꓬꓲꓸ ꓠꓬꓲˍ ꓟꓲ ꓛꓳ ꓬꓰˍ ꓠꓬ ꓡꓯꓼ ꓪ ꓟꓶ ꓢꓴ ꓒꓬꓱꓼ ꓡ ꓥꓳ ꓥ꓿ 11 ꓕꓱ 8 ꓝꓲꓸ ꓗꓪ ꓡꓰ ꓐꓯˍ꓾ ꓦꓲ-ꓐꓬꓱ 11 ꓕꓱ 8 ꓝꓲꓸ ꓗꓪ꓿ ꓮ-ꓐ-ꓡ-ꓦ ꓔꓯ ꓪꓴ-ꓢ ꓡꓰ ꓘꓴˍ ꓕꓯ ꓬꓲ ꓮ ꓡꓲ ꓗꓪ ꓙꓰˍ ꓟ ꓟꓽ ꓢꓷꓸˍ ꓟꓲ ꓙꓵꓻ ꓠꓲꓹ ꓗꓪ ꓐꓰ ꓒꓵꓽ ꓛꓳ ꓢꓲ ꓬꓲ ꓟꓶ ꓠꓯꓹ ꓟ ꓡꓯꓼ ꓪ ꓟꓵꓽ ꓗꓪ ꓙꓰˍ ꓡꓳ꓿ ꓮ ꓠꓬ ꓮ-ꓐ-ꓡ-ꓦ ꓮꓸ ꓫꓵ ꓗꓪ ꓐꓰ ꓒꓵꓽ ꓛꓳˍ ꓐꓯˍ꓾ ꓮ-ꓐ-ꓡ-ꓦ ꓙꓵꓻ ꓠꓲꓹ ꓗꓪ ꓐꓰ ꓒꓵꓽ ꓛꓳˍ ꓙꓳ꓿ ꓙꓲ ꓐꓯ ꓕꓯ ꓙꓲ ꓕꓱ ꓡꓱ ꓬꓰˍ ꓟ ꓠꓬ ꓙꓲ ꓠꓲꓹ ꓟꓬꓱꓽ ꓥ ꓥ꓿ ꓑ ꓠꓬ ꓑ ꓙꓽ ꓡꓰꓳ꓾ ꓢꓷꓸ ꓠꓬ ꓢꓷꓸ ꓡꓰꓳ꓾ ꓙꓲ ꓠꓬ ꓟꓽ ꓙꓰ ꓐꓷˍ ꓠꓬ ꓙꓲ ꓠꓲꓹ ꓟꓬꓱꓽ ꓟꓽ ꓥ ꓥ꓿ ꓮ-ꓐ-ꓡ-ꓦ ꓔꓯ ꓙꓲ ꓐꓯ ꓕꓯ ꓠꓬ ꓙꓲ ꓗꓷꓳ꓿ ꓮ ꓡꓲ ꓗꓪ ꓙꓰˍ ꓟ ꓬꓲ ꓟꓽ ꓢꓷꓸ ꓙꓳ ꓥ꓿ ꓟꓽ ꓛꓲ ꓠꓬꓲ ꓟ ꓑꓶꓸ ꓓꓴ꓾ ꓟꓽ ꓙꓰ ꓠꓬꓲ ꓟ ꓑꓶꓸ ꓓꓴ꓾ ꓖꓳ ꓡꓱˍ ꓟꓲ ꓙꓲ ꓗꓷꓳ꓿ ꓮ ꓕꓯ ꓮꓸ ꓫꓵ ꓟꓶ ꓗꓷ ꓥ꓾ ꓡꓯꓼ ꓪ ꓟꓶˍ ꓟ ꓟꓲ ꓙꓲ ꓠꓲꓹ ꓗꓪ ꓐꓰ ꓟꓶ ꓫꓵꓽ ꓥ꓿ ꓘꓴ ꓣꓴ ꓟꓶ ꓡꓯ ꓟꓽ ꓘꓴ ꓣꓴ ꓟꓶ ꓢꓰꓽ ꓖꓶ ꓠꓹ ꓟ ꓙ ꓟꓳ ꓔ ꓫꓵꓽ꓿ ꓮ ꓕꓯ ꓙ ꓟꓳ ꓔ ꓟ ꓔꓯ ꓙꓲ ꓠꓲꓹ ꓡꓰ ꓙꓲˍ ꓫꓵꓽ꓿ ꓠꓬꓲꓸ ꓠꓬꓲ ꓣꓳ ꓐꓴˍ ꓟꓲ ꓡ ꓞꓳ ꓕꓲ ꓐꓱ ꓠꓬ ꓢꓯꓼ ꓟꓬ ꓟ ꓣꓴ ꓟꓶ ꓡꓰ ꓪ ꓡꓰ ꓕꓲ ꓕꓱ ꓔꓯ ꓥ ꓥ꓿ ꓣꓴ ꓟꓶ ꓡꓰ ꓐꓷˍ ꓠꓬ ꓫꓵꓻ ꓟꓽ ꓛꓵ ꓡꓯ꓾ ꓮꓸ ꓫꓵ ꓔꓯ ꓫꓵꓻ ꓥ꓿ ꓟꓽ ꓣꓴ ꓟꓶˍ ꓢꓰꓽ ꓟ ꓑꓶꓸ ꓓꓴ ꓢꓲ ꓣꓴ ꓟꓶ ꓖꓴ ꓗꓪ ꓛꓲ ꓠꓹ ꓟ ꓣꓳ ꓠꓬ ꓙꓲ ꓠ ꓗꓹ ꓫꓵꓽ꓿ ꓙꓲ ꓫꓬ ꓟ ꓚꓱꓹ ꓗꓪ ꓫꓱꓽ ꓠ ꓗꓹ ꓫꓵꓽ꓿ ꓪꓴ-ꓢ ꓐꓯ ꓘꓶ ꓔꓯ ꓒꓵꓽ ꓛꓳ ꓠ ꓗꓹ ꓫꓵꓽ꓿ ꓣꓴ ꓟꓶ ꓡꓰ ꓕꓲ ꓠꓬꓲ ꓠꓬ ꓡꓲꓹ ꓙꓰ ꓟꓽ ꓓꓳ ꓡꓰ ꓥ꓿ ꓮ ꓟꓶ ꓠꓯ ꓣꓴ ꓖꓴ ꓗꓪ ꓢꓲ ꓙꓰ ꓔꓬ ꓫꓵꓽ꓿ ꓖꓳ ꓟ ꓑꓶꓸ ꓓꓴ ꓒꓳ-ꓡꓳ ꓡꓰ ꓐꓯ ꓠꓬ ꓥꓪ ꓠꓬ ꓡꓯꓼ ꓔꓬ ꓥ ꓣꓳ ꓥ꓿ ꓡꓯꓼ ꓔꓬ ꓐꓯ ꓕꓯ ꓣꓴ ꓟꓶ ꓡꓰ ꓫꓵꓽ ꓥ꓿ ꓟꓽ ꓣꓴ ꓟꓶ ꓢꓰꓽ ꓔꓶ ꓙꓱꓼ ꓔꓯ ꓟꓳꓸ ꓥꓪ ꓠꓬ ꓑꓵꓺ ꓙꓰ ꓔꓬ ꓥ ꓣꓳ꓿ ꓑꓵꓺ ꓙꓰ ꓔꓬ ꓐꓯ ꓕꓯ ꓟꓽ ꓓ ꓟꓽ ꓢ ꓙꓰ ꓔꓬ ꓥ꓿ ꓪꓴꓽ ꓞꓳ ꓖꓪ ꓛꓲ ꓕꓯ ꓠꓬ ꓡꓯꓼ ꓔꓬ ꓟ ꓔꓯ ꓣꓴ ꓟꓶ ꓡꓰ ꓫꓵꓽ꓿ ꓮ ꓕꓯ ꓬꓲ ꓕꓲ ꓪꓽ ꓡꓰ ꓟꓽ ꓥ ꓣꓳ꓾ ꓬꓲ ꓕꓲ ꓪꓽ ꓡꓰ ꓟꓽ ꓥ꓿ ꓬꓲ ꓡꓰ ꓐꓰ ꓥꓳ ꓡꓳꓸ ꓔꓬ ꓢꓴ ꓥ ꓔ ꓑꓳꓸˍ ꓟꓲ ꓣꓴ ꓟꓶ ꓡꓰ ꓥꓳ ꓣꓳ꓿ ꓮ ꓕꓯ ꓮ-ꓐ-ꓡ-ꓦ ꓟꓲ ꓡꓯꓼ ꓪ ꓟꓵꓽ ꓖꓶˍ ꓥꓳ ꓐꓯˍ ꓟ ꓟꓵꓽ ꓖꓳ ꓟ ꓗꓪ ꓬꓲ ꓠꓬ ꓙꓲ ꓢꓲ ꓙꓰ ꓗꓷꓳ꓿ ꓡꓯꓼ ꓪ ꓟꓵꓽ ꓗꓪ ꓛꓲˍ ꓟꓲ ꓠꓱꓸ ꓐꓯꓼ ꓢꓴˍ ꓡꓰ ꓔꓬ ꓥ ꓥ꓿ ꓠꓱꓸ ꓐꓯꓼ ꓞꓳ ꓫꓵꓽˍ ꓡꓰ ꓐꓲ ꓔ ꓫꓵꓽ꓿ ꓖꓳ ꓡꓱˍ ꓟꓲ ꓬꓲ ꓟꓵꓽ ꓥꓳ ꓐꓯˍ ꓟ ꓬꓲ ꓠꓬ ꓙꓲˍ ꓫꓵꓽ꓿ ꓬꓲ ꓔꓯ ꓖꓶ ꓔ ꓟ ꓥꓳ꓾ ꓞꓲꓼ ꓤ ꓡꓯꓹ ꓤ ꓔꓯ ꓖꓶ ꓔ ꓟ ꓥꓳ꓾ ꓡꓯꓼ ꓪ ꓟꓵꓽ ꓥꓳ ꓐꓯˍ ꓟ ꓬꓲ ꓙꓲˍ ꓥ ꓥ꓿ ꓗꓴ ꓝꓲꓸ ꓗꓪ ꓡꓰ ꓐꓯˍ ꓟꓴ ꓔ ꓟ ꓟꓵꓽ ꓗꓪ ꓡꓰ ꓗꓷ ꓐꓯˍ꓾ ꓞꓳ ꓬꓯꓼ ꓟꓴ ꓗꓷ ꓪ ꓥ꓿ ꓞꓳ ꓬꓯꓼ ꓟꓴ ꓗꓷ ꓐꓯˍ ꓕꓯ ꓢꓲ ꓪꓰ ꓤ ꓬꓰ ꓔꓬ ꓫꓵꓽ꓿ ꓬꓲ ꓔꓯ ꓖꓶ ꓔ ꓟ ꓟꓵꓽ ꓗꓪ ꓪꓰ ꓤ ꓬꓰ ꓠꓬ ꓫꓵꓽ꓿ ꓟꓵꓽ ꓖꓳ ꓟ ꓬꓲ ꓟꓽ ꓟꓶ ꓡꓰ ꓢꓯꓼ ꓫꓵꓽ꓿ ꓟꓶ ꓡꓰ ꓠꓹ ꓟ ꓙ ꓟꓳ ꓔ ꓫꓵꓽ꓿ ꓮ ꓕꓯ ꓙ ꓟꓳ ꓘꓶꓽ ꓖꓳ ꓟ ꓑꓶꓸ ꓓꓴ ꓠꓬ ꓙꓲ ꓢꓲ ꓠꓬꓲ ꓖꓳ ꓕꓲ ꓟꓵꓽ ꓗꓪ ꓞꓳ ꓬꓯꓼ ꓟꓴ ꓔꓬ ꓙꓳ꓾ ꓪꓰ ꓤ ꓬꓰ ꓔꓬ ꓙꓳ꓿ ꓠꓬꓲꓸ ꓠꓬꓲ ꓣꓳ ꓐꓴ ꓟꓲ ꓟꓲ ꓠꓯ ꓕꓱ ꓟ ꓗꓪ ꓫꓵꓽ ꓬꓰ ꓔꓬ꓾ ꓪꓰ ꓤ ꓬꓰ ꓔꓬ ꓫꓵꓽ꓿ ꓪꓰ ꓤ ꓠꓬ ꓬꓲ ꓢꓲ ꓒꓽ ꓟꓽ ꓥ ꓥ꓿ ꓟꓲ ꓠꓯ ꓕꓱ ꓟ ꓠꓬ ꓣꓳ ꓪꓰ ꓤ ꓟꓳ ꓖꓳ ꓐꓯ ꓕꓯ ꓟꓲ ꓠꓯ ꓕꓱ ꓟ ꓠꓬ ꓣꓳ ꓔꓯꓸ ꓟ ꓟꓽ ꓥ ꓫꓵ꓿ ꓣꓳ ꓔꓯꓸ ꓟ ꓠꓬ ꓮ ꓡꓲ ꓗꓪ ꓙꓳ꓿ ꓟꓴꓽ ꓗꓪ ꓕꓯꓽ ꓢꓲ ꓗꓪ ꓡ ꓠꓹ ꓟ ꓡꓳ ꓒꓱ ꓬꓲ ꓫꓵꓼ꓾ ꓙꓱ-ꓣꓴ-ꓢ-ꓡꓱ ꓫꓵꓼ꓾ ꓟꓴꓽ ꓗꓪ ꓬꓲ ꓫꓵꓼ꓾ ꓟꓲ ꓠꓯ ꓬꓲ ꓫꓵꓼ꓿ ꓡ ꓞꓳ ꓕꓲ ꓐꓱ ꓠꓬ ꓟꓲ ꓠꓯ ꓫꓵꓼ ꓗꓪ ꓕꓲ ꓐꓱ ꓔꓬ ꓣꓳ꓾ ꓟꓴꓽ ꓗꓪ ꓫꓵꓼ ꓗꓪ ꓕꓲ ꓐꓱ ꓔꓬ ꓣꓳ꓾ ꓬꓲ-ꓢꓷ-ꓡꓰ ꓔꓯ ꓖ ꓘꓴ ꓜꓲ ꓞꓳ ꓔꓯ ꓖ ꓔꓬ ꓣꓳ ꓕꓲ ꓐꓯ ꓔꓬ ꓢꓴ ꓡꓰ ꓙꓳ ꓥ꓿ ꓟꓸ ꓟꓲ ꓝꓲꓸ ꓕꓲ ꓝꓲꓸ ꓟꓲ ꓟꓽ ꓙꓳ ꓕꓱ ꓡꓱ ꓐꓯ ꓔ ꓫꓵꓽ꓿ ꓒꓶꓻ ꓔꓬ ꓟ ꓡꓰ ꓟꓽ ꓥ ꓠꓬ ꓟꓸ ꓟꓲ ꓗꓪ ꓠꓬ ꓬꓲ-ꓢꓷ-ꓡꓰ ꓐꓴ ꓕꓲ ꓖ ꓔꓬ ꓥꓳ꓾ ꓮ ꓐꓶ ꓞꓳ ꓦ ꓡꓱ ꓢꓴ ꓐꓴ ꓕꓲ ꓖ ꓔꓬ ꓥꓳ ꓐꓯˍ ꓟ ꓟꓸ ꓟꓲ ꓝꓲꓸ ꓗꓪ ꓟꓽ ꓙꓳ꓿ ꓟꓸ ꓟꓲ ꓝꓲꓸ ꓗꓪ ꓐꓯˍ ꓟ ꓠꓬ ꓪꓴ-ꓢ ꓤ ꓠꓱ ꓐꓴ ꓬꓰ-ꓢꓴ ꓔꓯ ꓙꓲ-ꓢꓴ ꓙꓲ ꓠꓲꓹ ꓗꓪ ꓐꓰ ꓢꓯꓸ ꓔꓬ ꓢꓴ ꓕꓱ ꓕꓲ ꓧꓳꓽ ꓐꓱ ꓶ ꓟꓴꓽ ꓗꓪ ꓬꓲ ꓫꓵꓼ꓾ ꓟꓲ ꓠꓯ ꓬꓲ ꓫꓵꓼ꓾ ꓡꓳ ꓒꓱ ꓬꓲ ꓫꓵꓼ ꓙꓽ ꓖꓶ ꓔ ꓥ꓿ ꓮ-ꓐ-ꓦ ꓟꓲ ꓖꓳ ꓟ ꓔꓯ ꓥꓳ ꓡꓳꓸ ꓗꓷ ꓪꓴꓸ ꓓꓴ 10 ꓝꓲꓸ ꓗꓪ ꓵ ꓡꓯ ꓥ꓿ 11 ꓕꓱ 10 ꓝꓲꓸ ꓪ꓿ ꓮ-ꓐ-ꓦ ꓠꓽ ꓜꓰꓽˍ ꓟ ꓡꓳ ꓒꓱ ꓖꓳ ꓟ ꓔꓯ ꓡꓳꓸ ꓠꓬꓹ ꓗꓷꓳ꓿ ꓡꓳ ꓒꓱ ꓖꓳ ꓟ ꓔꓯ ꓜꓯꓻ ꓢꓴˍ ꓐꓰ ꓜꓶꓻ ꓢꓴ ꓠꓬ ꓪꓴ-ꓢ ꓥ ꓡꓳ꓿ ꓜꓰꓽˍ ꓟ ꓡꓳ ꓒꓱ ꓔꓯ ꓮ ꓡꓲ ꓗꓷ ꓡꓰ ꓐꓯ ꓡꓳꓸ ꓠꓬꓹ ꓗꓷꓳ ꓤ ꓥ꓿ ꓜꓰꓽˍ ꓟ ꓡꓳ ꓒꓱ ꓔꓯ ꓡꓳꓸ ꓠꓬꓹ ꓗꓷꓳ꓿ ꓮ ꓕꓯ ꓕꓱ ꓟ ꓠꓬ ꓞꓳ ꓤ ꓡꓰ ꓫꓬꓹ ꓦꓴ ꓫꓵꓽ ꓥ꓿ ꓜꓯꓻ ꓢꓴ ꓐꓰ ꓜꓶꓻ ꓢꓴ ꓠꓬ ꓪꓴ-ꓢ ꓥ ꓣꓳ ꓥ꓿ ꓜꓶꓻ ꓢꓴ ꓠꓬ ꓪꓴ-ꓢ ꓥ ꓡꓳ꓿ ꓕꓯ ꓮ-ꓐ-ꓡ-ꓦ ꓠꓬ ꓬꓲ ꓔꓯ ꓖꓶ ꓔ ꓟ ꓡꓯꓼ ꓪ ꓟꓵꓽ ꓗꓪ ꓞꓳ ꓬꓯꓼ ꓟꓴ ꓗꓷꓳ꓿ ꓮ ꓡꓲ ꓐꓯ ꓠꓬ ꓬꓲ ꓥꓳ ꓡꓳꓸ ꓓꓴ ꓕꓲ ꓟ ꓙꓳ꓿ ꓮꓸ ꓫꓵ ꓥꓳ ꓡꓳꓸ ꓓꓴ ꓥ꓿ ꓐꓬ ꓡꓰ ꓟꓽ ꓓ ꓟ ꓜꓰꓽˍ ꓟ ꓡꓳ ꓒꓱ ꓕꓲ ꓟ ꓔꓯ ꓥꓳ ꓡꓳꓸ ꓗꓷ ꓫꓵꓽ꓿ ꓮ ꓕꓯ ꓡꓳ ꓒꓱ ꓖꓳ ꓟ ꓠꓬ ꓡꓯꓼ ꓒꓯꓹ ꓡꓰ ꓫꓬꓹ ꓔ ꓟ ꓟꓽ ꓥ꓿ ꓪꓴ-ꓢ ꓡꓰ ꓫꓬꓹ ꓔ ꓟ ꓡꓳ ꓒꓱ꓿ ꓠꓬꓲꓸ ꓠꓬꓲ ꓣꓳ ꓐꓴ ꓥꓳ ꓡꓳꓸ ꓔꓬ ꓟ ꓟꓲ ꓕꓱ ꓕꓲ ꓟ ꓟ꓾ ꓠꓬꓲꓸ ꓠꓬꓲ ꓣꓳ ꓙꓲ ꓔꓬ ꓟ ꓟꓲ ꓕꓱ ꓕꓲ ꓟ ꓗꓪ ꓛꓲ ꓠꓹ ꓟ꓾ ꓣꓳ ꓙꓲ ꓫꓬ ꓟ ꓚꓱꓹ ꓗꓪ ꓚ ꓢꓲ ꓠꓬꓲ ꓙꓲ ꓠꓲꓹ ꓗꓪ ꓐꓰ ꓢꓯꓸ ꓔꓬ ꓟ ꓟꓲ ꓕꓱ ꓕꓲ ꓗꓪ ꓛꓲ ꓠꓹ ꓟ ꓐꓱ ꓶ ꓥ ꓫꓵ꓿ ꓮ ꓕꓯ ꓖꓳ ꓗꓪ ꓛꓲ ꓜꓰꓽˍ ꓟ ꓡꓳ ꓒꓱ ꓗꓪ ꓛꓲ ꓐꓯ ꓔꓯ ꓐꓬ ꓡꓰ ꓛꓲ ꓡꓰ ꓟ ꓟꓽ ꓙꓳ꓿ ꓐꓬ ꓡꓰ ꓛꓲ ꓡꓰ ꓟ ꓟꓽ ꓙꓳ ꓟ ꓠꓬ ꓮ ꓟꓶ ꓕꓲ ꓕꓲ ꓡꓶꓸ ꓗꓪ ꓟꓽ ꓥ꓿ ꓮ ꓟꓶ ꓡ ꓠꓹ ꓟ ꓕꓲ ꓡꓶꓸ꓿ ꓖꓳ ꓕꓲ ꓡꓶꓸ ꓗꓪ ꓛꓲ ꓠꓹ ꓟ ꓐꓱ ꓶ ꓠꓬ ꓙꓲ ꓠꓲꓹ ꓚꓱꓹ ꓗꓪ ꓫꓱꓽ ꓠ ꓗꓹ ꓫꓵ꓿ ꓫꓱꓽ ꓡꓳꓹ ꓠ ꓗꓹ ꓫꓵ꓿ ꓮ ꓕꓯ ꓫꓱꓽ ꓟꓽ ꓡꓳꓸ ꓡꓳꓸ ꓕꓲ ꓕꓱ ꓫꓱꓽ ꓗꓷ ꓢꓲ ꓔꓲ ꓒꓳꓹ ꓙꓰ ꓐꓴ ꓠꓬ ꓪꓴ-ꓢ ꓟꓽ ꓠꓲꓹ ꓒꓴ꓿ ꓮꓸ ꓫꓵ ꓑꓶꓸ ꓓꓴ ꓟꓽ ꓠꓲꓹ ꓒꓴ ꓥ꓿ ꓟꓶꓽ ꓬꓲ ꓚꓱꓹ ꓥ ꓫꓵ꓿ ꓣꓳ ꓔꓯ ꓪꓴ-ꓢ ꓠꓬ ꓟꓶꓽ ꓬꓲ ꓝꓲ ꓠꓲꓹ ꓟꓽ ꓫꓵ ꓫꓵ꓿ ꓮꓽ ꓟ ꓔꓯ ꓟꓲ ꓚꓲꓸ ꓟꓶ ꓡꓰ ꓝꓲ ꓠꓲꓹ ꓫꓵ꓿ ꓢꓲ ꓒꓽ ꓬꓰ-ꓢꓴ ꓠꓬꓲꓸ ꓠꓬꓲ ꓟꓽ ꓡ ꓟ ꓮꓸ ꓫꓵ ꓑꓶꓸ ꓓꓴ ꓥ꓿ ꓞꓹ ꓞꓹ ꓟꓽ ꓡ ꓟ ꓮꓸ ꓫꓵ ꓑꓶꓸ ꓓꓴ ꓥ꓿ ꓒꓲ-ꓕꓱ ꓗꓪ ꓐꓯ ꓕꓯ ꓮꓽ ꓟ ꓔꓯ ꓟꓲ ꓓꓵꓽ ꓙ ꓒꓳꓹ ꓬꓲꓼ ꓡ ꓝꓲ ꓠꓲꓹ ꓫꓵˍ ꓙꓳ ꓬꓲ ꓙꓲ ꓖꓶ ꓔ ꓫꓵꓽ꓿ ꓠꓲꓹ ꓟ ꓫꓵ ꓖꓶ ꓔ ꓫꓵꓽ꓿ ꓖꓳ ꓡꓱ ꓟꓲ ꓪꓴ-ꓢ ꓠꓲꓹ ꓟ ꓫꓵˍ ꓟ ꓬꓲ ꓙꓲ ꓡꓳꓹ ꓬꓲ ꓝꓲꓸ ꓙꓳˍ ꓫꓵꓽ꓿ ꓖꓳ ꓕꓲ ꓝꓲꓸ ꓟꓽ ꓛꓲ ꓡ ꓔ ꓑꓳꓸ ꓣꓳ ꓠꓬ ꓠꓲꓹ ꓟ ꓡꓶꓸ ꓙꓵꓻ ꓠꓲꓹ ꓚꓱꓹ ꓗꓪ ꓫꓱꓽ꓾ ꓙꓲ ꓫꓬ ꓟ ꓚꓱꓹ ꓗꓪ ꓫꓱꓽ ꓢꓲ ꓠꓬꓲ ꓮ-ꓐ-ꓡ-ꓦ ꓡꓰ ꓐꓰ ꓡ ꓠꓹ ꓟ ꓡꓳ ꓒꓱ꓾ ꓜꓰꓽˍ ꓟ ꓡꓳ ꓒꓱ꓾ ꓪꓴ-ꓢ ꓡꓰ ꓫꓬꓹ ꓔ ꓟ ꓡꓳ ꓒꓱ꓾ ꓖꓳ ꓟ ꓔꓯ ꓥꓳ ꓡꓳꓸ ꓢꓲ ꓠꓬꓲ ꓟꓲ ꓠꓯ ꓕꓱ ꓟ ꓗꓪ ꓞꓳ ꓬꓯꓼ ꓟꓴ ꓠ ꓗꓹ ꓫꓵꓽ ꓥ꓾ ꓢꓯꓸ ꓔꓬ ꓠ ꓗꓹ ꓫꓵꓽ ꓥ ꓥ꓿ ꓮꓽ ꓠ ꓠꓬꓲ ꓓꓴ ꓙꓳ꓿ ꓛꓳꓼ ꓠꓬꓲ ꓗꓪ ꓠꓹ ꓟ ꓕꓱ ꓟ ꓠꓬ ꓬꓲ ꓪꓽ ꓘꓶꓽ ꓫꓵꓽ ꓡꓱ ꓗꓪ ꓟ ꓦꓬꓼ ꓠꓬꓲ ꓬꓲ ꓡꓲꓽ ꓖꓳ ꓟ ꓔꓯ ꓛꓳ ꓢꓲ ꓠꓽ ꓔꓬ ꓫꓵꓽ ꓥꓳ꓿ ꓙꓵꓻ ꓠꓬꓲ ꓬꓰ-ꓢꓴ ꓔꓯ ꓙꓵꓻ ꓔꓬ ꓟꓲ ꓠꓽ ꓠꓬꓲ ꓟ ꓖꓳ ꓕꓲ ꓠꓬꓲ ꓗꓪ ꓠꓽ ꓔꓬ꓿ ꓖꓳ ꓡꓱ ꓟꓲ ꓟꓸ ꓟꓲ ꓗꓪ ꓡꓳꓸ ꓠꓬꓲ ꓕꓯ ꓣꓳ ꓖꓳ ꓕꓲ ꓠꓬꓲ ꓗꓪ ꓟꓽ ꓠꓽ ꓟ ꓠꓬ ꓫꓵꓽ ꓑꓶꓸ ꓓꓴ ꓥ ꓐꓯ ꓕꓯ ꓢꓲ ꓒꓽ ꓬꓰ-ꓢꓴ ꓙꓲ-ꓢꓴ ꓡꓰ ꓟ-ꓕꓲ 12 ꓕꓱ ꓗꓪ ꓐꓯ ꓕꓯ ꓥꓪ ꓠꓬ ꓠꓽ ꓦꓬꓼ ꓠꓬꓲ ꓬꓲ ꓢꓲ ꓒꓽ ꓥ ꓙꓳ꓿ ꓖꓳ ꓡꓱ ꓠꓽ ꓦꓬꓼ ꓠꓬꓲ ꓕꓯꓽ ꓢꓲ ꓪꓴꓽ ꓢꓴ ꓠꓬ ꓟ ꓥ ꓬꓰ-ꓢꓴ ꓥ ꓫꓵꓽ꓿ ꓮ ꓕꓯ ꓝꓮꓲ ꓬꓰ-ꓢꓴ ꓫꓵꓻ ꓢꓲ ꓢꓯꓸ ꓡ ꓟ ꓟꓲ ꓮ ꓡꓲ ꓕꓲ ꓠꓬꓲ ꓗꓪ ꓥ꓿ ꓠꓽ ꓦꓬꓼ ꓠꓬꓲ ꓗꓳꓸ ꓙꓰ ꓗꓸ ꓠꓯꓸ ꓕꓲ ꓠꓬꓲ ꓟ ꓥ ꓫꓵꓽ꓿ ꓢꓲ ꓒꓽ ꓬꓲꓼ ꓠꓬꓲ ꓝꓲ ꓓꓴ ꓕꓳ ꓶ 20 ꓕꓱ 7 ꓝꓲꓸ ꓗꓪ ꓣꓳ ꓡꓳꓸ ꓠꓬꓲ ꓕꓯ ꓦ ꓡꓱ ꓢꓴ ꓐꓴ ꓪꓽ ꓘꓴ ꓜꓲꓼ ꓓꓴ ꓬꓰ ꓢꓲ ꓠꓬꓲ ꓠꓽ ꓟꓸ ꓟꓲ ꓢꓳ ꓬꓰˍ ꓟ ꓡꓰ ꓕꓲ ꓠꓬꓲ ꓥ꓿ ꓝꓲ ꓓꓴ ꓕꓳ ꓶ 20 ꓕꓱ 7 ꓝꓲꓸ ꓗꓪ ꓫꓵꓽ ꓠꓬꓲ ꓟ ꓬꓲ ꓪꓴꓸ ꓕꓲ ꓠꓬꓲ ꓐꓯ ꓕꓯ ꓕꓱ ꓠꓬꓲ ꓥ꓾ ꓟ-ꓓꓯ ꓥ꓾ ꓕꓴ-ꓢꓯ-ꓓꓯ꓾ ꓪꓰ-ꓢꓯ-ꓓꓯ꓾ ꓕꓷ-ꓢꓯ-ꓓꓯ꓾ ꓩ-ꓡꓯ-ꓓꓯ꓾ ꓢꓯ-ꓔ-ꓓꓯ꓾ ꓮ ꓕꓯ ꓢ-ꓓꓯ ꓟ ꓔ ꓗꓪ ꓙꓳ ꓔ ꓥ꓿ ꓢ-ꓓꓯ ꓕꓱ ꓟ ꓠꓬ ꓠꓽ ꓕꓲ ꓥ꓿ ꓠꓽ ꓗꓷ ꓐꓯ ꓠꓬ ꓠꓽ ꓕꓲ꓾ ꓠꓽ ꓠꓬꓲꓽ꓾ ꓠꓽ ꓢ꓾ ꓠꓽ ꓡꓲ꓾ ꓠꓽ ꓥꓪꓽ꓾ ꓠꓽ ꓛꓳ꓿ ꓖꓳ ꓡꓱ ꓟꓲ ꓕꓲ ꓠꓽ ꓗꓪ ꓬꓲ ꓪꓴꓸ ꓕꓲ ꓠꓬꓲ ꓟ ꓮ ꓡꓲ ꓕꓲ ꓠꓬꓲ ꓟ ꓥ꓿ ꓕꓲ ꓟ ꓢꓲ ꓥ ꓫꓵ ꓕꓲ ꓕꓲ꓿ ꓖꓳ ꓡꓱ ꓠꓬ ꓟ-ꓓꓯ ꓠꓬ ꓠꓬꓲ꓾ ꓠꓽ ꓠꓬꓲ ꓠꓬꓲ ꓠꓬ ꓢ꓾ ꓠꓽ ꓢ ꓠꓬꓲ ꓠꓬ ꓡꓲ꓾ ꓠꓽ ꓡꓲ ꓠꓬꓲ ꓠꓬ ꓥꓪ꓾ ꓠꓽ ꓥꓪ ꓠꓬꓲ ꓠꓬ ꓛꓳ꓾ ꓠꓽ ꓛꓳ ꓠꓬꓲ ꓠꓬ ꓫꓵ꓿ ꓕꓲ ꓕꓲ ꓠꓬꓲ ꓟ ꓠꓽ ꓠꓬꓲ ꓥꓪ ꓫꓵ꓿ ꓮ ꓠꓱ ꓕꓯ ꓟ ꓠꓽ ꓠꓬꓲ꓿ ꓟꓵꓽ ꓚꓰ ꓟꓲ ꓚꓰ ꓢꓲ ꓪꓴ-ꓢ ꓠꓽ ꓟ ꓟꓲ ꓕꓱ ꓕꓲ ꓠꓬꓲ꓿ ꓗꓸ ꓠꓯꓸ ꓙꓵꓽ ꓗ ꓗꓪ ꓬꓲ ꓢꓶ ꓡꓳ ꓐꓴ ꓔꓯ ꓠꓽ ꓐꓯˍ ꓟ ꓶ ꓕꓲ ꓕꓲ ꓠꓬꓲ ꓫꓵꓽ ꓠꓬꓲ ꓕꓲ ꓠꓬꓲ ꓗꓪ ꓮ ꓡꓲ ꓟꓲ ꓠꓬꓲꓸ ꓠꓬꓲ ꓣꓳ ꓠꓬ ꓖꓳ ꓕꓲ ꓠꓬꓲ ꓟ ꓗꓪ ꓟꓽ ꓠꓽ ꓕꓲ ꓕꓲ ꓠꓬꓲ ꓗꓪ ꓠꓽ ꓟ ꓠꓬ ꓕꓲ ꓕꓲ ꓠꓬꓲ ꓗꓪ ꓮ ꓡꓲ ꓮ ꓡꓲ ꓗꓷ ꓡꓰ ꓥ꓿ ꓢꓲ ꓒꓽ ꓢꓯꓸ ꓬꓲꓼ ꓡꓳ ꓥ꓿ ꓝꓮꓲ ꓠꓬ ꓮꓸ ꓫꓵ ꓗꓷ ꓡꓰ ꓕꓲ ꓕꓲ ꓠꓬꓲ ꓗꓪ ꓢꓲꓽ ꓫꓬ ꓟ ꓦ ꓬꓯꓼ ꓡ ꓟ ꓕꓲ ꓕꓲ ꓠꓬꓲ ꓥ ꓥ꓿ ꓘꓴ ꓜꓲ ꓞꓳ ꓪꓴꓸ ꓔꓴ ꓟ ꓟꓲ ꓕꓲ ꓠꓬꓲ ꓥꓳ꓿ ꓘꓴ ꓜꓲ ꓞꓳ ꓪꓴꓸ ꓔꓴ ꓟ ꓥ꓿ ꓶꓼ ꓓꓳ ꓚ ꓪꓴꓸ ꓔꓴ ꓟ ꓡꓯꓸ ꓡꓰ ꓕꓲ ꓠꓬꓲ ꓥ꓿ ꓕꓲ ꓕꓲ ꓠꓬꓲ ꓥ ꓥ꓿ ꓟꓸ ꓟꓲ ꓚ ꓪꓴꓸ ꓔꓴ ꓟ ꓒꓲ-ꓕꓱ ꓡꓰ 50 ꓠꓬꓲ ꓗꓪ ꓟꓸ ꓟꓲ ꓚ ꓪꓴꓸ ꓔꓴ ꓟ ꓕꓲ ꓕꓲ ꓠꓬꓲ ꓥꓳ꓿ ꓗꓳ ꓓꓱ ꓔꓲ ꓪꓴꓸ ꓔꓴ ꓟ ꓡꓰ ꓕꓲ ꓠꓬꓲ ꓥ꓿ ꓕꓲ ꓕꓲ ꓠꓬꓲ ꓟ ꓥꓳ꓿ ꓝꓲ ꓒ ꓑ ꓑ ꓙꓽ ꓟ ꓡꓰ ꓕꓲ ꓠꓬꓲ ꓟ ꓥ꓿ ꓕꓲ ꓕꓲ ꓠꓬꓲ ꓟ ꓥꓳ꓿ ꓬꓲ ꓐꓴ ꓟ ꓘꓴ ꓜꓲ ꓞꓳ ꓐꓴ ꓪꓽ ꓘꓴ ꓜꓲ ꓓꓴ ꓬꓰ ꓟ ꓡꓰ ꓕꓲ ꓠꓬꓲ ꓟ ꓥ꓿ ꓕꓲ ꓕꓲ ꓠꓬꓲ ꓟ ꓥꓳ꓿ ꓕꓲ ꓟ ꓑꓶꓸ ꓓꓴ ꓬꓰ-ꓢꓴ ꓔꓯ ꓦ ꓡꓱ ꓢꓴ ꓐꓴ ꓣꓳ ꓠꓬ ꓕꓲ ꓕꓲ ꓠꓬꓲ ꓟ ꓗꓪ ꓠꓽ ꓔꓬ ꓫꓵꓽ ꓥ ꓥ꓿ ꓖꓳ ꓡꓱ ꓟꓲ ꓗꓳ ꓕꓲ ꓠꓬꓲ ꓗꓪ ꓠꓽ ꓢꓴ ꓠꓬ ꓫꓵꓽ ꓠꓬꓲ ꓜꓴ ꓥ꓾ ꓥ ꓠꓬ ꓛꓳꓼ ꓠꓬꓲ ꓜꓴ ꓖꓳ ꓕꓲ ꓜꓴ ꓟ ꓔꓴ ꓗꓪ ꓙꓳˍ ꓥꓳ꓿ ꓝꓮꓲ ꓠꓲꓸ ꓐꓯ ꓕꓲ ꓜꓴ ꓙꓳˍ ꓟ ꓮꓽ ꓟ ꓥ꓿ ꓬꓴ-ꓔ ꓢꓴ ꓘꓶꓽ ꓫꓵꓽ ꓡꓱ ꓔꓯ ꓦ ꓡꓱ ꓢꓲ ꓠꓬꓲ ꓘꓶꓽ ꓫꓵꓽ ꓫꓵꓽ ꓟꓽ ꓣꓱꓽ ꓟ ꓬꓲ-ꓢꓷ-ꓡꓰ ꓐꓴ ꓖꓳ ꓕꓲ ꓠꓬꓲ ꓗꓪ ꓠꓽ ꓔꓬ ꓟꓶ ꓧꓶ ꓠꓽ ꓔꓬ ꓥꓳ꓿ ꓫꓵꓽ ꓠꓬꓲ ꓜꓴ ꓥ ꓠꓬ ꓛꓳꓼ ꓠꓬꓲ ꓜꓴ ꓥ ꓟꓲ ꓖꓳ ꓕꓲ ꓠꓬꓲ ꓗꓪ ꓠꓽ ꓔꓬ ꓥꓳ꓿ ꓖꓳ ꓕꓲ ꓠꓬꓲ ꓗꓪ ꓠꓽ ꓐꓯˍ ꓟ ꓕꓵꓼ ꓪ ꓕꓱ ꓟ ꓠꓬ ꓘꓶꓽ ꓫꓵꓽ ꓡꓱ ꓗꓪ ꓟ ꓕꓵꓼ ꓪ꓿ ꓮ ꓕꓯ ꓬꓰ-ꓢꓴ ꓡꓰ ꓘꓶꓽ ꓫꓵꓽ ꓫꓵꓽ ꓟ ꓔꓯ ꓬꓲ ꓫꓵꓽ ꓓꓳ ꓡ ꓝꓲ ꓢꓲ ꓬꓲ ꓡꓵ ꓟ ꓔꓯ ꓐꓲ ꓡꓰ ꓝꓴ ꓐꓯˍ ꓕꓯ ꓣꓳ ꓠꓬ ꓬꓰ-ꓢꓴ ꓢꓯꓸ ꓬꓲꓼ ꓡ ꓟ ꓕꓲ ꓕꓲ ꓠꓬꓲ ꓗꓪ ꓢꓲ ꓠꓽ ꓔꓬ ꓫꓵꓽ ꓥ ꓥ꓿ ꓮ ꓕꓯ ꓬꓰ-ꓢꓴ ꓔꓯ ꓦ ꓡꓱ ꓢꓴ ꓮꓽ ꓚꓵ ꓟꓲ ꓕꓲ ꓕꓲ ꓠꓬꓲ ꓗꓪ ꓡꓰ ꓠꓽ ꓔꓬ ꓥꓳ꓿ ꓛꓳꓼ ꓠꓬꓲ ꓢꓳ ꓖꓳ ꓟ ꓡꓰ ꓥ ꓗꓪ ꓠꓽ ꓔꓬ ꓟ ꓠꓬ ꓬꓴ-ꓔ ꓢꓳ ꓐꓰ ꓛꓳꓼ ꓠꓬꓲ ꓢꓳ ꓥ꓿ ꓖꓳ ꓡꓱ ꓠꓬꓲ ꓟꓸ ꓟꓲ ꓔꓯ ꓛꓳˍ ꓥꓳ ꓐꓯ ꓠꓬ ꓕꓲ ꓕꓲ ꓠꓬꓲ ꓟ ꓠꓽ ꓧꓪ ꓥꓳ꓿ ꓘꓶꓽ ꓫꓵꓽ ꓡꓱ ꓟ ꓔꓯ ꓛꓳˍ ꓥꓳ ꓐꓯ ꓠꓬ ꓖꓳ ꓕꓲ ꓠꓬꓲ ꓟ ꓠꓽ ꓧꓪ ꓥꓳ꓿ ꓖꓳ ꓡꓱ ꓠꓬ ꓘꓶꓽ ꓫꓵꓽ ꓡꓱ ꓟ ꓙꓲꓽ ꓚꓱꓹˍ ꓟꓬ ꓙꓲꓽ ꓛꓳ ꓠ ꓗꓷ ꓡꓰˍ ꓥꓳ꓿ ꓕꓲ ꓕꓲ ꓠꓬꓲ ꓗꓪ ꓖꓳ ꓕꓲ ꓠꓬꓲ ꓟ ꓠꓽ ꓥꓳ ꓐꓯ ꓠꓬ ꓖꓳ ꓡꓱ ꓟꓲ ꓖꓳ ꓕꓲ ꓠꓬꓲ ꓗꓪ ꓠꓽ ꓟ ꓦꓬꓼ ꓠꓬꓲ ꓠꓬ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓕꓯ ꓡꓳꓹ ꓬꓲ ꓝꓲ ꓟ ꓑꓶꓸ ꓓꓴ ꓘꓴ ꓜꓲ ꓞꓳ ꓪꓴꓸ ꓔꓴˍ ꓕꓯ ꓠꓬ ꓖꓳ ꓕꓲ ꓠꓬꓲ ꓗꓪ ꓠꓽ ꓔꓬ ꓫꓵꓽ ꓟꓽ ꓐꓯ ꓔ ꓥ꓿ ꓘꓴ ꓜꓲ ꓞꓳ ꓐꓴ ꓖꓳ ꓕꓲ ꓠꓬꓲ ꓠꓽ ꓡꓳ ꓟꓽ ꓐꓯ ꓔ ꓫꓵꓽ꓿ ꓕꓲ ꓕꓲ ꓠꓬꓲ ꓗꓪ ꓠꓽ ꓡꓳ ꓢꓲ ꓐꓯˍ ꓟ ꓑꓶꓸ ꓓꓴ ꓬꓰ-ꓢꓴ ꓔꓯ ꓦ ꓡꓱ ꓢꓴ ꓣꓳ ꓠꓬ ꓕꓲ ꓕꓲ ꓠꓬꓲ ꓗꓪ ꓕꓲ ꓠꓽ ꓗꓪ ꓬꓲ ꓪꓴꓸ ꓕꓲ ꓠꓬꓲ ꓗꓪ ꓠꓽ ꓔꓬ ꓥ ꓥ꓿ ꓟꓵꓽ ꓚꓰ ꓟꓲꓸ ꓚꓰ ꓟ ꓡꓰ ꓕꓲ ꓠꓬꓲ ꓗꓪ ꓥ꓿ ꓕꓲ ꓕꓲ ꓠꓬꓲ ꓗꓪ ꓥ꓿ ꓕꓲ ꓠꓬꓲ ꓗꓪ ꓚꓬꓴ ꓟꓵꓽ ꓚꓰ ꓐꓯ ꓕꓯ ꓠꓬ ꓕꓲ ꓕꓲ ꓠꓬꓲ ꓟ ꓥ꓿ ꓕꓲ ꓕꓲ ꓠꓬꓲ ꓚꓰ ꓪꓴꓸ ꓔꓴˍ ꓥ꓿ ꓕꓱ ꓕꓲ ꓠꓬ ꓪꓴ-ꓢ ꓠꓽ ꓥꓳ꓿ ꓖꓳ ꓟ ꓑꓶꓸ ꓓꓴ ꓬꓲ-ꓢꓷ-ꓡꓰ ꓐꓴˍ ꓟꓲ ꓖꓳ ꓗꓪ ꓠꓽ ꓠꓽ ꓗꓷ ꓠꓬ ꓪꓴ-ꓢ ꓔꓯ ꓙꓳ ꓒꓵꓽ ꓟꓸ ꓟꓲ ꓵ꓿ ꓖꓳ ꓕꓲ ꓠꓬꓲ ꓗꓪ ꓠꓽ ꓢꓲ ꓠꓬꓲ ꓪꓴ-ꓢ ꓠꓲꓹ ꓡꓶꓽ ꓛꓳˍ ꓐꓴˍ ꓠꓬ ꓶꓼ ꓙꓳ ꓫꓱꓹ ꓙꓳˍ ꓥꓳ꓿ ꓥꓪꓸ ꓪꓴꓽ ꓠꓬꓲ ꓥꓪꓸ ꓪꓴꓻ ꓠꓬꓲ ꓬꓰ ꓟꓽ ꓓ ꓕꓱ ꓡꓱ ꓐꓯ ꓔ ꓥ ꓥ꓿ ꓖꓳ ꓕꓲ ꓠꓬꓲ ꓔꓯ ꓛꓳˍ ꓥꓳ ꓐꓯ ꓠꓬ ꓖꓳ ꓡꓱ ꓟꓲ ꓣꓳ ꓖꓳ ꓕꓲ ꓠꓬꓲ ꓗꓪ ꓟꓽ ꓛꓳ ꓔꓯ ꓟ ꓠꓬ ꓢꓲ ꓒꓽ ꓬꓲꓼ ꓠꓬꓲ ꓗꓪ ꓢꓲ ꓠꓽ ꓔꓬ ꓥ ꓥ꓿ ꓮ ꓡꓲ ꓐꓯ꓿ ꓔꓯ ꓥꓪ ꓐꓯ ꓠꓬ ꓢꓲ ꓒꓽ ꓬꓰ-ꓢꓴ ꓬꓲ ꓪꓽ ꓠꓽ ꓓꓴ ꓕꓲ ꓠꓬꓲ ꓟ ꓔꓯ ꓠꓽ ꓕꓲ ꓟ ꓐꓯ ꓤ ꓟꓶ ꓤ ꓕꓲ ꓢꓲ ꓟ ꓶꓻ ꓔꓯ ꓬꓲ ꓞꓲ ꓟꓲ ꓣꓳ ꓥ ꓟꓲ ꓡ ꓟꓽ ꓠ ꓬꓲ ꓪꓽ ꓠꓯ ꓡ ꓶ ꓡ ꓟꓽ ꓠ ꓮ ꓕꓯ ꓬꓲ ꓪꓽ ꓡ ꓓꓴ ꓕꓲ ꓠꓬꓲ ꓟ ꓠꓲ ꓬꓲ ꓪꓽ ꓠꓽ ꓓꓴ ꓕꓲ ꓠꓬꓲ ꓗꓸ ꓠꓯꓸ ꓕꓲ ꓠꓬꓲ ꓟ ꓥ ꓕꓯ ꓠꓲ the New Testament dispensation ꓟ ꓪꓴꓸ ꓗꓪ ꓣꓳ ꓐꓯ ꓓꓴ ꓟ ꓪꓴꓸ ꓗꓪ ꓪꓴꓸ ꓡꓰ ꓗꓹ ꓛꓲ ꓢꓲ ꓪꓽ ꓓꓳ ꓫꓵ ꓘꓶꓽ ꓫꓵꓽ ꓫꓵꓽ ꓒꓬꓱꓼ ꓡ ꓓꓴ ꓟ ꓬꓲ ꓪꓽ ꓡꓰ ꓔꓯ ꓕꓲ ꓢꓲ ꓢꓷꓸ ꓕꓲ ꓡꓰ ꓙꓽ ꓓꓴ ꓞꓳ ꓡꓰ ꓥ ꓕꓲ ꓟ ꓒꓲ ꓩꓴ ꓔꓬ ꓟꓲ ꓠꓯ ꓢꓯꓼ ꓐꓯ ꓔꓯ ꓕꓲ ꓜꓲ ꓟ ꓠꓬ ꓖꓳ ꓕꓲ ꓠꓬꓲ ꓟ ꓢꓲ ꓪꓴ-ꓢ ꓡꓰ ꓠꓽ ꓝꓲˍ ꓥ ꓐꓯˍ ꓟ ꓕꓵꓼ ꓪ ꓕꓲ ꓟ ꓔꓯ ꓛꓳ ꓢꓲ ꓠꓽ ꓔꓬ ꓫꓵ꓿ ꓖꓳ ꓡꓱ ꓟꓲ ꓟꓸ ꓟꓲ ꓗꓪ ꓛꓳˍ ꓥ ꓦ ꓡꓱ ꓢꓴ ꓐꓴ ꓠꓽ ꓟ ꓔꓯ ꓛꓳˍ ꓐꓯˍ ꓠꓬ ꓕꓲ ꓕꓲ ꓠꓬꓲ ꓟ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯˍ ꓟ ꓶ ꓚꓵ ꓚꓵ ꓐꓯ ꓕꓯ ꓕꓲ ꓕꓲ ꓠꓬꓲ ꓗꓪ ꓢꓲ ꓒꓽ ꓬꓰ-ꓢꓴ ꓔꓯ ꓣꓴ ꓡ ꓥ ꓥ꓿ ꓕꓲ ꓕꓲ ꓠꓬꓲ ꓟ ꓟꓴꓽ ꓘꓶꓽ ꓗꓪ ꓣꓴˍ ꓫꓵ꓿ ꓮ ꓕꓯ ꓢꓲ ꓒꓽ ꓬꓰ-ꓢꓴ ꓫꓵꓻˍ ꓟ ꓠꓬ ꓕꓲ ꓕꓲ ꓠꓬꓲ ꓟ ꓟꓴꓽ ꓡꓳ ꓗꓸ ꓠꓯꓸ ꓥ ꓫꓵ ꓟꓴꓽ ꓘꓶꓽ ꓔꓯ ꓢꓴ꓿ ꓮ ꓕꓯ ꓢꓲ ꓒꓽ ꓔꓯ ꓔꓵꓸ ꓔ ꓟ ꓠꓬ ꓕꓲ ꓦꓬꓼ ꓡꓱꓸ ꓡꓱꓸ ꓐꓯ ꓠꓬ ꓕꓲ ꓕꓲ ꓦꓬꓼ ꓟ ꓒ ꓡꓳꓹ ꓥꓳ ꓠꓽ ꓥ꓿ ꓕꓲ ꓕꓲ ꓦꓬꓼ ꓟ ꓧꓶ ꓐꓽ ꓥꓳ꓿ ꓮꓸ ꓫꓵ ꓑꓶꓸ ꓓꓴ ꓐꓯ ꓠꓬ ꓬꓴ-ꓔ ꓡ ꓞꓳ ꓬꓲ ꓡꓲꓽ ꓗꓪ ꓬꓲ ꓫꓵꓽ ꓕꓲ ꓠꓬꓲ ꓪꓴꓸ ꓔꓴ ꓙꓽ ꓠꓬ ꓟꓴꓽ ꓘꓶꓽ ꓛꓳꓽ ꓙꓰ ꓙꓳ ꓪꓴꓸ ꓔꓴˍ ꓫꓵ꓿ ꓮ ꓕꓯ ꓕꓲ ꓕꓲ ꓠꓬꓲ ꓟ ꓟꓴꓽ ꓘꓶꓽ ꓛꓳꓽ ꓙꓰ ꓑꓲ ꓥꓳ ꓐꓯ ꓠꓬ ꓠꓽ ꓦꓰꓽ ꓠꓬꓲ ꓗꓷ ꓡꓰ ꓫꓵ꓿ ꓕꓱ ꓟ ꓬꓰ-ꓢꓴ ꓔꓯ ꓣꓴ ꓡ ꓟ ꓕꓲ ꓕꓲ ꓠꓬꓲ ꓟ ꓠꓽ ꓡꓲ ꓠꓬꓲ ꓗꓪ ꓮ ꓕꓯ ꓠꓽ ꓥꓪꓽ ꓠꓬꓲ ꓕꓯ ꓢꓲ ꓒꓽ ꓔꓯ ꓕꓯ ꓔꓶꓸ ꓗꓷꓳ꓿ ꓟꓴꓽ ꓘꓶꓽ ꓢ ꓙꓲ ꓚꓲ ꓕꓯ ꓢꓲ ꓒꓽ ꓫꓵꓻꓳ꓿ ꓮ ꓕꓯ ꓛꓳꓽ ꓙꓰ ꓗꓳꓸ ꓙꓰ ꓐꓯ ꓠꓬ ꓔꓵꓸ ꓟꓽ ꓓ ꓫꓵ꓾ ꓟꓲꓽ ꓬꓰ ꓟꓽ ꓓ ꓫꓵ꓿ ꓮ ꓡꓲ ꓐꓯ ꓠꓬ ꓬꓲ ꓫꓵꓼ ꓕꓲ ꓠꓬꓲ ꓓꓵꓽ ꓬꓰ ꓫꓵ꓿ ꓖꓳ ꓟ ꓑꓶꓸ ꓓꓴ ꓬꓲ ꓫꓵꓼ ꓕꓲ ꓠꓬꓲ ꓟꓽ ꓓꓵꓽ ꓬꓰ ꓕꓯ ꓡꓰ ꓬꓰ-ꓢꓴ ꓔꓯ ꓔꓵꓸ ꓗꓷꓳ꓿ ꓖꓳ ꓡꓱ ꓠꓬ ꓕꓲ ꓕꓯ ꓡꓱꓸ ꓬꓰ-ꓢꓴ ꓔꓯ ꓔꓵꓸ ꓔ ꓕꓯ ꓗꓳꓸ ꓕꓲ ꓠꓬꓲ ꓟ ꓛꓲ ꓡ ꓕꓯ ꓠꓯꓼ ꓠꓯꓼ ꓔꓯ ꓢꓯꓸ ꓬꓲꓼ ꓡꓳ꓿ ꓤ ꓟꓶ ꓤ ꓐꓴ ꓠꓬ ꓕꓲ ꓕꓲ ꓠꓬꓲ ꓗꓪ ꓠꓬ ꓠꓽ ꓠꓬꓲ ꓥ ꓓꓴ ꓟꓽ ꓙꓰ ꓥ꓿ ꓠꓽ ꓠ ꓗꓹ ꓟ ꓑꓶꓸ ꓓꓴ ꓠꓽ ꓓꓳ ꓡꓰ ꓢꓲ ꓠꓬꓲ ꓫꓵꓽ ꓕꓲ ꓠꓬꓲ ꓛꓲ ꓡ ꓕꓯ ꓠꓯꓼ ꓠꓯꓼ ꓕꓲ ꓕꓲ ꓠꓬꓲ ꓗꓪ ꓡꓲꓽ ꓜꓴ ꓗꓪ ꓙꓰ ꓖꓶ ꓕꓯ ꓢꓲ ꓒꓽ ꓟꓽ ꓔꓬ ꓣꓳ꓿ ꓖꓳ ꓡꓱ ꓠꓬ ꓢꓲ ꓒꓽ ꓬꓰ-ꓢꓴ ꓓꓳ ꓡ ꓠꓴ ꓟ ꓠꓬ ꓡꓲꓽ ꓜꓴ ꓒꓴ ꓗꓷ ꓕꓽ ꓢꓲ ꓓꓳ ꓡ ꓥ꓾ ꓟꓽ ꓒꓴ ꓕꓽ ꓡꓰ ꓓꓳ ꓡ ꓥ꓿ ꓟꓽ ꓒꓴ ꓕꓽ ꓡꓰ ꓓꓳ ꓡ ꓥ ꓥ꓿ ꓒꓴ ꓡ ꓟ ꓠꓬ ꓬꓲ ꓖꓳꓽ ꓗꓷ ꓡꓰꓳ ꓐꓯˍ ꓟ ꓢꓷꓸ ꓡꓰ ꓓꓴ ꓥ ꓥ꓿ ꓢꓲ ꓒꓽ ꓕ ꓟꓽ ꓔꓬ ꓬꓲ ꓖꓳꓽ ꓗꓷ ꓡꓰꓳ꓿ ꓖꓳ ꓡꓱ ꓠꓬ ꓖꓳ ꓟ ꓑꓶꓸ ꓓꓴ ꓢꓲ ꓣꓳ ꓠꓬ ꓕꓲ ꓕꓲ ꓠꓬꓲ ꓗꓪ ꓠꓽ ꓔꓬ ꓟ ꓠꓬ ꓟꓸ ꓟꓲ ꓔꓯ ꓛꓳꓺ ꓠꓬ ꓜꓳꓽˍ ꓥ ꓐꓯ ꓫꓵꓽ ꓥ꓿ ꓖꓳ ꓡꓱ ꓟꓲ ꓠꓽ ꓦꓬꓼ ꓠꓬꓲ ꓐꓯˍ ꓟ ꓠꓬ ꓐꓯ ꓟꓽ ꓜꓳꓽ ꓥ꓿ ꓠꓽ ꓦꓬꓼ ꓠꓬꓲ ꓐꓯ ꓠꓬ ꓕꓲ ꓠꓬꓲ ꓟ ꓔꓯ ꓐꓯ ꓔꓬ ꓫꓵꓽ꓿ ꓢꓲ ꓒꓽ ꓬꓲꓼ ꓠꓬꓲ ꓢꓲ ꓐꓯ ꓠ ꓗꓹ ꓫꓵꓽ꓿ ꓢꓲ ꓒꓽ ꓬꓲꓼ ꓠꓬꓲ ꓡꓯ ꓞꓳ ꓫꓵꓻ ꓔꓵꓸ ꓟ ꓡꓰ ꓟ ꓡꓰ ꓡꓰ ꓖꓶ ꓓꓽ ꓖꓶ ꓓꓽ ꓢꓲ ꓬꓰ ꓔꓳ ꓪ ꓡꓰ ꓐꓯ ꓥ꓿ ꓖꓳ ꓟ ꓔꓯ ꓮ ꓟꓶ ꓥ ꓠꓽ ꓥ ꓕꓲ ꓣꓳ ꓟ ꓞꓳ ꓫꓵꓻ ꓢꓲ ꓒꓽ ꓬꓲꓼ ꓠꓬꓲ ꓔꓵꓸ ꓟ ꓢ ꓪꓴ ꓟ ꓠꓬꓲ ꓚꓵ ꓚꓵ ꓐꓯ ꓕꓯ ꓟꓸ ꓟꓲ ꓔꓯ ꓛꓳ ꓢꓲ ꓐꓯ ꓥꓳ ꓐꓯ ꓠꓬ ꓖꓳ ꓕꓲ ꓠꓬꓲ ꓟ ꓠꓬ ꓪꓴ-ꓢ ꓔꓯ ꓪꓴꓸ ꓓꓵ ꓕꓱꓼ ꓟꓸ ꓟꓲ ꓢꓳ ꓪꓽ ꓘꓴ ꓥ꓿ ꓕꓱ ꓡꓱ ꓢꓲ ꓔꓱꓹ ꓥꓳ ꓐꓯ ꓠꓽ ꓕꓲ ꓠꓬꓲ ꓗꓪ ꓔꓱꓹ ꓟ ꓠꓬ ꓘꓶꓸ ꓧꓪ꓿ ꓢꓲ ꓒꓽ ꓠꓬꓲ ꓗꓪ ꓠꓽ ꓠ ꓗꓹ ꓫꓵꓽ ꓥꓳ꓿ ꓖꓳ ꓡꓱ ꓟꓬ ꓡꓲ ꓬꓰ ꓟꓽ ꓠ ꓢꓲ ꓔꓱꓹ ꓠ ꓗꓷ ꓐꓷˍ ꓠꓬ ꓡꓰ ꓟꓽ ꓣꓳ ꓡ ꓥ꓿ ꓖꓳ ꓡꓱ ꓟꓲ ꓗꓸ ꓘꓳˍ ꓐꓷˍ ꓠꓬ ꓖꓳ ꓕꓲ ꓠꓬꓲ ꓟ ꓠꓬ ꓟꓽ ꓔꓱꓹ ꓟ ꓙꓬ꓿ ꓗꓷ ꓔ ꓓꓳ ꓡ ꓥ꓿ ꓪꓴꓸ ꓟ ꓠꓬ ꓟꓸ ꓟꓲ ꓔꓯ ꓐꓯ ꓕꓯ ꓔꓯ ꓟꓽ ꓧꓳ꓿ ꓮ ꓡꓲ ꓥ ꓟꓲ ꓛꓳꓽ ꓠꓬ ꓔꓱꓹ ꓛꓳꓽ ꓠꓬ ꓔꓱꓹ ꓟꓽ ꓥ ꓐꓯ ꓠꓬ ꓠꓽ ꓕꓲ ꓠꓬ ꓔꓱꓹ꓿ ꓢꓲ ꓒꓽ ꓬꓲꓼ ꓠꓬꓲ ꓟ ꓠꓬ ꓪꓽ ꓘꓴ ꓜꓲ ꓓꓴ ꓬꓰ ꓠꓽ꓿ ꓪꓽ ꓞꓳ ꓫꓵꓻ ꓐꓱ ꓶ ꓟꓲ ꓪꓽ ꓘꓴ ꓜꓲ ꓓꓴ ꓬꓰ ꓛꓱ ꓡ ꓥ꓿ ꓬꓲ ꓕꓲ ꓦꓲ ꓢꓴ ꓫꓵꓻ ꓢꓴ ꓐꓱ ꓶ ꓠꓬ ꓘꓴ ꓟꓽ ꓛꓲˍ ꓟꓲ ꓢꓯꓸ ꓔꓬ ꓢꓴ ꓐꓱ ꓶ ꓪꓽ ꓘꓴ ꓜꓲ ꓓꓴ ꓬꓰ ꓖꓶ ꓠꓲꓹ ꓗꓴ ꓟꓬ ꓗꓴ ꓖꓶ ꓠꓽ ꓕꓲ ꓠꓬꓲ ꓑꓲ ꓡ ꓢꓲ ꓠꓬꓲ ꓡꓽ ꓞꓳ ꓔꓱꓹ꓿ ꓮ ꓟ ꓙꓵꓽ ꓗ ꓔꓶ ꓙꓱꓽ ꓥ꓿ ꓙꓵꓽ ꓗ ꓔꓶ ꓙꓱꓽ꓿ ꓮꓸ ꓫꓵ ꓑꓶꓸ ꓓꓴ ꓙꓵꓽ ꓗ ꓖꓶ ꓔ꓿ ꓮꓸ ꓫꓵ ꓙꓲ ꓖꓴ ꓥ꓿ ꓔꓱꓹ ꓠꓬꓲ ꓥ ꓙꓵꓽ ꓗ ꓬꓲ-ꓢꓷ-ꓡꓰ ꓐꓴ ꓔꓯ ꓬꓲ-ꓙꓲ ꓟꓵꓽ ꓗꓪ ꓚꓬꓴ ꓚꓬꓴ ꓓꓳ ꓡ ꓕꓯ ꓙꓵꓽ ꓗ ꓖꓶ ꓔ ꓟꓽ ꓖꓶ ꓔ ꓥ꓿ ꓬꓲ ꓪꓽ ꓫꓵꓽ ꓬꓲ ꓡꓴꓽ ꓐꓱ ꓗꓳꓸ ꓡ ꓟ ꓠꓬ ꓠꓬꓲꓸ ꓠꓬꓲ ꓣꓳ ꓗꓳ ꓓꓵꓽ ꓔꓲꓹ ꓟ ꓔꓯ ꓔꓯꓺ ꓔ ꓥ ꓥ꓿ ꓚꓳ ꓑꓸ ꓣꓱꓽ ꓔꓬ ꓟ ꓗꓪ ꓐꓰ ꓗꓳꓸ ꓡ ꓢꓲ ꓠꓬꓲ ꓪꓴ-ꓢ ꓡꓰ ꓙꓲˍ ꓟ ꓠꓯꓸꓼ ꓗꓪ ꓓꓵꓽ ꓡ ꓟ ꓠꓬ ꓬꓲꓻ ꓡꓴꓽ ꓐꓱ ꓔꓯ ꓗꓳꓸ ꓡ ꓟ ꓕꓯ ꓟ ꓔꓯ ꓔꓯꓺ ꓔ꓿ ꓖꓳ ꓡꓱ ꓠꓬꓲ ꓬꓲ-ꓢꓷ-ꓡꓰ ꓐꓴ ꓬꓲꓻ ꓡꓴꓽ ꓐꓱ ꓗꓳꓸ ꓡ ꓕꓯ ꓪꓴ-ꓢ ꓑ ꓫꓬꓼ ꓦ ꓡꓱ ꓢꓴ ꓐꓴ ꓔꓯ ꓔꓯꓺ ꓔ ꓟ ꓥ ꓟꓽ ꓥ꓿ ꓦ ꓡꓱ ꓢꓴ ꓐꓴ ꓔꓯ ꓔꓯꓺ ꓔ꓿ ꓖꓳ ꓡꓱ ꓠꓬꓲ ꓙꓵꓽ ꓗ ꓖꓶˍ ꓟ ꓠꓬ ꓟꓽ ꓦ ꓡꓱ ꓢꓴ ꓔꓯ ꓖꓶ ꓫꓵꓽ ꓥ꓿ ꓟꓽ ꓥ꓿ ꓪꓴ-ꓢ ꓤ ꓠꓱ ꓐꓴ ꓪꓴ-ꓢ ꓔꓯ ꓦ ꓡꓱ ꓢꓴ ꓐꓴ ꓪꓴ-ꓢ ꓚꓱꓹ ꓗꓪ ꓫꓱꓽ ꓗꓴꓸ ꓠꓹ ꓟ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓯ ꓗꓴꓸ ꓠꓹ ꓟ ꓖꓶ ꓔ ꓫꓵꓽ ꓥ ꓥ꓿ ꓪꓴ-ꓢ ꓤ ꓠꓱ ꓒꓬꓱꓼ ꓡ ꓠꓹ ꓟ ꓖꓶ ꓔ ꓫꓵꓽ ꓥ꓿ ꓪꓴ-ꓢ ꓤ ꓠꓱ ꓐꓴ ꓔꓯ ꓖꓶ ꓔ ꓫꓵꓽ꓿ ꓪꓴꓸ ꓠꓬꓲ ꓬꓲ ꓪꓴꓸ ꓕꓲ ꓘꓶꓽ ꓗꓪ ꓣꓳ ꓬꓲ ꓪꓴꓸ ꓕꓲ ꓫꓵꓽ ꓐꓯ ꓛꓲ ꓡꓳ ꓥ꓿ ꓟꓬ ꓚꓳ ꓐꓯ ꓟꓲ ꓓꓻ ꓥ꓾ ꓕꓱ ꓡꓱ ꓚꓳ ꓦ ꓟꓲ ꓓꓻ ꓥ꓿ ꓪꓴ-ꓢ ꓤ ꓠꓱ ꓐꓴ ꓬꓲ-ꓢꓷ-ꓡꓰ ꓐꓴ ꓪꓴ-ꓢ ꓐꓯ ꓘꓶ ꓒꓵꓽ ꓛꓳ ꓠꓹ ꓟ ꓙꓵꓽ ꓗ ꓖꓶˍ ꓟ ꓙꓵꓽ ꓗ ꓕꓱ ꓟ ꓔꓯ ꓒꓵꓽ ꓛꓳ ꓠꓹ ꓟ ꓙꓵꓽ ꓗ ꓐꓯ ꓕꓯ ꓖꓳ ꓕꓲ ꓠꓬꓲ ꓐꓯ ꓗꓷ ꓥ꓿ ꓕꓳ-ꓣ꓾ ꓕꓳ-ꓣ ꓐꓯˍ ꓟ ꓠꓬ ꓪꓴ-ꓢ ꓐꓯ ꓘꓶ꓾ ꓪꓴ-ꓢ ꓟꓸ ꓘꓶ꓾ ꓪꓴ-ꓢ ꓙꓵꓽ ꓚꓱꓹ꓾ ꓪꓴ-ꓢ ꓕꓵꓼ ꓪ ꓮꓽ ꓙꓵ ꓔꓯ ꓐꓯ ꓬꓰ ꓫꓵꓽ ꓥ ꓥ꓿ ꓕꓱ ꓡꓱ ꓒꓵꓽ ꓛꓳ ꓐꓷˍ ꓠꓬ ꓪꓴ-ꓢ ꓐꓯ ꓘꓶ ꓔꓯ ꓒꓵꓽ ꓛꓳ ꓐꓷˍ ꓠꓬ ꓬꓲ-ꓢꓷ-ꓡꓰ ꓐꓴ ꓪꓴ-ꓢ ꓐꓯ ꓘꓶ ꓔꓯ ꓒꓵꓽ ꓛꓳ ꓐꓷˍ ꓠꓬ ꓮꓸ ꓫꓵ ꓒꓬꓱꓼ ꓡ꓿ ꓮꓽ ꓟ ꓑ ꓫꓬꓼ ꓒꓬꓱꓼ ꓡ ꓥꓳ ꓐꓯˍ꓿ ꓪꓴ-ꓢ ꓑ ꓫꓬꓼ ꓒꓬꓱꓼ ꓡ ꓥꓳ꓿ ꓟꓽ ꓒꓵꓽ ꓛꓳ ꓐꓷˍ ꓠꓬ ꓟꓽ ꓒꓬꓱꓼ ꓡ ꓥ꓿ ꓒꓵꓽ ꓛꓳ ꓐꓷˍ ꓠꓬ ꓪꓴ-ꓢ ꓑ ꓫꓬꓼ ꓒꓬꓱꓼ ꓡ ꓥꓳ꓿ ꓪꓴꓸ ꓕꓯ ꓬꓲ ꓗꓴꓷꓼ ꓗꓪ ꓟ ꓑ ꓫꓬꓼ ꓥ ꓥ꓿ ꓧꓶꓸ ꓕꓯ ꓠꓬ ꓬꓲ-ꓙꓲ ꓗꓴꓷꓼ ꓗꓪ ꓟ ꓑ ꓫꓬꓼ ꓣꓱꓽ ꓔꓬ꓿ ꓮ ꓟꓶ ꓬꓲ-ꓙꓲ ꓗꓪ ꓐꓰ ꓓꓳ ꓡ ꓢꓲ ꓠꓬꓲ ꓫꓵꓽ ꓣꓳ ꓡꓴꓽ ꓐꓰ ꓗꓳꓸ ꓡ ꓗꓸ ꓠꓯꓸ ꓪꓴ-ꓢ ꓡꓰ ꓪꓽ ꓔꓯ ꓙꓵꓽ ꓗ ꓕꓵꓼ ꓪ ꓕꓱ ꓟ ꓖꓶ ꓗꓷ ꓕꓯ ꓕꓱ ꓟ ꓔꓯ ꓒꓵꓽ ꓛꓳ ꓐꓷˍ ꓠꓬ ꓬꓲ-ꓢꓷ-ꓡꓰ ꓐꓴ ꓠꓬ ꓪꓴ-ꓢ ꓑ ꓫꓬꓼ꓿ ꓝꓮꓲ ꓠꓬ ꓪꓴ-ꓢ ꓗꓴꓷꓼ ꓗꓪ ꓟ ꓑ ꓫꓬꓼ꓾ ꓬꓲ-ꓙꓲ ꓗꓴꓷꓼ ꓗꓪ ꓟ ꓑ ꓫꓬꓼ ꓟꓽ ꓥꓳ꓿ ꓝꓮꓲ ꓠꓬ ꓢꓲ ꓚꓰ ꓢꓲꓽ ꓫꓬ ꓟ ꓐꓰ ꓢꓲ ꓚꓰ ꓔ ꓟ ꓞꓳ ꓫꓵꓽ ꓕꓱ ꓡꓱ ꓐꓯ ꓔ ꓥ꓿ ꓟꓲ ꓠꓯ ꓗꓪ ꓞꓳ ꓫꓵꓽ ꓟꓬ ꓙꓳˍ ꓟꓲ ꓪꓴ-ꓢ ꓐꓯ ꓘꓶ ꓔꓯ ꓒꓵꓽ ꓛꓳ ꓐꓷˍ ꓠꓬ ꓢꓲ ꓚꓰ ꓔ ꓟ ꓞꓳ ꓫꓵꓽ ꓒꓬꓱꓼ ꓡ ꓥꓳ꓿ ꓥ ꓠꓬ ꓢꓲꓽ ꓫꓬ ꓟ ꓞꓳ ꓫꓵꓽ ꓥ ꓒꓬꓱꓼ ꓡ ꓥꓳ꓿ ꓪꓴ-ꓢ ꓡꓰ ꓕꓱ ꓡꓱ ꓐꓯˍ ꓥ ꓥ꓿ ꓓꓳ ꓙꓰ 19 ꓕꓱ 5 ꓝꓲ ꓵ ꓡ ꓥ꓿ ꓠꓴ ꓪꓽ ꓠꓬ ꓥꓪ ꓐꓯ ꓘꓶꓽ ꓔꓯ ꓠ ꓡꓳꓹ ꓢꓲ ꓥꓪ ꓘꓶꓽ ꓫꓵꓽ ꓔꓯ ꓒꓵꓽ ꓛꓳˍ ꓠꓬ ꓥꓪ ꓚꓲ ꓛꓬ ꓗꓪ ꓫꓵꓽ ꓒꓬꓱꓼ ꓡ ꓥꓳ꓿ ꓕꓲ ꓟꓲ ꓠꓯ ꓡꓱꓸ ꓠꓬ ꓥꓪ ꓶꓼ ꓥ ꓟꓲ ꓐꓯˍ꓿ ꓒꓵꓽ ꓛꓳ ꓢꓲ ꓐꓯˍ ꓥ꓿ ꓥꓪ ꓐꓯ ꓘꓶꓽ ꓔꓯ ꓒꓵꓽ ꓛꓳ ꓝꓮꓲ ꓠꓬ ꓘꓶꓽ ꓫꓵꓽ ꓔꓯ ꓡꓰ ꓐꓯˍ꓿ ꓐꓯ ꓘꓶꓽ ꓔꓯ ꓠ ꓠꓹ ꓢꓲ ꓘꓶꓽ ꓫꓵꓽ ꓔꓯ ꓒꓵꓽ ꓛꓳ꓿ ꓕꓱ ꓡꓱ ꓬꓰ ꓐꓷˍ ꓠꓬ ꓮꓽ ꓟ ꓑ ꓫꓬꓼ ꓒꓬꓱꓼ ꓡ ꓐꓯˍ꓿ ꓪꓴ-ꓢ ꓑ ꓫꓬꓼ ꓒꓬꓱꓼ ꓡ ꓥ ꓓꓴ꓿ ꓖꓳ ꓡꓱ ꓠꓬ ꓙꓵꓽ ꓗ ꓕꓱ ꓟ ꓮꓽ ꓙꓵ ꓠꓬ ꓪꓴ-ꓢ ꓐꓯ ꓘꓶꓽ ꓥ ꓫꓵꓽ꓿ ꓕꓳ-ꓣ ꓐꓯˍ ꓟ ꓠꓬ ꓪꓴ-ꓢ ꓐꓯ ꓘꓶꓽ꓾ ꓪꓴ-ꓢ ꓟꓸ ꓘꓶꓽ꓾ ꓟꓸ ꓘꓶꓽ ꓕꓱ ꓟ ꓔꓯ ꓠ ꓠꓹ ꓠ ꓗꓹ ꓫꓵꓽ꓿ ꓪꓴ-ꓢ ꓑ ꓫꓬꓼ ꓐꓴ ꓠꓬ ꓠ ꓠꓹ ꓐꓷˍ ꓠꓬ ꓬꓲ ꓗꓴꓷꓼ ꓗꓪ ꓟ ꓑ ꓫꓬꓼ꓾ ꓢꓲ ꓚꓰꓸ ꓔꓯ ꓟ ꓞꓳ ꓫꓵꓽ꓾ ꓢꓲꓽ ꓫꓬ ꓟ ꓞꓳ ꓫꓵꓽ ꓕꓱ ꓡꓱ ꓒꓬꓱꓼ ꓡ ꓥꓳ ꓙꓳ꓿ ꓝꓮꓲ ꓠꓬ ꓘꓶꓽ ꓫꓵꓽ ꓔꓯ ꓡꓰ ꓐꓯˍ꓾ ꓒꓵꓽ ꓛꓳ ꓙꓳ꓿ ꓘꓶꓽ ꓫꓵꓽ ꓐꓯˍ ꓟ ꓫꓵꓽ ꓔꓯ ꓐꓯˍ꓾ ꓘꓶꓽ ꓫꓵꓽ ꓐꓯˍ ꓟ ꓕꓱ ꓕꓲ ꓘꓶꓽ ꓚꓰ ꓥꓳꓽ ꓗꓪ ꓠꓬ ꓐꓷ-ꓣꓲ ꓕꓱ ꓡꓱ ꓐꓯˍ ꓥ ꓥ꓿ ꓦꓲ-ꓐꓬꓱ ꓥꓳꓽ ꓗꓪ ꓐꓷ-ꓣꓲ꓿ ꓮ ꓕꓽ ꓘꓶꓽ ꓫꓵꓽ ꓐꓯˍ ꓟ ꓐꓷ-ꓣꓲ ꓐꓯˍ ꓟ ꓠꓬ ꓶꓻ ꓔ ꓟ꓾ ꓶꓻ ꓔ ꓟ ꓐꓯ ꓕꓲ ꓡꓱ ꓶꓻ ꓟ ꓔꓯ ꓐꓯ ꓫꓵꓽ ꓥ ꓥ꓿ ꓶꓻ ꓟ ꓗ ꓫꓵ ꓔꓯ ꓟꓽ ꓐꓯ ꓥ꓿ ꓶꓻ ꓟ ꓗ ꓫꓵ ꓔꓯ ꓐꓯ ꓫꓵꓽ ꓟ ꓕꓲ ꓡꓰ ꓮ ꓕꓽ ꓠꓲ ꓶꓻ ꓠꓴ ꓮ ꓡꓲ ꓐꓯ ꓶꓻ꓿ ꓧꓶꓸ ꓩꓴ ꓐꓯ ꓧꓪꓽ ꓒꓴ ꓥꓳꓽ ꓗꓪ ꓠꓬ ꓘꓹ ꓐꓯ ꓟ ꓕꓲ ꓕꓲ ꓘꓶꓽ ꓟ ꓥ ꓥ꓿ ꓮ ꓕꓽ ꓟ ꓘꓹ ꓕꓲ ꓡꓰ ꓬꓰ ꓫꓵꓽ꓿ ꓮ ꓕꓽ ꓟ ꓕꓲ ꓡꓰ ꓶꓻ ꓩꓴ ꓕꓽ ꓠꓬ ꓮꓸ ꓫꓵ ꓓꓳ ꓡ꓾ ꓬꓲ ꓫꓵ ꓓꓳ ꓡ ꓫꓵꓽ꓿ ꓬꓲ ꓫꓵꓽ ꓓꓳ ꓡ ꓟ ꓕꓱ ꓟ ꓗꓪ ꓐꓰ ꓘꓶꓽ ꓫꓵꓽ ꓬꓰ ꓔ ꓫꓵꓽ꓿ ꓮ ꓕꓯ ꓘꓶꓽ ꓫꓵꓽ ꓐꓯ ꓕꓯ ꓶꓻ ꓔ ꓟ ꓥꓳ꓿ ꓘꓶꓽ ꓫꓵꓽ ꓔꓯ ꓟꓽ ꓛꓳ ꓕꓯ ꓶꓻ ꓡ ꓟꓽ ꓶꓻ ꓡ꓿ ꓶꓻ ꓡ ꓥ꓿ ꓘꓶꓽ ꓫꓵꓽ ꓔꓯ ꓟꓽ ꓛꓳ ꓢꓴ ꓠꓬ ꓶꓻ ꓡ ꓫꓵꓽ꓿ ꓬꓲ ꓢꓶꓽ ꓓꓳ ꓠ ꓗꓹ ꓫꓵꓽ꓾ ꓫꓵꓻ ꓠ ꓗꓹ ꓫꓵꓽ꓿ ꓖꓳ ꓡꓱ ꓠꓬ ꓘꓶꓽ ꓫꓵꓽ ꓕꓱ ꓟ ꓬꓲ ꓟꓸ ꓟꓲꓽ ꓠꓬ ꓫꓵꓽ ꓥ꓿ ꓧꓪꓽ ꓒꓴ ꓥꓳꓽ ꓗꓪ ꓕꓱ ꓟ ꓔꓯ ꓠꓬ ꓘ-ꓪꓴ-ꓠꓯꓼ ꓖꓶ ꓐꓯˍ ꓥ꓿ ꓘ-ꓪꓴ-ꓠꓯꓼ ꓕꓱ ꓡꓱ ꓐꓯˍ ꓟꓲ ꓘ-ꓪꓴ-ꓠꓯꓼ ꓐꓯˍ ꓟ ꓬꓲ ꓟꓸ ꓟꓲꓽ ꓠꓬ ꓮ-ꓖꓣꓲ-ꓟꓯꓼ ꓐꓯˍ ꓫꓵꓽ ꓥ꓿ ꓮ-ꓖꓣꓲ-ꓟꓯꓼ꓾ ꓮ-ꓖꓣꓲ-ꓟꓯꓼ ꓐꓯˍ ꓕꓯ ꓫꓵꓽ ꓔꓯ ꓐꓯˍ ꓧꓳꓹ ꓡꓰ ꓪꓽ ꓡꓰˍ ꓟ꓿ ꓮꓽ ꓟ ꓐꓰ ꓮꓽ ꓟ ꓧꓳꓹ ꓡꓰ ꓪꓽ ꓡꓰ ꓥ꓿ ꓘꓶꓽ ꓫꓵꓽ ꓕꓱ ꓟ ꓗꓪ ꓪꓴ-ꓢ ꓐꓰ ꓡ ꓞꓳ꓾ ꓡ ꓞꓳ ꓔꓯ ꓕꓲ ꓧꓳꓽ ꓟ ꓡꓰ ꓕꓲ ꓧꓳꓽ ꓟ ꓥ꓿ ꓬꓲ-ꓢꓷ-ꓡꓰ ꓪꓴ-ꓢ ꓑ ꓫꓬꓼ ꓔꓲ ꓕꓲ ꓧꓳꓽ ꓟ ꓪꓴ-ꓢ ꓑ ꓫꓬꓼ ꓐꓰ ꓪꓴ-ꓢ ꓧꓳꓹ ꓡꓰ ꓟ ꓮ ꓡꓲ ꓐꓯ ꓠꓬ ꓪꓴ-ꓢ ꓠꓬ ꓡꓰ ꓧꓳꓹ ꓡꓰ ꓐꓯ ꓛꓬ ꓥꓪ ꓠꓬ ꓠꓴ ꓪꓽ ꓪꓴ-ꓢ ꓬꓰ ꓥꓳ ꓕꓱ ꓡꓱ ꓐꓯ ꓫꓵ꓿ ꓮ ꓕꓯ ꓪꓴ-ꓢ ꓬꓲ ꓠꓲꓹ ꓡꓶꓽ ꓛꓳ ꓗꓳꓸ ꓠꓹ ꓟ ꓠꓴ ꓪꓽ ꓔꓯ ꓠꓬ ꓥꓪ ꓐꓯ ꓘꓶꓽ ꓖꓶˍ ꓥꓳ ꓕꓱ ꓡꓱ ꓐꓯ ꓫꓵ꓿ ꓖꓳ ꓡꓱ ꓠꓬ ꓬꓲ-ꓢꓷ-ꓡꓰ ꓐꓴ ꓠꓬ ꓮ ꓡꓲ ꓐꓯ ꓥ ꓛꓳˍ ꓥꓳ꓿ ꓖꓳ ꓡꓱ ꓠꓬ ꓛꓳˍ ꓐꓷˍ ꓠꓬ ꓪꓴ-ꓢ ꓬꓲ ꓑ ꓫꓬꓼ ꓥꓳ ꓔꓯ ꓛꓳˍ ꓥꓳ ꓐꓯˍ ꓟ ꓠꓬ ꓮ-ꓖꓣꓲ-ꓟꓯꓼ꓿ ꓬꓲ-ꓢꓷ-ꓡꓰ ꓪꓴ-ꓢ ꓬꓰ ꓠꓹ ꓟ ꓧꓳꓹ ꓡꓰ ꓐꓯ ꓘꓶꓽ ꓖꓶ ꓠꓹ ꓟ ꓧꓳꓹ ꓡꓰ ꓔꓯ ꓐꓯ ꓘꓶꓽ ꓘꓳ ꓣꓴ ꓟꓴ-ꓢ ꓟꓲ ꓒꓵꓽ ꓛꓳ ꓠꓹ ꓟ ꓧꓳꓹ ꓡꓰ ꓫꓵ ꓟ ꓔꓯ ꓥꓳ꓿ ꓖꓳ ꓡꓱ ꓠꓬ ꓛꓳˍ ꓥꓳ ꓕꓱ ꓐꓯ ꓢꓲ ꓟꓽ ꓛꓳ ꓐꓷˍ ꓠꓬ ꓡꓰ ꓗꓷ ꓡꓰ ꓧꓶꓸ ꓡ ꓟꓽ ꓧꓶꓸ ꓡ꓿ ꓧꓶꓸ ꓡ ꓥꓳ꓾ ꓮ ꓕꓽ ꓧꓶꓸ ꓡ ꓥꓳ꓿ ꓞꓳ ꓟꓳꓽ ꓐꓴ ꓦꓬꓼ ꓠꓬꓲ ꓗꓪ ꓟꓽ ꓦ ꓡꓱ ꓟ ꓦꓬꓼ ꓠꓬꓲ ꓗꓪ ꓡꓯꓼ ꓠꓬꓲ ꓫꓵꓽ ꓓꓳ ꓥ ꓥ꓿ ꓐꓯ ꓞꓷꓹ ꓡꓯꓽ ꓘꓳ ꓢꓲ ꓠꓬꓲ ꓪꓽ ꓡꓯꓽ ꓘꓳ ꓢꓲ ꓠꓬꓲ ꓡꓯꓼ ꓠꓬꓲ ꓫꓵꓽ ꓓꓳ ꓗꓷ ꓠꓬ ꓥꓪ ꓡꓰ ꓓꓳ ꓠꓴ ꓡꓰ ꓓꓳ ꓗꓷ ꓠꓬ ꓐꓯ ꓔ ꓟ ꓔꓯ ꓠꓴ ꓒꓳꓹ ꓙꓰ ꓐꓷˍ ꓠꓬ ꓮ ꓡꓲ ꓗꓷ ꓡꓰ ꓫꓵꓽ ꓓꓳ ꓡꓰ ꓥ꓿ ꓫꓵꓻ ꓠ ꓗꓹ ꓫꓵ꓿ ꓖꓳ ꓟ ꓡꓰ ꓐꓰ ꓥꓪ ꓪꓴ-ꓢ ꓘꓶꓽ ꓫꓵꓽ ꓕꓱ ꓟ ꓠꓬ ꓛꓳ ꓠ ꓗꓹ ꓫꓵ꓿ ꓪꓴ-ꓢ ꓐꓯ ꓘꓶꓽ ꓕꓱ ꓟ ꓔꓯ ꓛꓳ ꓐꓯˍ ꓟ ꓬꓲ ꓢꓷꓸ ꓡꓰ ꓓꓴ ꓥ ꓫꓵ꓿ ꓮ ꓕꓯ ꓟꓽ ꓛꓳ ꓐꓷˍ ꓠꓬ ꓮ ꓕꓽ ꓶꓻ ꓡ ꓥꓳ꓾ ꓮ ꓕꓽ ꓧꓶꓸ ꓡ ꓥꓳ꓿ ꓒꓵꓽ ꓛꓳ ꓐꓷˍ ꓠꓬ ꓪꓴ-ꓢ ꓑ ꓫꓬꓼ ꓬꓰ ꓢꓲ ꓠꓬꓲ ꓙꓲ ꓫꓬꓹ ꓟ ꓞꓳ ꓫꓵꓽ꓾ ꓢꓲꓽ ꓫꓬꓹ ꓟ ꓞꓳ ꓫꓵꓽ ꓕꓱ ꓡꓱ ꓒꓬꓱꓼˍ ꓥꓳ ꓥ꓿ ꓦꓰꓼ ꓝꓲ ꓗꓪ ꓵ ꓡꓰ ꓥ꓾ 19 ꓕꓱ ꓦꓰꓼ ꓝꓲ ꓑ ꓫꓬꓼ ꓐ ꓡꓰ ꓓꓽ ꓔꓳꓹ꓿ 19 ꓕꓱ ꓦꓰꓼ ꓝꓲ ꓓꓽ ꓖꓶ꓿ ꓬꓲ ꓪꓽ ꓠꓬ ꓙꓲ-ꓛꓳ ꓐꓰ ꓬꓲ ꓧꓳꓽ ꓧꓪꓽ ꓐꓯ ꓖꓶ ꓡ ꓟ ꓮꓽ ꓙꓵ ꓥꓪ ꓠꓴꓽ ꓬꓰˍ ꓥꓳ ꓐꓰ ꓘꓴˍ ꓡꓳ꓿ ꓖꓳ ꓡꓱ ꓠꓬ ꓟꓳ-ꓫꓲ ꓡꓰ ꓑ ꓫꓬꓼ ꓐꓴ ꓐꓯˍ ꓟ ꓕꓱ ꓟ ꓔꓯ ꓬꓲ ꓧꓳꓽ ꓧꓪꓽ ꓔꓯ ꓐꓯ ꓖꓶˍ ꓡꓳ꓿ ꓥꓪ ꓠꓴꓽ ꓬꓰˍ ꓥꓳ ꓐꓯˍ ꓕꓯ ꓬꓰˍ ꓥꓳ ꓐꓯˍ ꓕꓯ ꓮ ꓡꓲ ꓐꓯ ꓫꓵꓽ ꓥ꓿ ꓛꓳˍ ꓥꓳ ꓐꓯ ꓫꓵꓽ ꓥ ꓥ꓿ ꓒꓵꓽ ꓛꓳˍ ꓥꓳ ꓕꓱ ꓡꓱ ꓐꓯ ꓫꓵꓽ꓿ ꓕꓱ ꓟ ꓑꓶꓸ ꓓꓴ ꓢꓲ ꓠꓬꓲ ꓘꓶꓽ ꓫꓵꓽ ꓖꓶ ꓔ ꓫꓵꓽ ꓥ ꓥ꓿ ꓙꓵꓽ ꓗ ꓖꓶ ꓔ ꓫꓵꓽ꓿ ꓬꓲ ꓧꓳꓽ ꓧꓪꓽ ꓡꓰ ꓐꓯ ꓖꓶ ꓡ ꓟ ꓥꓪ ꓠꓴꓽ ꓛꓳˍ ꓥꓳ꓾ ꓥꓪ ꓠꓴꓽ ꓒꓵꓽ ꓛꓳˍ ꓥꓳ ꓕꓱ ꓡꓱ ꓐꓯ ꓫꓵꓽ ꓥꓳ꓿ ꓖꓳ ꓡꓱ ꓠꓬ ꓙꓵꓽ ꓗ ꓕꓱ ꓟ ꓡꓰ ꓗꓪ ꓖꓶ ꓔ꓿ ꓢꓲ ꓠꓽ ꓪ ꓚꓲ ꓗꓪ ꓥꓪ ꓓꓳ ꓙꓰ 20 ꓕꓱ 3 ꓝꓲꓸ ꓗꓪ ꓐꓰ 17 ꓝꓲꓸ꓿ ꓙꓵꓽ ꓗ ꓕꓳ ꓶ ꓠꓬꓲꓽ ꓧꓪꓸ ꓖꓶ ꓫꓵꓽ ꓟꓽ ꓥ ꓥ꓿ ꓕꓲ ꓧꓪꓸ ꓡꓰ ꓖꓶ ꓔ ꓥꓳ꓿ ꓖꓳ ꓡꓱ ꓟꓲ ꓠꓬꓲꓽ ꓧꓪꓸ ꓐꓳ ꓔ ꓥ ꓥ꓿ ꓙꓵꓽ ꓗ ꓕꓳ ꓶ 5 ꓕꓱ 7 ꓗꓪ ꓐꓰ 21꓿ ꓙꓵꓽ ꓗ ꓕꓳ ꓶ ꓔꓯ ꓠꓬ ꓡꓰ ꓐꓯˍ ꓐꓯˍ ꓕꓯ ꓓꓲ-ꓔꓳ-ꓣ-ꓠ-ꓟꓲ ꓐꓯˍ ꓥ꓿ ꓓꓲ-ꓕ ꓐꓯˍ ꓟ ꓕꓱ ꓟ ꓓꓲ ꓐꓯˍ ꓟ ꓠꓬ ꓠꓬꓲꓽ ꓐꓯ ꓫꓵꓽ ꓥ ꓥ ꓠꓬꓲꓽ꓿ ꓪ ꓠꓬ ꓓꓲ-ꓔꓳ-ꓣ-ꓠ-ꓟꓲ꓿ ꓮ ꓕꓽ ꓠꓳ-ꓟꓲ ꓐꓯˍ ꓟ ꓠꓬ ꓙꓵꓽ ꓗ ꓥ ꓥ ꓙꓵꓽ ꓗ꓿ ꓠꓳ-ꓟꓳ-ꓢꓲ ꓗꓪ ꓚꓬꓴ ꓡ ꓥ꓿ ꓠꓳ-ꓟꓲ ꓟ ꓠꓬ ꓙꓵꓽ ꓗ꓾ ꓕꓱ ꓟ ꓠꓬ ꓠꓬꓲꓽ꓾ ꓠꓬꓲꓽ ꓕꓱ ꓟ ꓠꓬ ꓙꓵꓽ ꓗ꓿ ꓕꓱ ꓡꓱ ꓐꓯ ꓠꓬ ꓬꓲ ꓟꓸ ꓟꓲ ꓮꓸ ꓫꓵ ꓙꓳˍ ꓙꓵꓽ ꓗ ꓐꓯ ꓟꓸ ꓕꓳ ꓶ ꓐꓯˍ ꓟ ꓠꓬ ꓙꓵꓽ ꓗ ꓠꓬꓲꓽ ꓧꓪꓹ ꓕꓲ ꓧꓪꓹ ꓖꓶˍ ꓟ꓾ ꓙꓵꓽ ꓗ ꓠꓬꓲꓽ ꓧꓪꓹ ꓕꓲ ꓧꓪꓹ ꓖꓶˍ ꓟ꓾ ꓖꓶˍ ꓟ ꓕꓱ ꓟ ꓠꓬ ꓖꓶ ꓫꓵꓽ ꓥ ꓒꓶꓻ ꓟꓸ ꓖꓶˍ ꓫꓵꓽ꓿ ꓙꓵꓽ ꓗ ꓔꓯ ꓒꓶꓻ ꓟꓸ ꓖꓶˍ ꓫꓵꓽ꓿ ꓕꓱ ꓟ ꓠꓬ ꓖꓶˍ ꓫꓵꓽ꓿ ꓖꓶˍ ꓟ ꓥ ꓕꓱ ꓟ ꓠꓬ ꓖꓶˍ ꓟ ꓕꓱ ꓟ ꓠꓬ ꓒꓶꓻ ꓟꓸ ꓖꓶˍ ꓟ꓿ ꓮꓸ ꓫꓵ ꓑꓶꓸ ꓓꓴ ꓒꓶꓻ ꓟꓸ ꓖꓶ ꓠ ꓗꓷ ꓡꓰ꓿ ꓕꓲ ꓕꓲ ꓡꓶꓸ ꓗꓪ ꓟ ꓡ ꓞꓳ ꓠꓬ ꓫꓵꓻ ꓖꓴ ꓡꓰꓳ꓿ ꓮ ꓠꓬ ꓘꓳꓼ ꓗꓪ ꓫꓵꓻ ꓖꓴ ꓥ꓿ ꓫꓵꓻ ꓖꓴ꓿ 40 ꓘꓳꓼ ꓠꓯꓸꓼ ꓗꓪ ꓫꓵꓻ ꓖꓴ ꓫꓵꓽ꓿ ꓕꓱ ꓗꓪ ꓙꓵꓽ ꓗ ꓕꓱ ꓟ ꓔꓯ ꓢꓷꓸ ꓢꓴ ꓐꓴ ꓕꓲ ꓧꓳꓽ ꓟ ꓠꓬ ꓫꓵꓻ ꓖꓴ ꓫꓵꓽ꓿ 40 ꓘꓳꓼ ꓠꓯꓸꓼ ꓗꓪ ꓫꓵꓻ ꓖꓴ ꓡꓰꓳ꓿ ꓖꓳ ꓡꓱ ꓠꓬ ꓗꓸ ꓠꓯꓸ ꓢꓲ ꓪꓴꓽ ꓡ ꓕꓲ ꓡꓶꓸ ꓟ ꓟꓽ ꓢꓷꓸ꓿ ꓖꓳ ꓡꓱ ꓠꓬꓲ ꓓꓲ-ꓔꓳ-ꓣ-ꓠ-ꓟꓲ ꓐꓯˍ ꓟ ꓠꓬ ꓗꓸ ꓠꓯꓸ ꓟ ꓜꓶ꓾ ꓗꓸ ꓠꓯꓸ ꓢꓲ ꓪꓴꓽ ꓡ ꓟ ꓖꓳ ꓕꓲ ꓜꓶ ꓢꓴ ꓔꓯ ꓒꓶꓻ ꓟꓸ ꓖꓶˍ ꓟ ꓥ ꓫꓵꓽ꓿ ꓟꓳ-ꓫꓲ ꓡꓰ ꓒꓶꓻ ꓟꓸ ꓖꓶ ꓔꓲꓸˍ ꓫꓵꓽ꓿ ꓬꓲ ꓟꓽ ꓫꓵ ꓧꓶꓸ ꓕꓯ ꓗꓪ ꓥ꓿ ꓮ ꓕꓯ ꓙꓵꓽ ꓗ ꓕꓱ ꓟ ꓠꓯꓸꓼ ꓗꓪ ꓪꓴ-ꓢ ꓡꓰ ꓖꓶˍ ꓟ ꓙꓵꓽ ꓗ ꓕꓱ ꓟ ꓠꓯꓸꓼ ꓗꓪ ꓠꓬ ꓮ ꓟꓬ ꓘꓶꓽ ꓙꓳˍ꓿ 10 ꓘꓶꓽ꓿ ꓙꓵꓽ ꓗ 10 ꓙꓰ ꓐꓯˍ ꓟ ꓥ꓿ 10 ꓘꓶꓽ꓾ 10 ꓘꓶꓽ ꓕꓱ ꓟ ꓔꓯ ꓠꓬ ꓦꓲ-ꓐꓬꓱ ꓥꓪꓽ ꓗꓪ ꓠꓬ ꓕꓳ-ꓣ ꓕꓱ ꓟ ꓠꓬ 10 ꓘꓶꓽ ꓐꓯˍ ꓕꓯ ꓟꓸ ꓘꓶꓽ 10 ꓘꓶꓽ ꓕꓱ ꓡꓱ ꓐꓯˍ ꓫꓵꓽ꓿ ꓟꓸ ꓘꓶꓽ 10 ꓘꓶꓽ ꓟꓸ ꓗꓷ ꓔ ꓫꓵꓽ꓿ ꓮ ꓒꓬꓸ ꓠꓬ ꓒꓬꓸ ꓙꓳˍ꓿ ꓠꓬꓲꓽ ꓒꓳꓹ ꓡꓱꓸꓼ ꓐꓳ ꓔ ꓙꓳ꓿ ꓟꓸ ꓟꓲ ꓗꓪ ꓡꓳꓸ ꓠꓬꓲ ꓥ꓾ ꓠꓬꓲꓽ ꓒꓳꓹ ꓡꓱꓸꓼ ꓐꓳ ꓔ꓿ ꓕꓲ ꓒꓳꓹ ꓐꓳ ꓔ ꓫꓵꓽ ꓟ ꓥ꓾ ꓠꓬꓲꓽ ꓒꓳꓹ ꓡꓱꓸꓼ ꓐꓳ ꓔ꓾ ꓠꓬꓲꓽ ꓒꓬꓸ ꓕꓲ ꓡꓰ ꓔꓯ ꓐꓳ ꓔ꓿ ꓖꓳ ꓡꓱ ꓠꓬ ꓕꓲ ꓒꓬꓸ ꓗꓪ ꓠꓬ ꓮ ꓠꓬ ꓘꓶꓽ ꓐꓳ ꓔ꓿ ꓮꓽ ꓙꓵ ꓡꓱꓸꓼ ꓐꓳ ꓔ ꓥꓳ꓿ ꓕꓲ ꓕꓲ ꓒꓳꓹ ꓗꓪ ꓥꓪꓽ ꓘꓶꓽ꓾ ꓖꓳ ꓕꓲ ꓒꓳꓹ ꓗꓪ ꓥꓪꓽ ꓘꓶꓽ꓾ ꓕꓲ ꓕꓲ ꓒꓳꓹ ꓗꓪ ꓥꓪꓽ ꓘꓶꓽ꓾ ꓖꓳ ꓕꓲ ꓒꓳꓹ ꓗꓪ ꓥꓪꓽ ꓘꓶꓽ꓿ ꓕꓲ ꓒꓬꓸ ꓡꓰ ꓕꓲ ꓒꓬꓸ ꓗꓪ 10 ꓘꓶꓽ 10 ꓘꓶꓽ꓾ ꓕꓲ ꓛꓱꓽ ꓗꓪ ꓥꓪꓽ ꓘꓶꓽ꓾ ꓗꓳꓸ ꓕꓲ ꓛꓱꓽ ꓗꓪ ꓥꓪꓽ ꓘꓶꓽ꓿ ꓕꓱ ꓡꓱ ꓐꓳ ꓔ ꓥ꓿ ꓮꓸ ꓫꓵ ꓑꓶꓸ ꓓꓴ ꓠꓬꓲꓽ ꓒꓬꓸ ꓣꓱꓽ ꓬꓰ꓿ ꓮ-ꓖꓣꓲ-ꓟꓯꓼ ꓧꓳꓹ ꓡꓰ ꓪꓽ ꓡꓰ ꓟ ꓑꓶꓸ ꓓꓴ ꓖꓶ ꓢꓴˍ ꓟꓲ ꓘꓳ ꓣꓴ ꓢꓴˍ ꓟꓲ ꓙꓳ ꓠ ꓗꓹ ꓫꓵꓽ꓿ ꓖꓶ ꓢꓴ ꓠꓬ ꓪꓴ-ꓢ꓾ ꓪꓴ-ꓢ ꓐꓱ ꓶ ꓢꓷꓸ ꓙ ꓟ ꓙ ꓓꓴ ꓕꓲ ꓒꓬꓸ꓾ ꓕꓲ ꓒꓬꓸ ꓡ ꓞꓳ ꓐꓱ ꓶ ꓥꓪ ꓠꓴꓽ ꓶꓻ ꓛꓳ ꓬꓰˍ ꓥꓳ ꓐꓯˍ ꓟ ꓢꓷꓸ ꓙ ꓟ ꓙ ꓓꓴ ꓐꓱ ꓶ ꓕꓲ ꓒꓬꓸ꓿ ꓖꓳ ꓡꓱ ꓠꓬꓲ ꓮ ꓒꓬꓸ ꓠꓬꓲꓽ ꓒꓬꓸ ꓙꓳˍ ꓫꓵꓽ ꓥ ꓥ꓿ ꓕꓲ ꓒꓬꓸ ꓡꓰ ꓕꓲ ꓒꓬꓸ ꓗꓪ ꓞꓲ ꓘꓶꓽ꓾ ꓕꓲ ꓛꓱꓽ ꓗꓪ ꓥꓪꓽ ꓘꓶꓽ꓾ ꓗꓴꓸ ꓕꓲ ꓛꓱꓽ ꓗꓪ ꓥꓪꓽ ꓘꓶꓽ꓾ ꓕꓲ ꓛꓬ ꓕꓲ ꓮ ꓒꓬꓸ ꓕꓲ ꓛꓬ ꓟ ꓠꓬ ꓪꓴ-ꓢ ꓐꓱ ꓶ꓾ ꓝꓮꓲ ꓕꓲ ꓛꓬ ꓟ ꓠꓬ ꓡ ꓞꓳ ꓐꓱ ꓶ꓾ ꓞꓲ ꓘꓶꓽ ꓞꓲ ꓘꓶꓽ꓿ ꓖꓳ ꓡꓱ ꓠꓬ ꓞꓲ ꓘꓶꓽ ꓖꓳ ꓟ ꓔꓯ ꓠ ꓡꓳꓹ ꓒꓵꓽ ꓛꓳ ꓐꓷˍ ꓠꓬ ꓪꓴ-ꓢ ꓑ ꓫꓬꓼ ꓥꓳ꓿ ꓕꓱ ꓡꓱ ꓐꓯˍ ꓫꓵꓽ ꓒꓳꓹ ꓐꓷˍ ꓠꓬ ꓡꓰ ꓗꓷ ꓡꓰ ꓮ ꓕꓽ ꓧꓶꓸ ꓡ ꓥ ꓥ꓿ ꓒꓳꓹ ꓐꓷˍ ꓠꓬ ꓮ ꓕꓽ ꓧꓶꓸ ꓡ ꓥ꓿ ꓙꓵꓽ ꓗ ꓛꓳ ꓕꓱ ꓠꓬꓲꓽ ꓝꓲꓸ ꓗꓪ ꓵ ꓡ ꓥ꓿ ꓠꓴ ꓪꓽ ꓐꓰ ꓠꓴ ꓪꓽ ꓞꓲꓼ ꓤ ꓡꓯꓹ ꓤ ꓐꓴ ꓠꓬ ꓪꓴ-ꓢ ꓔꓯ ꓙꓳ ꓒꓵꓽ ꓢꓲ ꓜꓶꓻ ꓙꓳ ꓟꓬ ꓙꓳ ꓢꓲ ꓠꓬꓲ ꓟꓬꓱꓽ ꓗꓪ ꓟ ꓗꓪ ꓟꓶ ꓤ ꓢꓯꓸ ꓔꓬ ꓪ ꓠꓹ ꓟ ꓪꓴ-ꓢ ꓬꓲ ꓕꓳ ꓪꓽ ꓐꓰ ꓬꓲ ꓙꓵꓽ ꓚꓱꓹ ꓐꓰ ꓬꓲ ꓙꓵꓽ ꓗ ꓕꓱ ꓟꓬ ꓟ ꓔꓯ ꓕꓲ ꓜꓶꓻ ꓡꓰ ꓕꓲ ꓜꓶꓻ ꓬꓲ ꓜꓶꓻ ꓛꓳ ꓠ ꓗꓹ ꓡꓳ꓿ ꓖꓳ ꓡꓱ ꓠꓬ ꓙꓵꓽ ꓚꓱꓹ ꓔꓯ ꓟ ꓪꓴ-ꓢ ꓙꓵꓽ ꓗ ꓔꓯ ꓟ ꓪꓴ-ꓢ ꓕꓵꓼ ꓪ ꓔꓯ ꓟ ꓔꓯ ꓒꓵꓽ ꓛꓳ ꓠ ꓗꓹ ꓟ ꓠꓬ ꓮꓸ ꓫꓵ ꓑꓶꓸ ꓓꓴ ꓥ꓿ ꓒꓵꓽ ꓛꓳ ꓠ ꓗꓹ ꓟ ꓬꓲ ꓑꓳꓸ ꓠꓬ ꓕꓲ ꓠꓬ ꓮ ꓡꓲ ꓐꓯˍ ꓜꓶꓻ ꓙꓳ ꓟꓬ ꓙꓳ ꓠꓹ ꓟ ꓝꓮꓲ ꓡꓰ ꓮ ꓡꓲ ꓐꓯˍ ꓟꓵꓽ ꓐꓯ ꓕꓯ ꓮꓸ ꓫꓵ ꓟꓵꓽ ꓥ꓿ ꓪꓴ-ꓢ ꓡꓰ ꓖꓶ ꓙ ꓟ ꓟꓵꓽ ꓥ꓿ ꓟꓶ ꓜꓽ ꓔꓬ ꓥ ꓐꓯ ꓕꓯ ꓢꓯꓸ ꓔꓬ ꓟꓽ ꓢꓯꓸ ꓔꓬ꓾ ꓢꓯꓸ ꓔꓬ ꓟꓶ ꓠꓹ ꓟ꓿ ꓪꓴ-ꓢ ꓡꓰ ꓖꓶˍ ꓟ ꓟꓵꓽ ꓗꓪ ꓢꓯꓸ ꓔꓬ ꓟꓶ ꓠꓹ ꓟ꓾ ꓜꓶꓻ ꓙꓳ ꓟꓬ ꓙꓳ ꓠꓹ ꓟ꓿ ꓮꓸ ꓫꓵ ꓛꓳ ꓠ ꓗꓹ꓾ ꓪꓴ-ꓢ ꓕꓵꓼ ꓪ꓾ ꓪꓴ-ꓢ ꓙꓵꓽ ꓚꓱꓹ꓾ ꓪꓴ-ꓢ ꓟꓸ ꓘꓶꓽ ꓔꓯ ꓟ ꓔꓯ ꓒꓵꓽ ꓛꓳ ꓣꓳ꓿ ꓬꓲ-ꓢꓷ-ꓡꓰ ꓐꓴ ꓘꓷ-ꓠ ꓟꓵꓽ ꓗꓪ ꓔꓬ ꓟꓶˍ ꓟ ꓠꓬ ꓪꓴ-ꓢ ꓐꓯ ꓘꓶꓽ ꓔꓯ ꓒꓵꓽ ꓛꓳ ꓕꓯ ꓢꓲ ꓥ ꓫꓵꓽ꓿ ꓟꓽ ꓒꓵꓽ ꓛꓳ ꓐꓷˍ ꓠꓬ ꓐꓯ ꓟꓴ ꓗꓪ ꓓꓵꓽ ꓡꓰꓳ꓾ ꓮꓸ ꓕꓽ ꓧꓶꓸ ꓡꓳ꓿ ꓐ-ꓐꓲ-ꓡꓶ ꓟꓵꓽ ꓙꓰ ꓟꓽ ꓙꓰ꓾ ꓙꓰ ꓗꓷꓳ꓿ ꓐ-ꓐꓲ-ꓡꓶ ꓟꓵꓽ ꓗꓪ ꓙꓰ ꓗꓷꓳ꓿ ꓬꓹ-ꓫꓵ ꓟꓵꓽ ꓗꓪ ꓙꓰ ꓗꓷꓳ꓿ ꓟꓽ ꓦ ꓡꓱ ꓢꓴ ꓔꓯ ꓙꓰ ꓝꓲ ꓫꓵꓽ ꓥ꓿ ꓟꓽ ꓒꓵꓽ ꓛꓳ ꓢꓴ ꓔꓯ ꓙꓰ ꓝꓲ ꓫꓵꓽ꓿ ꓪꓴ-ꓢ ꓐꓯ ꓘꓶꓽ ꓕꓱ ꓟ ꓔꓯ ꓒꓵꓽ ꓛꓳ ꓥꓳ ꓕꓱ ꓡꓱ ꓐꓯ ꓢꓲ ꓠꓬꓲ ꓟꓽ ꓒꓵꓽ ꓛꓳ ꓟ ꓑꓶꓸ ꓓꓴ ꓐꓶꓽ ꓟꓵꓽ ꓗꓪ ꓙꓰ ꓝꓲ ꓥ꓿ ꓖꓳ ꓡꓱ ꓠꓬꓲ ꓪꓴ-ꓢ ꓡꓰ ꓖꓶ ꓔ ꓟ ꓟꓵꓽ ꓗꓪ ꓢꓯꓸ ꓔꓬ ꓢꓲ ꓠꓬꓲ ꓜꓶꓻ ꓙꓳ ꓟꓬ ꓙꓳ ꓠꓹ ꓟ ꓠꓬ ꓛꓳ ꓠ ꓗꓹ ꓫꓵꓽ꓿ ꓟꓽ ꓛꓳ ꓑꓷꓹ ꓠꓬ ꓪꓴ-ꓢ ꓡꓰ ꓖꓶˍ ꓟ ꓟꓵꓽ ꓗꓪ ꓟꓽ ꓪ ꓔꓬ ꓢꓯꓸ ꓔꓬ ꓟꓽ ꓐ ꓡ꓿ ꓠꓱꓸ ꓐꓯꓼ ꓟꓵꓽ ꓗꓪ ꓚꓳ ꓑꓸ ꓟꓵꓽ ꓗꓪ ꓙꓰ ꓠ ꓗꓹ ꓫꓵꓽ꓿ ꓖꓳ ꓟ ꓡꓰ ꓐꓰ ꓥꓪ ꓠꓬꓲꓸ ꓠꓬꓲ ꓣꓳ ꓐꓴ ꓥ ꓟꓲ ꓣꓳ ꓔꓯ ꓟꓬ ꓪꓴ-ꓢ ꓐꓯ ꓘꓶ ꓕꓱ ꓟ ꓖꓶ ꓔ ꓫꓵꓽ꓿ ꓪꓴ-ꓢ ꓐꓯ ꓘꓶ ꓕꓱ ꓟ ꓗꓪ ꓙꓳ ꓟ ꓔꓯ ꓣꓳ ꓒꓵꓽ ꓛꓳ ꓔꓬ ꓐꓷˍ ꓠꓬ ꓪꓴ-ꓢ ꓡꓰ ꓣꓳ ꓔꓯ ꓖꓶ ꓙ ꓟꓳˍ ꓟ ꓟꓵꓽ ꓗꓪ ꓣꓳ ꓢꓯꓸ ꓔꓬ ꓐ ꓡ ꓟꓽ ꓐ ꓡ꓿ ꓐ ꓡ ꓥꓳ꓿ ꓖꓳ ꓕꓲ ꓟꓵꓽ ꓗꓪ ꓢꓯꓸ ꓔꓬ ꓟꓶ ꓠꓽ ꓟ ꓪꓴ-ꓢ ꓕꓵꓼ ꓪ ꓔꓯ ꓒꓵꓽ ꓛꓳ ꓠ ꓗꓹ ꓫꓵꓽ꓿ ꓖꓳ ꓗꓪ ꓟꓶ ꓙ ꓔꓬ ꓪ ꓠꓽ ꓟ ꓕꓲ ꓞꓲꓼ ꓕꓲ ꓑ ꓔꓬ ꓪ ꓠꓽ ꓟ ꓟꓲ ꓠꓬꓲꓸ ꓠꓬꓲ ꓐꓯ ꓘꓶ ꓕꓲ ꓟ ꓣꓳ ꓒꓵꓽ ꓛꓳ ꓠ ꓗꓹ ꓫꓵꓽ꓿ ꓟꓽ ꓒꓵꓽ ꓛꓳ ꓐꓷˍ ꓠꓬ ꓐꓳ ꓔ ꓟ ꓣꓳ ꓢꓷꓸ ꓵ ꓟꓲ ꓵ ꓟꓶ ꓡꓰꓳ꓿ ꓖꓳ ꓡꓱ ꓟꓲ ꓣꓳ ꓟꓽ ꓛꓳ ꓔꓬ ꓐꓷˍ ꓠꓬ ꓜꓲ ꓙꓳ ꓟꓬ ꓙꓳˍ ꓥ꓿ ꓟꓽ ꓙꓳ꓿ ꓪꓴ-ꓢ ꓡꓰ ꓖꓳ ꓕꓲ ꓟꓵꓽ ꓗꓪ ꓙ ꓟꓳ ꓔ ꓟ ꓟꓵꓽ ꓗꓪ ꓣꓳ ꓔꓯ ꓜꓲ ꓙꓳ ꓟꓬ ꓙꓳ ꓠꓬꓲ ꓟꓽ ꓢꓯꓸ ꓔꓬ ꓝꓲ ꓥ꓿ ꓖꓳ ꓕꓯ ꓮ-ꓐ-ꓡ-ꓦ ꓦꓬꓼ ꓠꓬꓲ ꓗꓪ ꓠꓬ ꓟꓲ-ꓢꓳ-ꓑꓳ-ꓔ-ꓟꓲ-ꓬ ꓐꓯˍ ꓥ꓿ ꓟꓲ-ꓢꓳ-ꓑꓳ-ꓔ-ꓟꓲ ꓕꓱ ꓟ ꓠꓬ ꓮ-ꓐ-ꓡ-ꓦ ꓦꓬꓼ ꓠꓬꓲ ꓗꓪ ꓗꓸ ꓠꓯ ꓠꓯ-ꓐꓳ-ꓘꓹ-ꓠꓱ-ꓤ ꓦꓬꓼ ꓠꓬꓲ ꓗꓪ ꓠꓬ ꓐ-ꓐꓲ-ꓡꓷ꓿ ꓠꓬꓲꓸ ꓠꓬꓲ ꓟ ꓦꓬꓼ ꓠꓬꓲ ꓗꓪ ꓠꓬ ꓲ-ꓣꓺ ꓕꓱ ꓡꓱ ꓢꓲ ꓐꓯˍ ꓥ꓿ ꓲ-ꓣꓺ꓿ ꓟꓲ-ꓓꓲ-ꓒ-ꓫꓬ ꓟ ꓠꓬꓲꓸ ꓠꓬꓲ ꓠꓬ ꓲ-ꓣꓽ꓿ ꓟꓲ-ꓓꓲ ꓟꓵꓽ ꓥ꓿ ꓟꓲ-ꓓꓲ-ꓒ-ꓫꓬ ꓐꓯˍ ꓟ ꓟꓶ ꓠꓬ ꓲ-ꓣꓽ꓿ ꓲ-ꓣꓽ ꓟꓵꓽ ꓠꓬ ꓟꓲ-ꓓꓲ-ꓒ-ꓫꓬ꓿ ꓢꓴ-ꓢ ꓖꓶ ꓕꓲ ꓗꓪ ꓥꓳ꓿ ꓒ-ꓫꓬ ꓪ ꓔꓲ ꓣꓱꓽ ꓖꓴ ꓶ ꓲ-ꓣꓽ ꓗꓪ ꓥꓳ꓿ ꓮ ꓡꓲ ꓟꓲ ꓲ-ꓣꓺ ꓕꓱ ꓟ ꓠꓬ ꓮ-ꓐ-ꓡ-ꓦ ꓓꓳ ꓡ ꓖꓴ ꓕꓲ ꓟꓲ-ꓢꓳ-ꓑꓳ-ꓔ-ꓟꓲ ꓪꓴꓽ ꓣ ꓟꓵꓽ ꓐꓯˍ ꓟ ꓕꓲ ꓔꓴ ꓗꓪ ꓓꓻ꓿ ꓗꓸ ꓠꓯ ꓠꓬ ꓐ-ꓐꓲ-ꓡꓶ ꓟꓵꓽ꓾ ꓠꓬꓲꓸ ꓠꓬꓲ ꓠꓬ ꓲ-ꓣꓺ ꓟꓵꓽ꓿ ꓬꓲ ꓓꓲꓽ ꓐꓱ ꓗꓪ ꓚꓬꓴ ꓡ ꓟ ꓠꓯ ꓬꓲ ꓠꓬꓲꓽ ꓓꓴꓽˍ ꓟꓲ ꓕꓲ ꓗꓪ ꓙꓳˍ ꓥ ꓥ꓿ ꓕ-ꓖꓶ-ꓢꓲ ꓐꓰ ꓬꓴ-ꓩ-ꓔꓲ-ꓢꓲ ꓠꓯ ꓬꓲ ꓲ-ꓣꓺ ꓟꓵꓽ ꓗꓪ ꓙꓳˍ ꓥ ꓥ꓿ ꓟꓵꓽ ꓔꓳꓹ ꓜꓲ ꓫꓬꓼ ꓟ ꓶ ꓕꓲ ꓟ ꓥꓳ꓿ ꓐ-ꓐꓯꓳ ꓐꓯˍ ꓟ ꓶ ꓕꓲ ꓟ ꓥꓳ꓿ ꓬꓲ ꓚꓰ ꓪꓴꓸ ꓕꓯ ꓡꓰ ꓐ-ꓐꓯꓳ ꓐꓯ ꓔꓯ ꓥꓳ ꓡꓯ ꓕꓲ ꓟ ꓔꓯ꓿ ꓮ ꓟꓶ ꓶ ꓐ-ꓐꓯꓳ ꓟ ꓟꓶ ꓶ ꓙꓳˍ ꓥ ꓥ꓿ ꓖꓳ ꓡꓱ ꓟꓲ ꓲ-ꓣꓺ ꓟꓵꓽ ꓗꓷ ꓡꓰ ꓫꓵꓽ꓿ ꓮ ꓠꓱ ꓕꓯ ꓟꓵꓽ ꓔꓳꓹ ꓜꓲ ꓫꓬꓼ ꓔꓶꓸ ꓟ ꓮ ꓟꓶˍ ꓟꓲ ꓕꓲ ꓗꓪ ꓙꓳˍ ꓫꓵꓽ꓿ ꓬꓲ ꓠꓽ ꓓꓴ ꓟ ꓮ ꓕꓯ ꓪꓴ-ꓢ ꓡꓰ ꓑꓲꓹ ꓡꓶꓽ ꓩꓴ ꓟ ꓟꓵꓽ ꓟ ꓬꓲ ꓕꓲ ꓕꓲ ꓟꓵꓽ ꓓꓽ ꓟ ꓒꓵꓽ ꓓꓳꓽˍ ꓢꓲꓽ ꓥ ꓥ꓿ ꓮ ꓟꓶ ꓟꓶ ꓠꓬ ꓟꓴ ꓗꓴꓸ ꓗꓪ ꓛꓲ ꓫꓬꓹ ꓛꓲ ꓟ ꓑꓶꓸ ꓓꓴ ꓪꓴ-ꓢ ꓟꓽ ꓠꓲꓹ ꓒꓴ ꓢꓲ ꓪꓴ-ꓢ ꓡꓰ ꓑꓲꓹ ꓡꓶꓽ ꓩꓴ ꓗꓷ ꓕꓯ ꓕꓲ ꓟꓵꓽ ꓓꓽ ꓟ ꓪꓽ ꓚꓬ ꓡꓰ ꓔꓲ ꓒꓵꓽ ꓓꓽ ꓟ ꓟꓶˍ ꓟꓲ ꓙꓳˍ ꓫꓵꓽ꓿ ꓔꓯ ꓪ ꓲ-ꓣ ꓟꓵꓽ ꓗꓪ ꓙꓳˍ ꓫꓵꓽ꓿ ꓶꓼ ꓙꓳ ꓫꓱꓹ ꓙꓳ ꓢꓲ ꓬꓳꓽ ꓖꓪ ꓛꓲ ꓠꓬꓲ ꓐꓯ ꓠꓬ ꓮ ꓔꓲꓸ ꓓꓯ ꓠꓬꓲ ꓠ ꓔꓳꓸ ꓫꓵꓽ ꓥꓳ ꓖꓳ ꓘꓴ ꓗꓪ꓿ ꓬꓲ ꓜꓴꓻ ꓬꓲ ꓜꓴꓻ ꓧꓳꓽ ꓡꓯꓽ ꓘꓳ ꓢꓲ ꓓꓯ ꓠꓬꓲ ꓠ ꓗꓹ ꓫꓵꓽ ꓥꓳ꓿ ꓣꓳ-ꓟ 10 ꓕꓱ 5 ꓝꓲ ꓠꓬꓲ ꓮ ꓡꓲ ꓐꓯ꓿ ꓮ ꓡꓲꓳ ꓐꓯ ꓠꓬ ꓟꓳ-ꓫꓲ ꓡꓰ ꓙꓵꓽ ꓗ ꓗꓪ ꓟ ꓞꓳ ꓪꓽ ꓮꓽ ꓙꓵ ꓒꓵꓽ ꓕꓴ ꓢꓴ ꓠꓬ ꓙꓵꓻ ꓫꓬꓻ ꓟ ꓟꓶ ꓢꓲ ꓢꓯꓸ ꓔꓬ ꓟꓶˍ ꓥꓳ ꓐꓰ ꓐꓳ ꓔ ꓡꓳ꓿ ꓪꓴꓸ ꓡꓰ ꓠꓬ ꓙꓵꓽ ꓗ ꓗꓪ ꓟ ꓮꓽ ꓙꓵ ꓕꓵꓼ ꓪ ꓮꓽ ꓙꓵ ꓒꓵꓽ ꓛꓳ ꓐꓯˍ ꓥ꓿ ꓒꓵꓽ ꓛꓳ ꓢꓴ ꓠꓬ ꓮ ꓡꓲ ꓥꓳ ꓐꓯˍ꓿ ꓢꓯꓸ ꓔꓬ ꓟꓶˍ꓿ ꓙꓵꓻ ꓫꓬꓻ ꓟ ꓟꓶ ꓢꓲ ꓢꓯꓸ ꓔꓬ ꓟꓶˍ ꓥꓳ꓿ ꓪꓴꓸ ꓡꓰ ꓠꓬ ꓪꓴ-ꓢ ꓡꓰ ꓖꓶ ꓔ ꓟ ꓙꓵꓽ ꓗ ꓖꓶ ꓔ ꓟ ꓪꓴ-ꓢ ꓐꓯ ꓘꓶ ꓖꓶ ꓔ ꓟ ꓠꓬ ꓛꓳ ꓠꓹ ꓟ ꓖꓶ ꓔ꓿ ꓛꓳ ꓢꓴ ꓐꓴ ꓠꓬ ꓮꓽ ꓙꓵ ꓐꓱ ꓫꓵꓽ ꓥ꓿ ꓮꓽ ꓙꓵ ꓮꓽ ꓙꓵ ꓪ ꓡꓰ ꓐꓯ ꓔ ꓠꓬ ꓡꓰ ꓛꓳ ꓢꓴ ꓐꓴ ꓠꓬ ꓙꓵꓻ ꓫꓬꓻ ꓟ ꓟꓲ ꓚꓬꓹ ꓟꓶ ꓛꓳ ꓐꓲ ꓡꓰ ꓕꓯ ꓠꓬ ꓥ꓿ ꓙꓵꓻ ꓫꓬꓻ ꓟ ꓟꓲ ꓚꓬꓹ ꓟꓶ ꓚꓬꓹ ꓟꓶ ꓡꓰ ꓟ ꓡꓰ ꓟꓽ ꓞꓲ ꓢꓯꓸ ꓟꓲ ꓢꓯꓸ ꓔꓬ ꓟꓶ꓿ ꓪꓴ-ꓢ ꓡꓰ ꓖꓶ ꓔ ꓟ ꓟꓵꓽ ꓗꓪ ꓢꓯꓸ ꓔꓬ ꓟꓶ ꓫꓵꓽ꓿ ꓖꓳ ꓡꓱ ꓠꓬ ꓜꓶꓻ ꓫꓵꓻ ꓟꓬ ꓫꓵˍ ꓟ ꓠꓬ ꓶꓼ ꓤ ꓫꓱꓹ ꓤ ꓥ ꓟꓽ ꓥ꓿ ꓶꓼ ꓤ ꓫꓱꓹ ꓤ ꓥ ꓣꓳ ꓞꓳ ꓒꓴ ꓡꓰ ꓟ ꓖꓶ ꓟꓲ ꓓꓳꓽ ꓥ ꓣꓳ ꓟꓶ ꓜ ꓢꓯꓸ ꓔꓬ ꓟ ꓠꓬ ꓪꓴ-ꓢ ꓗꓪ ꓐꓰ ꓡꓻ ꓟ ꓥꓳ꓿ ꓙꓵꓽ ꓗ 6 ꓕꓱ 3 ꓝꓲꓸ ꓢꓲ ꓥ ꓟꓽ ꓢꓷꓸ ꓖꓳ ꓟ ꓵ ꓠꓬꓲ ꓡ ꓥ꓿ ꓮ ꓡꓲ ꓐꓯ ꓔ ꓙꓵꓽ ꓗ ꓕꓳ ꓶ ꓗꓪ ꓠꓬ ꓬꓲ-ꓢꓷ-ꓡꓰ ꓠ ꓠꓹ ꓠꓴ ꓪꓽ ꓠꓬ ꓙꓵꓽ ꓗ ꓐꓰ ꓕꓵꓼ ꓘꓶꓽ ꓫꓵꓻ ꓟꓬ ꓟ ꓔꓯ ꓠ ꓠꓹ ꓢꓲ ꓬꓲ ꓜꓶ ꓕꓵꓼ ꓛꓳˍ ꓠꓬ ꓠꓴ ꓪꓽ ꓒꓵꓽ ꓒ ꓐꓴ ꓬꓲ ꓪꓴꓽ ꓗꓪ ꓪꓴ-ꓢ ꓡꓰ ꓠꓴ ꓪꓽ ꓔꓯ ꓬꓰ ꓟꓳ ꓔ ꓟ ꓡꓰ ꓐꓰ ꓠꓴ ꓪꓽ ꓠꓬ ꓮꓽ ꓙꓵ ꓐꓰ ꓓꓬ ꓬꓰˍ ꓟ ꓟꓴꓽ ꓖꓳ ꓟ ꓗꓪ ꓶꓼ ꓙꓳ ꓫꓱꓹ ꓙꓳ ꓢꓲ ꓞꓳ ꓟꓬ ꓪꓽ ꓟꓬ ꓡ ꓥꓳ꓿ ꓖꓳ ꓡꓱ ꓠꓬ 6 ꓕꓱ ꓥ ꓙꓵꓽ ꓗ 6 ꓕꓱ 3 ꓝꓲꓸ ꓗꓪ ꓠꓬ ꓒꓵꓽ ꓛꓳ ꓐꓷˍ ꓠꓬ ꓥ꓿ ꓒꓵꓽ ꓛꓳ ꓠꓬ ꓮꓽ ꓚꓵꓹ ꓐꓰ ꓐꓬꓽ ꓬꓰˍ ꓟ ꓟꓵꓽ ꓗꓪ ꓮ ꓡꓲ ꓥ ꓐꓯˍ꓿ ꓶꓼ ꓙꓳˍ ꓥꓳ ꓙꓳ ꓥ꓿ ꓶꓼ ꓙꓳ ꓫꓱꓹ ꓙꓳˍ ꓥꓳ꓿ ꓶꓼ ꓛꓳ ꓫꓱꓹ ꓛꓳˍ ꓥꓳ ꓐꓯˍ ꓖꓶ ꓶꓼ ꓙꓳ ꓫꓱꓹ ꓙꓳˍ ꓟ ꓥꓳ꓿ ꓞꓳ ꓟꓬ ꓪꓽ ꓟꓬ ꓡ ꓥꓳ꓿ ꓖꓳ ꓡꓱ ꓠꓬꓲ ꓪꓴ-ꓢ ꓡꓰ ꓣꓳ ꓔꓯ ꓖꓶ ꓔ ꓟ ꓟꓵꓽ ꓗꓪ ꓔꓬ ꓢꓲ ꓠꓬꓲ ꓪꓴ-ꓢ ꓕꓵꓼ ꓪ ꓔꓯ ꓒꓵꓽ ꓛꓳ ꓐꓷˍ ꓠꓬ ꓶꓼ ꓙꓳ ꓫꓱꓹ ꓙꓳˍ ꓥꓳ꓿ ꓥ ꓠꓬ ꓶꓼ ꓛꓳ ꓫꓱꓹ ꓛꓳˍ ꓥꓳ꓿ ꓶꓼ ꓤ ꓫꓱꓹ ꓤ ꓟꓶˍ ꓥꓳ ꓐꓯ ꓕꓲ ꓘꓶꓽ ꓟ ꓥꓳ ꓥ꓿ ꓮꓸ ꓫꓵ ꓬꓰˍ ꓟꓲ ꓶꓼ ꓤ ꓫꓱꓹ ꓤ ꓟꓶˍ ꓥꓳ꓿ ꓝꓮꓲ ꓠꓬ ꓤ ꓟꓬꓽ ꓠꓱ ꓟꓬꓽ ꓡ ꓥꓳ꓿ ꓚꓵ ꓚꓵ ꓐꓯ ꓕꓯ ꓙꓵꓽ ꓗ ꓙꓵꓽ ꓗ ꓥ꓾ 28 ꓕꓱ 1 ꓝꓲꓸ ꓗꓪ ꓐꓰ 14 ꓝꓲꓸ꓿ ꓕꓱ ꓟ ꓔꓯ ꓫꓬꓽ ꓟ ꓕꓱ ꓡꓱ ꓐꓯ ꓫꓵꓽ ꓥ ꓥ꓿ ꓫꓬꓽ ꓟ꓾ ꓦꓲ-ꓐꓬꓱ ꓥꓳꓽ ꓗꓪ ꓫꓬꓽ ꓟ꓿ ꓫꓬꓽ ꓟ ꓐꓯ ꓕꓯ ꓠ ꓡꓳꓸ ꓒꓵꓽ ꓛꓳ ꓐꓯ ꓫꓵꓽ꓿ ꓮꓸ ꓫꓵ ꓬꓰ ꓠꓹ ꓟ ꓠ ꓡꓳꓸ ꓒꓵꓽ ꓛꓳ ꓐꓯ ꓫꓵꓽ ꓥ꓿ ꓶꓼ ꓤ ꓫꓱꓸ ꓤ ꓟꓶ ꓠꓹ ꓟ ꓐꓯ ꓫꓵꓽ꓿ ꓶꓼ ꓤ ꓫꓱꓸ ꓤ ꓟꓶ ꓠꓹ ꓟ ꓪꓴ-ꓢ ꓡꓰ ꓣꓳ ꓔꓯ ꓖꓶ ꓔ ꓟ ꓟꓵꓽ ꓗꓪ ꓶꓼ ꓤ ꓫꓱꓸ ꓤ ꓟꓶ ꓠꓹ ꓟ ꓠ ꓡꓳꓸ ꓒꓵꓽ ꓛꓳ ꓫꓬꓽ ꓟ ꓕꓱ ꓡꓱ ꓬꓰ꓿ ꓠ ꓡꓳꓸ ꓒꓵꓽ ꓛꓳ ꓐꓷˍ ꓠꓬ ꓦꓲ ꓘꓴꓽ ꓗꓪ ꓔꓬ ꓶ ꓶꓼ ꓙꓳˍ ꓥꓳ꓿ ꓠꓴ ꓪꓽ ꓙꓬ ꓙꓳˍ ꓕꓯ ꓵ ꓠꓬꓲ ꓛꓳ ꓥ 1 ꓝꓲꓸ ꓗꓪ ꓐꓰ 14 ꓝꓲꓸ ꓗꓪ ꓤ ꓦꓵ ꓠꓱ ꓦꓵˍ ꓟꓲ ꓟꓬꓽ ꓡ ꓥꓳ꓿ ꓤ ꓠꓱ ꓖꓶ ꓪꓴ-ꓢ ꓠꓲꓹ ꓡꓶꓽ ꓛꓳ ꓗꓴꓸ꓾ ꓪꓴ-ꓢ ꓔꓯ ꓙꓳ ꓒꓵꓽ ꓗꓴꓸ ꓕꓱ ꓡꓱ ꓗꓷ ꓡꓰˍ ꓥꓳ꓿ ꓔꓶ ꓤ ꓔꓶ ꓓꓳˍ ꓟꓲ ꓪ ꓤ ꓪ ꓓꓳˍ ꓥꓳ꓿ ꓟꓽ ꓟꓲ ꓡ ꓕꓯ ꓡꓰ ꓟꓽ ꓞꓲ ꓘꓳ ꓡꓰ꓿ ꓙꓱꓽ ꓦꓵ ꓠꓱ ꓦꓵˍ ꓟꓲ ꓙꓱꓽ ꓤ ꓦꓵˍ ꓟꓲ ꓟꓬꓽ ꓡ ꓑꓶꓽ ꓡ ꓥꓳ꓿ ꓕꓱ ꓡꓱ ꓐꓯ ꓔ ꓫꓬꓼ ꓡꓰ ꓙꓳˍ ꓥ꓿ ꓶꓼ ꓤ ꓫꓱꓹ ꓤ ꓟꓶ ꓚꓱꓹ ꓖꓳ ꓡꓱ ꓠꓬꓲ ꓪꓴ-ꓢ ꓡꓰ ꓣꓳ ꓔꓯ ꓬꓲ ꓙꓵꓽ ꓗ ꓬꓲ ꓕꓵꓼ ꓪꓽ ꓬꓲ ꓐꓯ ꓘꓶꓽ ꓖꓶ ꓔ ꓟ ꓠꓬ ꓠ ꓡꓳꓹ ꓢꓲ ꓒꓵꓽ ꓛꓳ ꓠꓹ ꓟ꓿ ꓖꓳ ꓡꓱ ꓢꓲ ꓠꓬꓲ ꓣꓳ ꓮ ꓡꓲ ꓗꓪ ꓔꓬ ꓥ ꓟꓲ ꓶꓼ ꓤ ꓫꓱꓹ ꓤ ꓟꓶ ꓠꓹ ꓟ ꓫꓬꓽ ꓟ ꓬꓰ ꓢꓴ ꓐꓱ ꓶ꓿ ꓖꓳ ꓡꓱ ꓟꓲ ꓫꓬꓽ ꓟ ꓟꓽ ꓬꓰ ꓐꓷˍ ꓠꓬ ꓮ ꓡꓲ ꓗꓷ ꓡꓰ ꓙꓱꓽ ꓘꓶꓽ ꓟꓶˍ ꓥ ꓥ꓿ ꓠꓻ ꓓꓴ ꓒꓬꓽ ꓓꓴ ꓫꓸ ꓙꓵ ꓟꓶꓽ ꓙꓵ ꓓꓴ ꓘꓶꓻ ꓡꓶꓽ ꓓꓴ ꓬꓲ ꓫꓵꓼ ꓬꓲ ꓙꓰ ꓙꓳˍ ꓥꓳ꓿ ꓫꓬꓽ ꓟ ꓠꓯꓸꓼ ꓗꓪ ꓪꓴꓽ ꓓꓰˍ ꓟ ꓠꓬ ꓪꓴꓽ ꓓꓰˍ ꓟ ꓥ꓾ ꓪꓴꓽ ꓓꓰˍ ꓟ ꓫꓬꓽ ꓟ ꓠꓬ ꓙꓵꓽ ꓗ 6 ꓕꓱ 4 ꓝꓲꓸ ꓕꓱ ꓟ ꓥꓳ ꓥ꓿ ꓪꓴꓽ ꓓꓰˍ ꓟ ꓫꓬꓽ ꓟ꓾ ꓪꓴꓽ ꓓꓰˍ ꓟ ꓠ ꓡꓳꓹ ꓒꓵꓽ ꓛꓳ ꓠ ꓗꓹ ꓟ ꓪꓴꓽ ꓓꓰˍ ꓟ ꓕꓲ ꓟ ꓟ ꓵ ꓠꓬ ꓡꓰ ꓐꓯ 6 ꓕꓱ 4 ꓝꓲꓸ ꓪ꓿ ꓬꓲ-ꓢꓷ-ꓡꓰꓳ꓾ ꓠ ꓠꓹ ꓬꓲ ꓧꓳꓽ ꓧꓪ ꓣꓳ ꓪꓴ-ꓢ ꓠꓬ ꓕꓲ ꓔꓲꓸˍ ꓡꓰ ꓟ ꓪꓴ-ꓢ ꓥ ꓡꓳ꓿ ꓖꓳ ꓡꓯ ꓡꓰ ꓥꓪ ꓖꓳ ꓑꓳꓸ ꓵ ꓚ ꓙꓰ ꓠꓬ ꓡꓰ ꓐꓯ ꓠꓴ ꓪꓽ ꓠꓬ ꓕꓲ ꓠꓲꓹ ꓟ ꓡꓱꓸ꓾ ꓕꓲ ꓦ ꓡꓱꓸ꓾ ꓕꓲ ꓢꓯꓼ ꓡꓱꓸ ꓠꓴ ꓪꓽ ꓬꓲ ꓧꓳꓽ ꓧꓪ ꓪꓴ-ꓢ ꓔꓯ ꓠꓲꓹ ꓠꓵ ꓠ ꓗꓹ ꓡꓳ꓿ 4 ꓝꓲꓸ 5 ꓝꓲꓸ ꓐꓯ ꓡꓯ ꓥ ꓣꓱꓽ ꓡꓲ ꓢꓴ 5 ꓗꓪ 5 ꓝꓲꓸ ꓗꓪ ꓛꓲ ꓓꓵꓽ ꓬꓰ ꓐ꓿ ꓖꓳ ꓡꓱ ꓠꓬ ꓕꓲ ꓠꓲꓹ ꓟ ꓡꓱꓸ ꓐꓯˍ ꓥ꓿ ꓕꓲ ꓠꓲꓹ ꓟ ꓡꓱꓸ ꓔꓯ ꓠꓬ ꓡꓰ ꓐꓯˍ ꓕꓲ ꓶꓻ ꓟꓬ ꓡꓱꓸ꓾ ꓕꓲ ꓢꓯꓼ ꓡꓱꓸ꓿ ꓮ ꓡꓲ ꓬꓰ ꓐꓯˍ꓿ ꓬꓲ ꓧꓳꓽ ꓧꓪꓽ ꓪꓴ-ꓢ ꓔꓯ ꓠꓲꓹ ꓠꓵ꓿ ꓕꓱ ꓟ ꓠꓬ ꓪꓴꓽ ꓓꓰꓺ ꓕꓲ ꓟ ꓟ ꓥ꓿ ꓫꓬꓽ ꓟ ꓗꓪ ꓪꓴꓽ ꓓꓰꓺ ꓕꓲ ꓟ ꓟ ꓠ ꓡꓳꓸ ꓒꓵꓽ ꓛꓳ ꓠꓯꓹ ꓟ ꓠꓯꓸꓼ ꓗꓪ ꓪꓴꓽ ꓓꓰꓺ ꓟ ꓪꓴ-ꓢ ꓤ ꓠꓱ ꓐꓴ ꓐꓱ ꓮ ꓕꓯ ꓕꓱ ꓕꓲ ꓟ ꓗꓪ ꓐꓯˍ ꓟ ꓠꓬ ꓕꓲ ꓠꓲꓹ ꓟ ꓡꓱꓸꓼ ꓕꓲ ꓶꓻ ꓟꓬ ꓡꓱꓸꓼ ꓕꓲ ꓢꓯꓼ ꓡꓱꓸꓼ ꓬꓲ ꓧꓳꓽ ꓧꓪꓽ ꓔꓯ ꓠꓲꓹ ꓠꓵ ꓓꓴ꓿ ꓕꓲ ꓠꓲꓹ ꓟ ꓡꓱꓸꓼ ꓕꓲ ꓶꓻ ꓟꓬ ꓡꓱꓸꓼ ꓐꓯ ꓕꓯ ꓠꓬ ꓦ ꓥ ꓟꓲ ꓗꓳ ꓓꓱꓽ ꓥ ꓟꓲ ꓡ ꓞꓳ ꓕꓲ ꓣꓳ ꓡꓱꓸꓼ ꓔꓯ ꓐꓯ ꓔꓬ ꓥꓳ ꓥ꓿ ꓡꓯ ꓟꓲ ꓕꓲ ꓢꓯꓼ ꓡꓱꓸꓼ ꓐꓯˍ ꓟ ꓮ ꓡꓲ ꓕꓲ ꓘꓶꓽ ꓟ ꓥ꓿ ꓕꓲ ꓢꓯꓼ ꓡꓱꓸꓼ ꓕꓱ ꓟ ꓠꓬ ꓣꓱꓽ ꓙ ꓟ ꓧꓶ ꓕꓱ ꓟ ꓘꓴꓻ ꓓꓵꓽˍ ꓪꓴ-ꓢ ꓔꓯ ꓔꓲ ꓖꓶˍ ꓟ ꓟꓲ ꓕꓱ ꓟ ꓘꓴꓻ ꓓꓵꓽˍ ꓥ ꓥ꓿ ꓮꓸ ꓫꓵ ꓑꓶꓸ ꓓꓴ ꓐꓯ ꓕꓯ ꓔꓯ ꓥꓳꓽ ꓐꓯ ꓕꓯ ꓥ ꓞꓳ ꓘꓹ ꓕꓲ ꓘꓹ ꓗꓪ ꓡ ꓞꓳ ꓕꓲ ꓕꓲ ꓣꓳ ꓠꓬ ꓢꓯꓼ ꓙꓳ ꓒ ꓥ ꓐꓯ ꓕꓯ ꓮꓸ ꓫꓵ ꓮ ꓡꓲ ꓫꓵ ꓔꓯ ꓐꓯ ꓔꓬ ꓒꓴ ꓙꓳ ꓫꓵꓻ ꓙꓳ ꓒ ꓕꓲ ꓟ ꓔꓯ ꓐꓯ ꓔꓬ ꓫꓵ꓿ ꓖꓳ ꓡꓱ ꓠꓬꓲ ꓕꓲ ꓢꓯꓼ ꓡꓱꓸꓼ ꓐꓯ ꓕꓯ ꓣꓳ ꓔꓯ ꓢꓯꓼ ꓪꓽ ꓖꓶ ꓢꓴ ꓪꓴ-ꓢ ꓥ ꓟ ꓑꓶꓸ ꓓꓴ ꓣꓳ ꓢꓯꓼ ꓪꓽ ꓗꓪ ꓐꓰ ꓬꓰ ꓢꓲ ꓠꓬꓲ ꓢꓯꓼ ꓕꓵꓼ ꓢꓲ ꓠꓬꓲ ꓟꓶ ꓡꓰˍ ꓟ ꓶꓼ ꓤ ꓫꓱꓹ ꓤ ꓗꓪ ꓐꓰ ꓪꓴ-ꓢ ꓔꓯ ꓣꓱꓽ ꓙ ꓡꓰ ꓐꓯˍ ꓫꓵ꓿ ꓠꓲꓹ ꓟˍ ꓟꓲ ꓪꓴ-ꓢ ꓔꓯ ꓣꓱꓽ ꓙ꓾ ꓶꓻ ꓟꓬˍ ꓟꓲ ꓪꓴ-ꓢ ꓔꓯ ꓣꓱꓽ ꓙ꓾ ꓢꓯꓼ ꓪꓽ ꓗꓪ ꓐꓰ ꓟꓶˍ ꓟˍ ꓟꓲ ꓪꓴ-ꓢ ꓔꓯ ꓣꓱꓽ ꓙ ꓠꓬ ꓕꓲ ꓗꓳꓸ ꓓꓱꓼ ꓕꓲ ꓠꓲꓹ ꓟ ꓡꓱꓸꓼ ꓕꓲ ꓢꓯꓼ ꓕꓲ ꓦ ꓡꓱꓸꓼ ꓪꓴ-ꓢ ꓔꓯ ꓠꓲꓹ ꓠꓵˍ ꓟ ꓥ ꓐꓯ ꓫꓵ ꓥ꓿ ꓖꓳ ꓡꓱ ꓠꓬ ꓢꓯꓼ ꓪꓽ ꓗꓪ ꓚꓬꓴˍ ꓟꓲ ꓠꓲꓹ ꓠꓵ꓾ ꓶꓻ ꓟꓬ ꓗꓪ ꓚꓬꓴˍ ꓟꓲ ꓠꓲꓹ ꓠꓵ꓾ ꓦ ꓗꓪ ꓚꓬꓴˍ ꓟꓲ ꓪꓴ-ꓢ ꓔꓯ ꓠꓲꓹ ꓠꓵˍ ꓠꓬ ꓪꓴꓽ ꓓꓰˍ ꓟ ꓥꓳ ꓕꓱ ꓡꓱ ꓐꓯ ꓫꓵ ꓥꓳ ꓥ꓿ ꓖꓳ ꓡꓱ ꓠꓬ ꓕꓵꓼ ꓪ ꓕꓱ ꓟ ꓠꓯꓸꓼ ꓗꓪ ꓪꓴꓽ ꓓꓰˍ ꓟ ꓕꓵꓼ ꓪ ꓕꓱ ꓟ ꓠꓯꓸꓼ ꓗꓪ ꓠꓬ ꓮꓸ ꓫꓵ ꓧꓷꓹ ꓞꓹ ꓥ ꓐꓯˍ ꓕꓱ ꓟ ꓠꓯꓸꓼ ꓗꓪ ꓙꓵꓽ ꓗ ꓐꓰ ꓟꓷꓽ ꓠꓷꓹ ꓝꓸ ꓘꓶꓽ ꓮꓽ ꓙꓵ ꓕꓱ ꓟ ꓠꓯꓸꓼ ꓗꓪ ꓕꓱ ꓞꓹ ꓡꓳ ꓕꓱ ꓡꓱ ꓐꓯˍ ꓥ ꓥ꓿ ꓘꓶꓽ ꓫꓵꓽ ꓫꓵꓽ ꓗꓪ ꓣꓳ ꓡꓳꓸ ꓠꓬꓲ ꓕꓯ ꓬꓰ-ꓢꓴ ꓡꓰ ꓕꓲ ꓕꓲ ꓘꓶꓽ ꓟ ꓙꓵꓽ ꓗ ꓟꓸ ꓒ ꓔꓯ ꓐꓯ ꓖꓶˍ ꓟ ꓙꓳˍ ꓥ ꓥ꓿ ꓟ-ꓕꓲ ꓕꓳ ꓶ ꓗꓪ 22 ꓕꓱ 37 ꓝꓲ ꓗꓪ ꓥ꓿ ꓬꓰ-ꓢꓴ ꓡꓰ ꓐꓯ ꓕꓯ ꓕꓲ ꓕꓲ ꓚꓱꓹ ꓟ ꓡꓱ ꓫꓵꓽ ꓥ ꓐꓯˍ ꓪꓴꓽ ꓓꓰˍ ꓕꓲ ꓚꓱꓹ ꓟ ꓥ ꓙꓳ ꓠꓸ ꓐ ꓕꓲ ꓗꓪ ꓪꓴꓽ ꓓꓰˍ ꓟ ꓪꓴꓽ ꓓꓰˍ ꓟ ꓕꓲ ꓚꓱꓹ ꓥ ꓡꓳ꓿ ꓮ ꓕꓯ ꓪꓴꓽ ꓓꓰˍ ꓟ ꓕꓱ ꓕꓲ ꓚꓱꓹ ꓗꓪ ꓬꓰ-ꓢꓴ ꓡꓰ ꓐꓯˍ ꓟ ꓮꓸ ꓫꓵ ꓙꓳˍ꓾ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓠꓴ ꓬꓲ ꓧꓳꓽ ꓧꓪꓽ ꓔꓯ ꓢꓲ ꓒꓽ ꓠꓴ ꓪꓴ-ꓢ ꓔꓯ ꓠꓲꓹ ꓠꓵ ꓣꓳ꓿ ꓬꓰ-ꓢꓴ ꓡꓰ ꓐꓯ ꓓꓽ ꓕꓲ ꓕꓲ ꓚꓱꓹ ꓟ ꓠꓻ ꓐ ꓕꓲ ꓥ ꓐꓯˍ ꓥ꓿ ꓠꓻ ꓐ ꓕꓲ ꓖꓳ ꓡꓱ ꓠꓬ ꓙꓵꓽ ꓗ ꓗꓪ ꓥ꓿ ꓙꓵꓽ ꓗ ꓗꓪ ꓡꓳꓸ ꓠꓬꓲ ꓕꓯ ꓪꓴ-ꓢ ꓡꓰ ꓙꓵꓽ ꓗ ꓖꓶ ꓔ ꓟ 10 ꓚꓴꓽ ꓗꓪ ꓬꓲ ꓪꓴꓸ ꓡꓲ ꓚꓴꓽ ꓟ ꓥ꓿ ꓬꓲ ꓪꓴꓸ ꓡꓲ ꓚꓱꓹ ꓡꓲ ꓘꓶꓽ ꓐꓯ ꓡ ꓥ꓿ ꓬꓲ ꓪꓴꓸ ꓡꓲ ꓘꓶꓽ ꓠꓬ ꓪꓴ-ꓢ ꓔꓯ ꓠꓲꓹ ꓠꓵˍ ꓟ ꓗꓪ ꓐꓲ ꓡꓯꓽ ꓡꓳ ꓥ꓿ ꓖꓳ ꓡꓱ ꓠꓬ ꓬꓲ ꓪꓴꓸ ꓡꓲ ꓚꓱꓹ ꓟ ꓮ ꓡꓲ ꓫꓵꓽ ꓥ꓿ ꓓꓴ ꓙꓰ ꓕꓳ ꓶ 20 ꓕꓱ 3 ꓝꓲꓸ ꓗꓪ ꓐꓰ 11 ꓝꓲꓸ꓾ 20 ꓕꓱ 3 ꓝꓲꓸ ꓗꓪ ꓐꓰ 11 ꓝꓲꓸ ꓕꓱ ꓟ ꓠꓬ ꓕꓱ ꓕꓲ ꓘꓶꓽ ꓗꓪ ꓐꓲ ꓡꓰ ꓐꓯ ꓠꓻ ꓐ ꓕꓲ ꓟ ꓗꓪ ꓪꓴꓽ ꓓꓰˍ ꓟ ꓕꓱ ꓕꓲ ꓟ ꓗꓪ ꓮꓸ ꓫꓵ ꓥ ꓐꓯ ꓕꓯ ꓠꓲꓽ ꓐꓬꓱꓽ ꓢꓲ ꓐꓬꓱꓽ ꓫꓬꓹ ꓟꓽ ꓓ ꓙꓳ꓿ ꓪꓴ-ꓢ ꓟꓽ ꓥ ꓠꓬ ꓠꓱꓸ ꓐꓯꓼ ꓢꓲ ꓔꓯ ꓣꓱꓽ ꓙ ꓟꓽ ꓓ ꓙꓳ꓿ ꓠꓲꓽ ꓐꓬꓱꓽ ꓜꓰ ꓟꓽ ꓓ ꓪꓴ ꓠꓱꓸ ꓐꓯꓼ ꓔꓯ ꓪꓴꓸ ꓓꓵ ꓕꓱ ꓟꓽ ꓓ꓿ ꓪꓴ-ꓢ ꓟꓬꓱ ꓔꓯ ꓮꓽ ꓔꓳ ꓞꓶꓻ ꓟꓽ ꓓ꓿ ꓪꓴ-ꓢ ꓠꓽ ꓠꓬꓲ ꓔꓯ ꓒꓵꓽ ꓕꓱ ꓡꓱ ꓐꓯˍ ꓟ ꓙꓲꓽ ꓟ ꓠꓬ ꓕꓱ ꓟ ꓠꓯꓸꓼ ꓗꓪ ꓐꓲ ꓡꓰ ꓙꓵꓽ ꓗ ꓖꓳ ꓟ ꓙꓲꓽ ꓐꓲ ꓡꓰ ꓮ ꓐꓴ ꓬꓲ ꓙꓲ ꓛꓲ ꓔꓯ ꓠꓽ ꓔ ꓢꓲ ꓡꓯ ꓥ꓿ ꓠꓬꓲꓽ ꓚꓱꓹ ꓕꓲ ꓚꓱꓹ ꓟ ꓑ ꓤ ꓡꓯ ꓥ꓿ ꓠꓸ ꓐ ꓠꓬꓲꓽ ꓗꓪ ꓕꓲ ꓚꓱꓹ ꓟ